ꓟꓬ ꓛꓲ ꓠꓬ ꓔꓳꓹ ꓔ ꓘꓴˍ ꓥ ꓐꓯˍ ꓟ ꓕꓱ ꓟ ꓒꓵꓽ ꓒ ꓙꓵꓻ ꓠꓲꓹ ꓗꓪ ꓐꓯ ꓟꓲ ꓣꓳ ꓔꓯ ꓖꓪ ꓓꓰꓽ ꓒꓳꓹ ꓠꓬꓲ ꓓꓴ ꓙꓳ ꓝꓲˍ ꓡꓳ꓿ ꓤ ꓪ ꓕꓯ ꓬꓰ ꓘꓴˍ ꓥꓪ ꓟꓽ ꓡ ꓟꓽ ꓢ ꓗꓪ ꓡꓯꓸ ꓔꓳꓸ ꓢꓲ ꓖꓶˍ ꓕꓲ ꓟꓽ ꓙꓳˍ ꓙꓳ꓿ ꓕꓲ ꓟꓽ ꓡ ꓢ ꓢ ꓐꓯ ꓬꓳ ꓢꓳ ꓡ ꓗꓪ ꓐꓯ ꓐꓯ ꓓꓳ ꓡ ꓟ ꓐꓯ ꓘꓶ ꓟꓽ ꓡ ꓟꓽ ꓢ ꓗꓪ ꓘꓵꓽ ꓓꓳ ꓔꓯ ꓢꓰ ꓗ ꓫꓵꓸ ꓘꓹ ꓐꓯ ꓢꓲ ꓬꓰ ꓢꓲ ꓬꓰ꓾ ꓘꓵꓽ ꓓꓳ ꓔꓯ ꓢꓰ ꓡꓲ ꓟꓬ ꓐꓯ ꓢꓲ ꓬꓰ ꓢꓲ ꓬꓰ꓾ ꓘꓵꓽ ꓓꓳ ꓔꓯ ꓢꓰ ꓚꓬ ꓑꓳ ꓐꓯ ꓗꓷ ꓬꓰ ꓗꓷ ꓬꓰ꓿ ꓮꓽ ꓙꓵ ꓙꓲˍ ꓟ ꓔꓯ ꓐꓯ ꓔꓯ ꓗꓳ ꓟ ꓠꓬ ꓮ ꓡ ꓘꓵꓽ ꓓꓳ ꓔꓯ ꓡꓰ ꓟꓽ ꓡꓳ ꓪ ꓐꓴ ꓥ ꓗꓳ ꓟ ꓪ ꓥ ꓟꓲ ꓠꓬꓲ ꓠꓬꓲ ꓣꓳ ꓮ ꓠꓲ ꓒꓵꓽ ꓒ ꓬꓲ ꓪꓽ ꓡ ꓗꓹ ꓟ ꓕꓯ ꓟ ꓬꓲ ꓪꓽ ꓟꓲ ꓬꓲ ꓪꓽ ꓡꓳ ꓟ ꓥ ꓬꓲ ꓪꓽ ꓥꓳ ꓟ ꓢꓷ ꓟ ꓕꓱ ꓡꓱ ꓫꓵ ꓬꓲ ꓜꓲ ꓬꓲ ꓑꓰ ꓡꓲ ꓢꓴ ꓐꓯ ꓠꓬ ꓖꓳ ꓕꓯ ꓡꓰ ꓐꓯ ꓕꓱ ꓟ ꓖꓳ ꓓꓱ ꓞꓲ ꓗꓳꓸ ꓫꓵ ꓡꓰ ꓟ ꓥ ꓖꓪ ꓖꓪ ꓗꓳꓸ ꓫꓵ ꓡꓰ ꓟ ꓥ ꓡꓯ ꓟꓸ ꓒ ꓛꓬ ꓡꓳ ꓟꓴ ꓗꓪ ꓕꓲ ꓚꓱꓹ ꓗꓪ 75 ꓘꓳ ꓑꓮꓲ ꓗꓪ ꓖꓳ ꓓꓱ ꓞꓲ ꓟ ꓗꓴꓸ ꓐꓯ ꓟꓴ ꓗꓪ ꓕꓲ ꓚꓱꓹ ꓗꓪ ꓟ ꓥ ꓖꓳ ꓓꓱ ꓞꓲ ꓟ ꓗꓴꓸ ꓕꓱ ꓡꓱ ꓐꓯ ꓪꓴ ꓫꓵ꓿ ꓮ ꓠꓲ ꓕꓯ ꓣꓳ ꓡꓲ ꓢꓴ ꓔꓯ ꓬꓲ ꓪꓴꓸ ꓓꓵ ꓡ ꓕꓯ ꓕꓲ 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 ꓡꓲ ꓢꓴ ꓟ ꓟ ꓥ ꓫꓵ꓿ ꓕꓲ ꓕꓲ ꓡꓲ ꓢꓴ ꓟ ꓟ ꓥ ꓫꓵ꓿ ꓕꓲ ꓗꓪ ꓢ ꓞꓲ ꓟꓶ ꓶ ꓛꓬ ꓡꓯ ꓡꓯ ꓓꓵ ꓟꓲ ꓛꓲ ꓢꓴ ꓘꓴ ꓢꓴ ꓟ ꓘꓴ ꓙꓲ ꓒꓴ ꓜꓽ ꓙꓲ ꓒꓶ ꓓꓳ ꓙꓲ ꓓꓳ ꓙꓲ ꓬꓲ ꓠꓬꓲ ꓧꓪ ꓛꓲ ꓧꓪ ꓟ ꓛꓲ ꓪꓴꓸ ꓔꓲ ꓢ ꓑ ꓔꓬ ꓟ ꓡꓲ ꓢꓴ ꓐꓴ ꓕꓲ ꓘꓶ ꓐꓯ ꓠꓬ ꓞꓲ ꓘꓶ ꓒꓳ ꓡꓳ ꓫꓵ ꓕꓱ ꓡꓱ ꓫꓵ꓿ ꓧꓪ ꓒꓴ ꓫꓵ ꓟꓸ ꓒ ꓡꓲ ꓢꓴ ꓔꓯ ꓛꓲ ꓡ ꓕꓯ ꓠꓬ ꓠꓴ ꓪꓽ ꓡꓲ ꓗꓪ ꓐꓰ ꓡ ꓥ ꓕꓱ ꓡꓱ ꓐꓯ ꓣꓳ꓿ ꓥꓪ ꓠꓴ ꓠꓬ ꓐꓲ ꓦꓲ ꓜꓲꓽ ꓢꓲ ꓡ ꓥꓳ ꓟꓲ ꓪꓴꓽ ꓗꓪ ꓐꓰ ꓪꓴꓽ ꓐꓲ ꓦꓲ ꓜꓲꓽ ꓢꓲ ꓡ ꓥ ꓐꓯ ꓐꓲ ꓦꓲ ꓔꓯ ꓫꓵꓽ ꓡꓰ ꓫꓬꓹ ꓔ ꓥ ꓕꓱ ꓡꓱ ꓠ ꓠꓬ ꓐꓲ ꓦꓲ ꓔꓯ ꓫꓬꓹ ꓔ ꓟ ꓧꓳ ꓡ ꓬꓲ ꓪꓽ ꓠꓬ ꓡ ꓕꓯ ꓦꓲ ꓘꓴꓽ ꓗꓪ ꓟꓽ ꓡꓰ ꓛꓲ ꓬꓰ ꓟꓲ ꓥ ꓝꓲ ꓐꓯ ꓕꓲ ꓙꓪ ꓕꓲ ꓞꓰꓻ ꓔ ꓢꓲ ꓡ ꓢꓴ ꓥ ꓫꓵ꓿ ꓠꓬꓲ ꓠꓬꓲ ꓣꓳ ꓠꓽ ꓶ ꓥꓳ ꓫꓱ ꓥꓳ ꓡꓰ ꓬꓲ ꓗꓷ ꓕꓯ ꓠꓬ ꓦꓲ ꓪꓽ ꓡꓰ ꓙꓰ ꓠꓹ ꓟ ꓔꓯ ꓫꓵꓸ ꓢꓯꓼ ꓬꓰ ꓘꓰ ꓠꓴ ꓓꓵꓽ ꓡ ꓔꓯ ꓦꓲ ꓠꓬꓲ ꓥ ꓐꓯ ꓗꓹ ꓟ ꓠꓬ ꓢꓲ ꓒꓽ ꓐꓰ ꓶ ꓙꓬ ꓥꓳ ꓐꓯ ꓔꓯ ꓥꓪ ꓟꓲ ꓗꓪ ꓤ ꓟꓶ ꓤ ꓠꓲ ꓔꓯ ꓮ ꓕꓯ ꓡꓲ ꓛꓲ ꓠꓹ ꓕꓲ ꓡꓰ ꓓꓵꓽ ꓡ ꓔꓯ ꓧꓶꓸ ꓕꓯ ꓕꓱ ꓡꓱ ꓫꓵꓽ ꓟꓽ ꓙꓳ ꓟ ꓦꓬꓼ ꓠꓬꓲ ꓗꓪ ꓠꓬ ꓮ ꓓꓲ ꓜꓲꓽ ꓓ ꓮ ꓟꓶ ꓟꓸ ꓒ ꓐꓴ ꓦꓲ ꓗꓪ ꓓꓳ ꓡ ꓔꓴ ꓕꓲ ꓟ ꓡꓰ ꓩꓴ ꓔꓯ ꓕꓲ ꓟ ꓡꓰ ꓩꓴ ꓔꓯ ꓮ ꓡꓲ ꓥ ꓧꓪ ꓧꓪ ꓥ ꓡ ꓮ ꓡꓲ ꓥ ꓧꓪ ꓧꓪ ꓥ ꓕꓲ ꓡꓰ ꓕꓲ ꓡꓰ ꓩꓴ ꓔꓯ ꓥ ꓢ ꓠꓬꓲ ꓡꓰ ꓟꓽ ꓓꓳ ꓠꓬꓲ ꓠꓬꓲ ꓡꓰ ꓟꓽ ꓓꓳ ꓕꓲ ꓡꓰ ꓩꓴ ꓔꓯ ꓥ ꓐꓯ ꓟꓽ ꓥ ꓥꓳ ꓥꓪ ꓠꓴ ꓖꓳ ꓡꓱ ꓪꓯꓼ ꓥꓳ ꓥꓪ ꓠꓴ ꓖꓳ ꓡꓱ ꓪꓯꓼ ꓥꓳ ꓥꓪ ꓖꓳ ꓕꓯ ꓟ ꓦꓬꓼ ꓠꓬꓲ ꓗꓪ ꓠꓬ ꓕꓲ ꓙꓪ ꓔꓲ ꓞꓰꓻ ꓔ ꓢꓲ ꓡ ꓪꓳ ꓫꓵꓽ ꓬꓲ ꓪ꓿ ꓕꓲ ꓙꓪ ꓔꓲ ꓞꓰꓻ ꓔ ꓕꓲ ꓡꓰ ꓡ ꓗꓷ ꓕꓯ ꓠꓬ ꓡꓰ ꓗꓷ ꓡꓰ ꓐꓯ ꓠꓬ ꓣꓳ ꓡꓲ ꓢꓴ ꓫꓵꓽ ꓔꓯ ꓠꓬ ꓡ ꓗꓷ ꓟ ꓠꓬꓲꓸ ꓠꓬꓲ ꓣꓳ ꓬꓲ ꓪꓽ ꓙꓵꓻ ꓠꓲꓹ ꓕꓱ ꓟ ꓔꓯ ꓣꓳ ꓔꓬ ꓠꓬꓹ ꓕꓯ ꓠꓬ ꓣꓳ ꓙꓵꓻ ꓠꓲꓹ ꓠꓽ ꓮꓽ ꓟꓬꓹ ꓪꓴꓽ ꓡ ꓓꓴ ꓙꓳˍ ꓢꓰꓽ꓾ ꓮꓽ ꓟꓬꓹ ꓦꓲ ꓡ ꓓꓴ ꓙꓳˍ ꓢꓰꓽ꓿ ꓠꓬꓲꓸ ꓠꓬꓲ ꓣꓳ ꓪ ꓠꓬ ꓟꓶ ꓣꓳ ꓠꓬꓲꓸ ꓠꓬꓲ ꓟ ꓦꓬꓼ ꓠꓬꓲ ꓗꓪ ꓪꓴ-ꓢ ꓟꓬꓱꓽ ꓬꓰ ꓔꓬ ꓢꓴˍ ꓐꓰ ꓧꓶꓸ ꓕꓯ ꓟ ꓦꓬꓼ ꓠꓬꓲ ꓗꓪ ꓪꓴ-ꓢ ꓟꓬꓱꓽ ꓬꓰ ꓔꓬ ꓢꓴ ꓐꓴ ꓣꓳ ꓔꓯ ꓬꓲ ꓪꓴꓸ ꓕꓯ ꓤ ꓫꓵꓸ ꓔꓬ ꓖꓶ ꓡ ꓢꓴ꓾ ꓢꓯꓼ ꓟꓬ ꓝꓸ ꓟ ꓟꓸ ꓟꓲ ꓔꓬ ꓖꓶ ꓡ ꓢꓴ ꓕꓱ ꓕꓲ ꓧꓳꓽ ꓟ ꓬꓲ ꓪꓽ ꓙꓵꓻ ꓠꓲꓹ ꓔꓯ ꓠꓽ ꓣꓳ ꓠꓽ ꓮꓽ ꓘꓶꓸ ꓓꓵꓽ ꓙꓽ ꓟꓶ ꓢꓲ ꓠꓬꓲ ꓮꓽ ꓘꓶꓸ ꓔꓬ ꓢꓳ ꓢꓲ ꓠꓬꓲ ꓕꓱ ꓟ ꓚꓵ ꓚꓵ ꓣꓳ ꓠꓯꓸꓼ ꓗꓪ ꓓꓵꓽ ꓡ ꓠꓹ ꓟ ꓐꓰ ꓖꓶˍ ꓟꓲ ꓕꓱ ꓟ ꓮꓽ ꓘꓶꓸ ꓬꓰ ꓒꓬꓸ ꓟ ꓥꓳ꓿ ꓦ ꓢꓯꓼ ꓟꓬ ꓝꓸ ꓟꓶˍ ꓟ ꓡꓰ ꓟꓽ ꓞꓲ ꓡꓲ ꓢꓴ ꓕꓳ ꓶ ꓥ ꓟꓲ ꓫꓬꓹ ꓖꓶ ꓡ ꓢꓴ ꓐꓴ ꓥ ꓡꓳ꓿ ꓕꓶˍ ꓟ ꓙꓵꓻ ꓠꓲꓹ ꓙꓳ ꓢꓴ ꓐꓴ ꓥ ꓡꓳ꓿ ꓦ ꓢꓯꓼ ꓟꓬ ꓝꓸ ꓟꓶˍ ꓟ ꓡꓰ ꓟꓽ ꓞꓲ ꓠꓬꓲꓸ ꓠꓬꓲ ꓥꓪ ꓫꓸ ꓕꓱ ꓗꓷ ꓠꓬ ꓠꓴ ꓠ ꓠꓹ ꓗꓴꓸ꓾ ꓥꓪ ꓐꓳ ꓗꓷ ꓠꓬ ꓠꓴ ꓵ ꓗꓴꓸ꓾ ꓠꓴ ꓐꓳ ꓗꓷ ꓠꓬ ꓥꓪ ꓵ ꓗꓴꓸ ꓐꓯˍ ꓟ ꓡꓲ ꓢꓴ ꓕꓳ ꓶ ꓕꓱ ꓟ ꓥ ꓟꓲ ꓠꓬꓲꓸ ꓠꓬꓲ ꓣꓳ ꓧꓪꓽ ꓒꓴ ꓫꓵꓽ ꓟꓸ ꓒ ꓐꓴ ꓗꓪ ꓐꓰ ꓣꓳ ꓠꓬꓲ ꓕꓱ ꓡꓱ ꓫꓬꓹ ꓖꓶ ꓡ ꓟ ꓖꓳ ꓟ ꓗꓪ ꓐꓰ ꓕꓲ ꓝꓸ ꓠꓬ ꓮꓸ ꓫꓵ ꓒꓬꓱꓼ ꓡ ꓐꓯ ꓠꓬ ꓟꓸ ꓟꓲ꓾ ꓢꓲꓽ ꓫꓬ ꓟꓸ ꓟꓲ꓾ ꓢꓲꓽ ꓫꓬ ꓟꓸ ꓟꓲ ꓕꓱ ꓟ ꓥ ꓟꓲ ꓣꓳ ꓔꓯ ꓠꓬꓲ ꓒꓬꓱꓼ ꓡ ꓝꓲ ꓢꓲ ꓠꓬꓲ ꓪꓴ-ꓢ ꓡꓰ ꓬꓲ ꓪꓽ ꓔꓯ ꓙꓽ ꓖꓶ ꓢꓲ ꓠꓬꓲ ꓢꓲꓽ ꓫꓬ ꓟꓸ ꓟꓲ ꓕꓱ ꓟ ꓥ ꓟꓲ ꓮꓽ ꓘꓶꓸ ꓙꓲˍ ꓟ ꓕꓲ ꓒꓳꓹ ꓗꓪ ꓐꓰ ꓣꓳ ꓔꓯ ꓡꓶꓸ ꓖꓶ ꓔ ꓡꓳ꓿ ꓮ ꓟꓶ ꓠꓱꓸ ꓐꓯꓼ ꓞꓳ ꓫꓵꓽ ꓕꓲ ꓐꓰ ꓗꓪ ꓕꓳ ꓶ ꓐꓴ ꓗꓪ ꓠꓬ ꓕꓯ ꓬꓲ ꓕꓲ ꓟꓳꓼ ꓕꓱ ꓟ ꓟꓽ ꓙꓳˍ꓿ ꓕꓲ ꓕꓳꓸ ꓕꓲ ꓕꓳꓸ ꓕꓲ ꓕꓳꓸ ꓐꓯ ꓬꓲ ꓕꓲ ꓟꓳꓼ ꓕꓱ ꓟ ꓟꓽ ꓙꓳ꓿ ꓠꓬꓲꓸ ꓠꓬꓲ ꓣꓳ ꓡꓲ ꓢꓴ ꓔꓯ ꓠꓬ ꓮꓸ ꓫꓵ ꓙꓳˍ ꓐꓯ ꓠꓬ ꓬꓲ ꓕꓲ ꓟꓳꓼ ꓖꓳ ꓟ ꓙꓳˍ꓿ ꓬꓲ ꓕꓲ ꓟꓳꓼ ꓙꓳˍ ꓟ ꓡꓰ ꓟꓽ ꓞꓲ ꓚꓱꓸ ꓗꓪ ꓚꓬꓴ ꓑꓬꓽ ꓟ ꓟ ꓥꓳ ꓡꓯꓽ ꓘꓳ ꓕ ꓟ ꓟꓸ ꓟꓲ ꓟꓲ ꓕꓲ ꓧꓪꓸ ꓘꓶꓻ ꓔ ꓗꓹ꓿ ꓚꓵ ꓚꓵ ꓧꓪ ꓡꓰ ꓧꓪ ꓠꓬꓲ ꓟꓰ ꓠꓬꓲ ꓬꓲ ꓫꓵꓻ ꓢꓴ ꓐꓯ ꓐꓯ ꓠꓬ ꓮꓽ ꓟꓬꓹ ꓧꓪ ꓠꓬꓲ ꓟꓰ ꓠꓬꓲ ꓐ ꓡ ꓓꓻ ꓟ ꓥ꓿ ꓡꓳ ꓟꓲ ꓗꓪ ꓠ ꓖꓳ ꓫꓵꓹ ꓟꓽ ꓗꓷ ꓔ ꓬꓲ ꓕꓳ ꓡꓰ ꓟꓽ ꓐꓯ ꓔ꓿ ꓪꓯ ꓠꓬꓲ ꓣꓳ ꓟꓸ ꓟꓲ ꓠꓬ ꓮ ꓟꓶ ꓪ ꓜꓲ ꓠꓬ ꓕꓲ ꓢ ꓪꓽ ꓢ ꓢ ꓗꓪ ꓐꓰ ꓬꓰ ꓓꓳ ꓡ ꓟ ꓢ ꓪꓽ ꓢ ꓗꓪ ꓐꓰ ꓓꓳ ꓡ ꓟ ꓕꓲ ꓟ ꓕꓲ ꓟ ꓪ ꓜꓲ ꓠꓬ ꓐꓯ ꓫꓬꓼ ꓖꓶ ꓔ ꓟ ꓟꓸ ꓟꓲ ꓡꓰ ꓮꓽ ꓟꓬꓹ ꓓꓵꓽ ꓡꓳ ꓥ꓿ ꓬꓲ ꓟ ꓒꓶꓻ ꓔ ꓟ ꓠꓬ ꓟꓽ ꓥ ꓐꓯ ꓫꓬꓼ ꓕꓳ ꓶ ꓐꓯ ꓐꓯ ꓕꓲ ꓟ ꓔꓯ ꓟꓽ ꓔꓲ ꓢꓲꓽ ꓟ ꓔꓯ ꓐꓯ ꓫꓬꓼ ꓟ ꓮꓸ ꓠꓽ ꓐꓰ ꓐꓳ ꓔ ꓠꓬ ꓮꓸ ꓠꓽ ꓠꓬ ꓫꓵꓽ ꓔꓯ ꓐꓯ ꓮꓸ ꓠꓽ ꓠꓬ ꓐꓶꓽ ꓞꓳ ꓔꓯ ꓖꓴ ꓔ ꓡꓳ ꓟ ꓟ ꓕꓱ ꓡꓱ ꓫꓵꓽ ꓮꓽ ꓟꓬꓹ ꓕꓱ ꓗꓪ ꓐꓯ ꓫꓬꓼ ꓖꓶ ꓔ ꓟ ꓙꓳ꓿ ꓖꓳ ꓡꓱ ꓠꓬ ꓕꓱ ꓟ ꓡꓰ ꓫꓵꓽ ꓟꓸ ꓟꓲ ꓕꓱ ꓟ ꓒꓬꓱꓼ ꓡ ꓠꓹ ꓟ ꓐꓱ ꓶ ꓥ ꓟꓲ ꓧꓪꓽ ꓒꓴ ꓟꓸ ꓒ ꓐꓴ ꓔꓯ ꓠꓬꓲ ꓪꓴ-ꓢ ꓡꓰ ꓣꓱꓽ ꓢꓲ ꓠꓬꓲ ꓡꓲ ꓢꓴ ꓕꓳ ꓶ ꓫꓬꓹ ꓖꓶ ꓡ ꓟ ꓡꓰ ꓟꓽ ꓞꓲ ꓕꓲ ꓝꓸ ꓡꓰ ꓕꓲ ꓝꓸ ꓕꓱ ꓡꓱ ꓒꓬꓱꓼ ꓡ ꓠꓹ ꓟ ꓐꓱ ꓶ ꓠꓬꓲꓸ ꓠꓬꓲ ꓣꓳ ꓔꓯ ꓠꓬꓲ ꓖꓳ ꓡꓱ ꓐꓰ ꓙꓽ ꓖꓶ ꓡ ꓟ ꓥ ꓡꓳ꓿ ꓟꓸ ꓟꓲ ꓕꓱ ꓟ ꓔꓲ ꓚꓰꓹ ꓑꓮꓲ ꓬꓰ ꓕꓯ ꓙꓱ ꓟꓲ ꓚꓰ ꓠꓽ ꓖꓯ ꓢꓴ ꓪꓽ ꓘꓴ ꓦꓲ ꓗꓪ ꓔꓲ ꓚꓰꓹ ꓑꓮꓲ ꓬꓰ ꓕꓯ ꓠꓬ ꓠꓴ ꓪꓽ ꓠꓬ ꓟꓸ ꓟꓲ ꓙꓳˍ ꓟ ꓟꓸ ꓟꓲ ꓙꓳˍ ꓟ ꓞꓳ ꓫꓵꓽ ꓓꓽ ꓟ ꓒꓬꓱꓼ ꓡꓳ꓿ ꓖꓳ ꓟ ꓑꓶꓸ ꓓꓴ ꓠꓬꓲ ꓟꓸ ꓟꓲ ꓕꓱ ꓟ ꓠꓯꓸ ꓢꓳ ꓠꓹ ꓟ ꓐꓱ ꓶ ꓠꓴ ꓪꓽ ꓙꓽ ꓗꓷ ꓙꓰ ꓦ ꓕꓱ ꓡꓱ ꓐꓯ ꓠꓬꓲ ꓡꓲ ꓢꓴ ꓐꓴ ꓔꓯ ꓡꓯꓼ ꓙꓱ ꓖꓶ ꓡ꓿ ꓖꓳ ꓡꓱ ꓡꓯꓼ ꓙꓱ ꓖꓶ ꓡ ꓗꓸ ꓠꓯꓸ ꓗꓪ ꓐꓰ ꓠꓬ ꓢꓳ ꓦꓲ ꓟꓵꓽ ꓧꓪ ꓠꓬꓲ ꓧꓪ ꓠꓬꓲ ꓧꓪ ꓠꓬꓲ ꓐꓰ ꓧꓪ ꓟ ꓗꓪ ꓐꓰ ꓠꓬꓲ ꓠꓬꓲ ꓕꓲ ꓣꓳ ꓗꓴ ꓟꓶ ꓢꓳ ꓦꓲ ꓕꓱ ꓟ ꓔꓯ ꓠꓬꓲ ꓟꓵꓽ ꓕꓱ ꓟ ꓔꓯ ꓧꓪ ꓟꓶ ꓡꓰ ꓟ ꓕꓱ ꓟ ꓕꓱ ꓟ ꓠꓬ ꓮ ꓓꓯ ꓬꓲ ꓟꓳꓻ ꓡꓰ ꓐꓯ ꓥꓳ ꓥ꓿ ꓕꓱ ꓟ ꓔꓯ ꓐꓯ ꓬꓲ ꓫꓴꓸ ꓫꓴ ꓐꓯ ꓬꓰ ꓓꓳ ꓮ ꓟꓬ ꓙꓳ ꓡ ꓥ꓿ ꓥꓪ ꓠꓬ ꓧꓪ ꓒꓴ ꓟꓸ ꓒ ꓐꓴ ꓠꓬ ꓣꓳ ꓔꓯ ꓛꓲ ꓡ ꓢꓲ ꓠꓬꓲ ꓮꓸ ꓫꓵ ꓖꓶ ꓡ ꓐꓯ ꓕꓯ ꓠꓬ ꓕꓲ ꓢꓯꓼ ꓟꓬ ꓝꓸ ꓟ ꓟꓸ ꓟꓲ ꓔꓯꓹ ꓖꓶ ꓡ ꓡꓳ꓿ ꓬꓲ ꓪꓽ ꓫꓵꓽ ꓬꓲ ꓪꓽ ꓣꓳ ꓟꓽ ꓥ ꓟ ꓬꓲ ꓪꓽ ꓟꓽ ꓟꓳꓻ ꓠꓬꓲ ꓟ ꓟꓽ ꓑ ꓙꓽ ꓠꓬꓲ ꓟ ꓞꓳ ꓫꓵꓽ ꓔꓯ ꓠꓬꓲ ꓡ ꓢꓲ ꓠꓬꓲ ꓣꓳ ꓔꓯ ꓕꓱ ꓡꓱ ꓐꓰ ꓟꓸ ꓟꓲ ꓑꓶ ꓖꓶ ꓡ ꓟ ꓡꓲ ꓞꓳ ꓕꓳ ꓶ ꓫꓬꓹ ꓖꓶ ꓡ ꓟ ꓕꓲ ꓝꓸ ꓡꓰ ꓕꓲ ꓝꓸ ꓗꓪ ꓢꓳ ꓢꓲ ꓠꓬꓲ ꓝꓮꓲ ꓑꓶ ꓐ ꓡ ꓟ ꓟꓸ ꓟꓲ ꓑꓶ ꓕꓱ ꓟ ꓫꓬꓹ ꓖꓶ ꓡ ꓟ ꓕꓱ ꓟ ꓮꓽ ꓙꓵ ꓠꓬ ꓪꓴ-ꓢ ꓡꓰ ꓙꓽ ꓖꓶ ꓔ ꓟ ꓥ ꓢꓲ ꓠꓬꓲ ꓣꓳ ꓔꓯ ꓧꓪ ꓐꓴ ꓫꓵꓽ ꓟꓸ ꓒ ꓗꓪ ꓗꓪ ꓐꓰ ꓖꓳ ꓡꓱ ꓪꓴꓸ ꓔꓴ ꓖꓶ ꓔ ꓟ ꓥ ꓐꓯ ꓟ ꓕꓱ ꓟ ꓔꓯ ꓮ ꓔꓲ ꓤ ꓟꓽ ꓢꓷꓸ ꓟꓽ ꓓ ꓟ ꓕꓱ ꓟ ꓔꓯ ꓮ ꓔꓲ ꓤ ꓖꓳ ꓡꓱ ꓢꓷꓸ ꓠꓲꓹ ꓝꓲ꓿ ꓖꓳ ꓡꓱ ꓠꓬꓲ ꓣꓳ ꓡꓲ ꓢꓴ ꓡꓲ ꓢꓴ ꓔꓯ ꓠꓬꓲ ꓝꓸ ꓠꓬ ꓩꓴ ꓡ ꓟ ꓙꓵꓻ ꓠꓲꓹ ꓠꓬ ꓡꓰ ꓗꓪ ꓐꓰ ꓡ ꓐꓯ ꓠꓬ ꓧꓪ ꓒꓴ ꓟꓸ ꓒ ꓐꓴ ꓗꓪ ꓐꓰ ꓡ ꓟ ꓥ꓿ ꓣꓳ ꓡꓲ ꓢꓴ ꓕꓲ ꓣꓳ ꓡꓰ ꓕꓲ ꓣꓳ ꓠꓬꓲꓸ ꓠꓬꓲ ꓗꓪ ꓛꓲ ꓝꓸ ꓠꓬ ꓩꓴ ꓡ ꓟ ꓠꓬ ꓬꓲ ꓔꓳꓸ ꓟꓲ ꓐꓯ ꓠ ꓗꓹ꓾ ꓙꓵꓻ ꓠꓲꓹ ꓬꓲ ꓙ ꓓꓳ ꓔꓶ꓾ ꓙꓵꓻ ꓠꓲꓹ ꓬꓲ ꓞꓳ ꓟꓶ ꓐꓯ ꓠ ꓗꓹ꓿ ꓖꓳ ꓟ ꓠꓬ ꓮ ꓟꓶ ꓧꓪ ꓒꓴ ꓫꓵꓽ ꓟꓸ ꓒ ꓐꓴ ꓗꓪ ꓐꓰ ꓬꓲ ꓬꓯꓼ ꓩꓴ ꓡ ꓟ ꓥ ꓡꓳ꓿ ꓠꓬꓲꓸ ꓠꓬꓲ ꓗꓪ ꓛꓲ ꓥ ꓐꓰ ꓬꓲ ꓘꓪ ꓚꓱꓹ ꓕꓲ ꓟ ꓡꓰ ꓐꓰ ꓧꓪ ꓒꓴ ꓫꓵꓽ ꓟꓸ ꓒ ꓗꓪ ꓐꓰ ꓕꓱ ꓡꓱ ꓬꓲ ꓬꓯꓼ ꓩꓴ ꓡ ꓢꓲ ꓠꓬꓲ ꓕꓲ ꓝꓸ ꓕꓲ ꓝꓸ ꓐꓰ ꓠꓬꓲꓸ ꓠꓬꓲ ꓗꓪ ꓛꓲ ꓣꓳ ꓔꓯ ꓬꓲ ꓘꓪ ꓚꓱꓹ ꓡꓰ ꓐꓰ ꓬꓲ ꓗꓳꓸ ꓡ ꓔꓬ ꓟ ꓕꓱ ꓟ ꓥ ꓐꓯ ꓟ ꓕꓱ ꓟ ꓔꓯ ꓔꓲ ꓢꓲ ꓡꓰ ꓝꓲ ꓠꓲꓹ ꓫꓵ ꓟ ꓕꓱ ꓟ ꓥꓳ꓿ ꓖꓳ ꓡꓱ ꓠꓬ 1919 ꓘꓳꓼ ꓛꓲ ꓡ ꓕꓯ ꓠꓬ ꓮꓸ ꓫꓵ ꓙꓳ ꓡ ꓐꓯ ꓥꓪ ꓕꓱ ꓗꓪ ꓟꓽ ꓐꓳ ꓔ ꓟ ꓥ ꓕꓱ ꓟ ꓐꓯ ꓟ ꓗꓪ ꓔ ꓙ ꓟ ꓥꓳ꓿ 1919 ꓘꓳꓼ ꓙꓳ ꓡ ꓕꓯ ꓠꓬ ꓟꓸ ꓬꓲ ꓟꓲ ꓕꓳ ꓶ ꓐꓯ ꓟ ꓓꓳ ꓡ ꓡꓳ꓿ ꓟꓸ ꓬꓲ ꓟꓲ ꓕꓳ ꓶ ꓐꓯ ꓟ ꓠꓬ ꓟꓽ ꓬꓲ ꓟꓲ ꓗꓷ ꓠꓬ ꓟꓽ ꓗꓪ ꓬꓲ ꓗꓷ ꓠꓬ ꓟꓲ ꓒꓬꓱꓼ ꓡ ꓡꓳ꓿ ꓖꓳ ꓟ ꓑꓶꓸ ꓓꓴ ꓬꓲ ꓕꓳ ꓶ ꓔꓯ ꓠꓬ ꓟꓸ ꓬꓲ ꓟꓲ ꓕꓳ ꓶ ꓕꓱ ꓡꓱ ꓐꓯ ꓡꓳ꓿ ꓖꓳ ꓟ ꓗꓪ ꓠꓬ ꓮꓽ ꓛꓲ ꓘꓹ ꓙꓵꓻ ꓠꓲꓹ ꓕꓱ ꓟ ꓔꓯ ꓬꓲ ꓚꓰ ꓖꓶ ꓢꓲ ꓠꓬꓲ ꓪꓴ-ꓢ ꓒ ꓪꓴ-ꓢ ꓟ ꓐꓯ ꓓ ꓡ꓾ ꓪꓴ-ꓢ ꓒ ꓪꓴ-ꓢ ꓟ ꓐꓯ ꓟꓽ ꓓ꓾ ꓪꓴ-ꓢ ꓠꓬ ꓚꓰꓼ ꓢꓴ ꓥ ꓡꓳ꓾ ꓪꓴ-ꓢ ꓠꓬ ꓮꓸ ꓫꓵ ꓟꓲ ꓢꓷꓸ ꓢꓴ ꓥ ꓡꓳ ꓐꓯ ꓟ ꓕꓱ ꓡꓱ ꓟꓸ ꓖꓶ ꓢꓲ ꓠꓬꓲ ꓟꓸ ꓬꓲ ꓟꓲ ꓕꓳ ꓶ ꓖꓳ ꓕꓲ ꓑꓶꓽ ꓟ ꓔꓯꓹ ꓔ ꓢꓲ ꓠꓬꓲ ꓟꓸ ꓒ ꓕꓲ ꓟꓲ ꓕꓲ ꓟꓲ ꓟꓸ ꓒ ꓬꓰ ꓙ ꓡꓳ ꓥ ꓕꓱ ꓡꓱ꓿ ꓗꓸ ꓠꓯꓸ ꓕꓯ ꓠꓬ 1918 ꓘꓳꓼ ꓕꓲ 1919 ꓘꓳꓼ ꓟ ꓛꓲ 18 ꓘꓳꓼ ꓕꓯ ꓡꓰ ꓕꓲ ꓢꓲꓽ ꓫꓬ ꓕꓳ ꓕꓱ ꓟ ꓔꓯ ꓬꓲ ꓪꓴꓸ ꓡꓶꓻ ꓟ ꓠꓬ ꓮꓸ ꓫꓵ ꓕꓳ ꓥ ꓐꓯ ꓠꓬ ꓟꓸ ꓘꓳ ꓕꓳ ꓔꓯ ꓡꓶꓻ ꓡꓳ꓿ ꓟꓸ ꓘꓳ ꓕꓳ ꓔꓯ ꓡꓶꓸ ꓢꓲ ꓠꓬꓲ ꓬꓲ ꓪꓴꓸ ꓕꓲ ꓒꓶꓽ ꓡꓶꓸ ꓟ ꓠꓬ ꓟꓸ ꓘꓳ ꓕꓳ ꓔꓯ ꓡꓶꓸ ꓢꓲ ꓠꓬꓲ ꓟꓸ ꓘꓳ ꓕꓳ ꓗꓪ ꓐꓰ ꓙꓬ ꓠꓬꓲ ꓠꓬꓲ ꓧꓪꓽ ꓒꓴ ꓫꓵꓽ ꓟꓸ ꓒ ꓐꓴ ꓗꓪ ꓐꓰ ꓮꓽ ꓤ ꓮꓽ ꓤ ꓐꓰ ꓕꓲ ꓕꓳ ꓢꓬꓹ ꓕꓳ ꓕꓲ ꓟ ꓒꓬꓱꓼ ꓡ ꓟ ꓥ ꓐꓯ ꓟ ꓔꓯ ꓐꓯ ꓖꓶ ꓠꓲꓹ ꓫꓵ꓿ ꓕꓲ ꓐꓯ ꓟ ꓬꓲ ꓟꓲ ꓕꓳ ꓐꓯ ꓟ ꓟꓳꓻ ꓡꓰ ꓟꓽ ꓟꓳꓻ ꓠꓬ ꓓꓴ ꓥ꓿ ꓢꓷꓸ ꓡꓰ ꓟꓽ ꓢꓯꓼ ꓓꓴ ꓖꓳ ꓠꓬꓲ ꓐꓯ ꓖꓶ ꓔꓬ ꓥ꓿ ꓥ ꓬꓲ ꓚꓰ ꓮ ꓡꓲ ꓗꓪ ꓐꓰ ꓡ ꓐꓯ ꓟ ꓥꓪ ꓠꓬ ꓟ ꓬꓲ ꓟꓲ ꓕꓳ ꓖꓳ ꓟ ꓗꓪ ꓠꓬ ꓪꓴ-ꓢ ꓢꓯꓼ ꓟꓬ ꓔ ꓟ ꓟꓸ ꓟꓲ ꓐꓳ ꓔ ꓖꓶ꓿ ꓬꓲ ꓔꓯ ꓖꓳ ꓡꓱ ꓐꓳ ꓔ ꓖꓶ ꓓꓳꓹ ꓟꓴ ꓟꓴ ꓗꓪ ꓟꓲ ꓕꓲ ꓠꓬꓲ ꓚꓱꓹ ꓗꓷ ꓔ ꓖꓶ ꓥ꓿ ꓥꓪ ꓪꓴ-ꓢ ꓔꓯ ꓟꓶ ꓤ ꓪꓴꓽ ꓙꓳ ꓮ ꓟꓶ ꓡꓰ ꓡ ꓥꓳ ꓕꓱ ꓡꓱ ꓧꓳꓽ ꓟ ꓦꓲ ꓘꓴ ꓡ ꓞꓳ ꓓꓵ ꓙ ꓡꓰ ꓡꓯ ꓪꓴꓽ ꓙꓰ ꓟ ꓠꓽ ꓕꓱ ꓡꓱ ꓧꓳꓽ ꓟ ꓮꓽ ꓙꓵ ꓗꓷ ꓔ ꓖꓳ꓿ ꓕꓱ ꓟ ꓠꓬꓲ ꓢ ꓚꓱꓹ ꓗꓷ ꓔ ꓠꓬꓲ ꓖꓳ ꓡꓲ ꓢꓴ ꓐꓴ ꓔꓯ ꓠꓬꓲ ꓟꓸ ꓖꓶ ꓟ ꓟꓸ ꓟꓲ ꓗꓪ ꓟꓸ ꓟꓲ ꓕꓳ ꓗꓪ ꓐꓰ ꓠꓬꓲ ꓬꓲ ꓚꓰ ꓬꓲ ꓪꓴꓸ ꓣꓴ ꓢꓲ ꓠꓬꓲ ꓕꓱ ꓡꓱ ꓐꓰ ꓡ ꓗꓳ ꓡ ꓟ ꓥ ꓡꓳ꓿ ꓖꓳ ꓡꓱ ꓠꓬ ꓕꓱ ꓡꓱ ꓒꓬꓱꓼ ꓡ ꓝꓲˍ ꓟ ꓟꓸ ꓒ ꓟꓸ ꓟ ꓐꓴ ꓠꓬ ꓕꓱ ꓗꓪ ꓮꓽ ꓟꓬꓹ ꓙꓳ ꓖꓳ ꓡꓱ ꓥ ꓟꓲ ꓮꓽ ꓢꓳ ꓐꓯ ꓡꓯ ꓥꓪ ꓐꓯˍ ꓟ ꓚ ꓟꓲꓽ ꓟꓽ ꓥ ꓕꓱ ꓟ ꓠꓬ ꓕꓱ ꓗꓪ ꓮ ꓔꓲ ꓮꓽ ꓖꓳ ꓓꓳ ꓡ ꓢꓲ ꓢꓳˍ ꓟ ꓥ ꓟ ꓑꓶꓸ ꓓꓴ ꓠꓬꓲ ꓕꓱ ꓗꓪ ꓥꓪ ꓛꓳꓽ ꓓꓳ ꓕꓱ ꓡꓱ ꓟꓴˍ꓿ ꓬꓲ ꓪꓴꓸ ꓕꓲ ꓟ ꓟ ꓠꓬ ꓮ ꓬꓲ ꓔ ꓟꓸ ꓒ ꓬꓲ ꓔꓯ ꓠꓬ ꓬꓽ ꓟꓴ ꓢꓲ ꓐꓯ ꓥ ꓟꓲ ꓘꓴꓻ ꓦꓬꓼ ꓡꓳ ꓥ꓾ Reverend Alan B. Cook ꓕꓱ ꓟ꓿ ꓬꓲ ꓠꓬ ꓬꓽ ꓟꓴ ꓢꓲ ꓐꓰ ꓘꓴꓻ ꓟ ꓠꓬ ꓮꓸ ꓫꓵ ꓑꓶꓸ ꓓꓴ ꓘꓴꓻ ꓐꓯ ꓠꓬ ꓬꓲ ꓕꓱ ꓗꓪ ꓓꓵꓽ ꓡ ꓕꓱ ꓟ ꓠꓬ ꓗꓳ ꓟꓳꓸ ꓛꓳꓽ ꓒꓳꓹ ꓔꓯ ꓟꓳꓸ ꓛꓲ ꓛꓲ ꓗꓪ ꓓꓵꓽ ꓡ ꓢꓴ ꓥ ꓡꓳ꓿ ꓖꓳ ꓡꓱ ꓓꓵꓽ ꓡ ꓕꓯ ꓠꓬ ꓮꓸ ꓫꓵ ꓑꓶꓸ ꓓꓴ ꓬꓲ ꓔꓯ ꓬꓽ ꓟꓴ ꓢꓲ ꓐꓰ ꓘꓴꓻ ꓐꓯ ꓠꓬ ꓧꓶꓽ ꓒ ꓢꓲꓽ ꓒ ꓬꓽ ꓚ ꓒ ꓬꓽ ꓚ ꓒ ꓕꓲ ꓦꓲ ꓗꓪ ꓓꓵꓽ ꓙꓰ ꓢꓲ ꓠꓬꓲ ꓬꓲ ꓠꓬ ꓖꓳ ꓗꓪ ꓐꓰ ꓟꓲ ꓠꓴ ꓖꓶ ꓢꓲ ꓠꓬꓲ ꓧꓪꓽ ꓒꓴ ꓒ ꓔꓯ ꓬꓽ ꓐꓯ ꓫꓵꓽ ꓟꓽ ꓙꓳ ꓡꓯ꓿ ꓖꓳ ꓡꓱ ꓥ ꓟꓲ ꓖꓳ ꓗꓪ ꓬꓲ ꓧꓶꓽ ꓒ ꓖꓳ ꓟ ꓔꓯ ꓟꓲ ꓠꓴ ꓢꓲ ꓠꓬꓲ ꓬꓽ ꓟꓴ ꓢꓲ ꓟꓴ ꓢꓲ ꓐꓯ ꓟ ꓠꓬ ꓡꓯꓼ ꓐꓯ ꓚꓰ ꓟꓸ ꓒ ꓔꓯ ꓐꓯ ꓥ꓿ ꓖꓳ ꓠꓬ ꓬꓽ ꓟꓴ ꓢꓲ ꓐꓰ ꓕꓱ ꓡꓱ ꓟꓲ ꓢꓲ ꓠꓬꓲ ꓬꓲ ꓔꓯ ꓠꓬ ꓕꓲ ꓐꓰ ꓬꓲ ꓔ ꓟꓸ ꓒ ꓐꓰ ꓘꓴꓻ ꓡꓳ꓿ ꓕꓲ ꓐꓰ ꓬꓽ ꓟꓴ ꓢꓲ ꓐꓰ ꓘꓴꓻ ꓡꓳ꓿ ꓬꓲ ꓪꓽ ꓟꓬꓱꓽ ꓠꓬ Reverend Alan B. Cook ꓕꓱ ꓡꓱ ꓐꓰ ꓐꓯ ꓡꓳ꓿ ꓝꓮꓲ ꓠꓬꓲ ꓟ ꓕꓲ ꓟ ꓟ ꓠꓬ ꓮꓸ ꓝꓲ ꓓꓽ ꓟ ꓕꓲ ꓟ ꓠꓬ ꓮ ꓬꓲ ꓔ ꓟꓸ ꓒ ꓬꓽ ꓟꓴ ꓢꓲ ꓬꓲ ꓦꓲ ꓢꓲ ꓟ ꓥ ꓪꓴꓽ ꓥ꓿ ꓬꓲ ꓦꓲ ꓢꓲ ꓟ ꓕꓲ ꓟ ꓠꓬ ꓮꓸ ꓝꓲ ꓓꓽ ꓟ Reverend Alan A. Cook ꓕꓱ ꓡꓱ ꓐꓰ ꓐꓯ ꓡꓳ ꓟ꓿ ꓖꓳ ꓕꓯ ꓡꓰ Reverend ꓙꓳ ꓐꓳ ꓥ ꓤ ꓟꓶ ꓮ ꓐꓴ ꓗꓳ ꓡꓳ ꓗꓪ ꓖꓳ ꓠꓬ ꓕꓱ ꓡꓱ ꓥ ꓐꓴ ꓕꓲ ꓟ ꓠꓬ ꓣꓳ ꓡꓲ ꓢꓴ ꓗꓪ ꓓꓵꓽ ꓡ ꓢꓴ ꓐꓴ ꓮ ꓔꓲ ꓬꓲ ꓟ ꓔꓲ ꓐꓴ ꓔꓯ ꓕꓲ ꓠꓬꓲ ꓣꓳ ꓕꓱ ꓡꓱ ꓐꓯ ꓟꓴ ꓖꓶ ꓟ ꓥ ꓠꓱꓸ ꓐꓯ ꓙꓳ ꓦꓬꓼ ꓥ꓿ ꓝꓮꓲ ꓠꓬ ꓢ ꓣꓳ ꓕꓲ ꓣꓳ ꓠꓬ ꓮꓽ ꓟ ꓥ ꓐꓯ ꓠꓬ ꓮ ꓬꓲ ꓔ ꓘꓳꓽ ꓟꓸ ꓒ ꓕꓱ ꓟ ꓔꓯ ꓠꓬ Reverend A. W. King ꓕꓱ ꓡꓱ ꓐꓰ ꓐꓯ ꓡꓳ ꓥ꓿ ꓮ ꓬꓲ ꓔ ꓘꓳꓽ ꓟꓸ ꓒ ꓕꓱ ꓟ ꓠꓬ ꓣꓳ ꓡꓲ ꓢꓴ ꓔꓯ ꓬꓲ ꓪꓴꓸ ꓕꓯ ꓜꓻ ꓫꓵꓸ ꓔꓯꓹ ꓖꓶ ꓡ ꓢꓴ ꓐꓴ ꓥ ꓖꓪ ꓡꓳ ꓥ꓿ ꓙꓵꓻ ꓠꓲꓹ ꓙꓵꓻ ꓠꓲꓹ ꓬꓲ ꓚꓰ ꓔꓶ ꓖꓶ ꓡ ꓢꓴ ꓐꓴ꓿ ꓝꓮꓲ ꓡꓲ ꓣꓳ ꓕꓲ ꓣꓳ ꓠꓬ ꓮ ꓬꓲ ꓢ ꓐꓰ ꓘꓴ ꓬꓲ ꓔꓯ ꓠꓬ Reverend J. O. Fraser ꓕꓱ ꓟ ꓠꓬ ꓡꓲ-ꓢꓴ ꓕꓳ ꓶ ꓫꓬꓹ ꓖꓶ ꓢꓴ ꓕꓱ ꓡꓱ ꓥ ꓪ ꓥ꓿ ꓣꓳ ꓡꓲ-ꓢꓴ ꓔꓯ ꓠꓬꓲ ꓶꓼ ꓥꓳ ꓶꓼ ꓓꓳ ꓫꓱꓹ ꓓꓳ ꓔꓬ ꓖꓶ ꓡ ꓟ ꓶꓼ ꓥꓳ ꓫꓱꓹ ꓥꓳ ꓔꓬ ꓖꓶ ꓡ ꓟ ꓗꓪ ꓟꓸ ꓒ ꓕꓲ ꓕꓲ ꓧꓳꓽ ꓟ ꓠꓬ ꓮꓽ ꓘꓶꓸ ꓣꓱꓽ ꓬꓯꓼ ꓟ ꓟꓸ ꓒ ꓐꓴ ꓥ ꓖꓪ ꓡꓳ꓿ ꓥꓪ ꓣꓳ ꓕꓲ ꓣꓳ ꓠꓬ ꓮ ꓬꓲꓼ ꓡꓴ ꓬꓲ ꓡꓯ ꓠꓬ ꓗꓪ ꓟꓳꓽ ꓢꓲ ꓐꓯ ꓐꓰ ꓘꓴ ꓥ꓿ ꓧꓶꓽ ꓒ ꓥꓳ ꓥ ꓡꓳ ꓗꓪ ꓟꓳꓽ ꓢꓲ ꓐꓯ ꓟ ꓕꓱ ꓟ ꓠꓬ ꓥ ꓠꓬ ꓗꓪ ꓟꓳꓽ ꓢꓲ ꓐꓰ ꓘꓴ ꓣꓳ ꓣꓯ-ꓪꓯ ꓖꓳ-ꓟꓯ ꓕꓱ ꓡꓱ ꓐꓯ ꓐꓯ ꓪ ꓥ꓿ ꓖꓳ ꓡꓱ ꓠꓬ ꓠꓯꓸ ꓐꓯ ꓮꓽ ꓟꓬꓹ ꓙꓳ ꓢꓰꓽ꓿ ꓖꓳ ꓡꓱ ꓠꓬ ꓕꓱ ꓕꓲ ꓧꓳꓽ ꓟ ꓗꓪ ꓐꓰ ꓮꓸ ꓫꓵ ꓥ ꓐꓯ ꓠꓬ ꓣꓳ ꓡꓲ-ꓢꓴ ꓐꓴ ꓔꓯ ꓠꓬꓲ ꓠꓬꓲ ꓖꓴ ꓟꓽ ꓫꓱꓸ ꓡ ꓘꓳ ꓟ ꓟꓵꓽ ꓔꓳꓸ ꓟꓽ ꓫꓱꓸ ꓡ ꓘꓳ ꓟ ꓠꓬꓲ ꓖꓴ ꓗꓪ ꓐꓰ ꓣꓳ ꓔꓯ ꓶꓼ ꓥꓳ ꓫꓱꓹ ꓥꓳ ꓔꓬ ꓖꓶ ꓡ ꓢꓴ ꓥ ꓡꓳ꓿ ꓕꓯ ꓮꓸ ꓬꓲꓼ ꓢ ꓙꓲ-ꓣꓳ-ꓩꓰ-ꓤ ꓕꓱ ꓟ ꓠꓬ ꓥꓪ ꓠꓴꓽ ꓔꓬ ꓖꓴ ꓟꓵꓽ ꓑ ꓑꓰꓹ ꓟꓵꓽ ꓕꓲ ꓠꓱ ꓗꓪ ꓓꓵꓽ ꓛꓲ ꓡ ꓢꓲ ꓠꓬꓲ ꓥꓪ ꓠꓴꓽ ꓮ ꓑ ꓐꓴ ꓥꓪ ꓠꓴꓽ ꓠꓬ ꓕꓯ ꓮꓸ ꓬꓲꓼ ꓢ ꓙꓲ-ꓣꓳ-ꓩꓰ-ꓤ ꓕꓱ ꓟ ꓡꓯꓼ ꓒꓯꓹ ꓗꓪ ꓐꓰ ꓠꓬꓲ ꓥꓪ ꓠꓴꓽ ꓒꓵꓽ ꓒ ꓐꓴ ꓠꓲꓽ ꓔꓯ ꓐꓰ ꓚꓵ ꓔ ꓟ ꓕꓱ ꓟ ꓥ꓿ ꓥꓪ ꓠꓴꓽ ꓒꓵꓽ ꓒ ꓠꓬ ꓠꓲꓽ ꓦ ꓡꓱ ꓠꓬꓲ ꓥꓪ ꓠꓴꓽ ꓘꓳꓽ ꓚ ꓠꓲꓽ ꓕꓱ ꓟ ꓠꓬ ꓮꓽ ꓘꓶꓸ ꓥꓶˍ ꓣꓳ꓿ ꓮꓸ ꓥ ꓔꓲ ꓖꓶ ꓠ ꓗꓹ ꓣꓳ꓿ ꓖꓳ ꓠꓬꓲ ꓟꓽ ꓔꓲ ꓖꓶ ꓐ ꓡ ꓔꓳ ꓕꓲ ꓘꓳꓼ ꓕꓲ ꓘꓳꓼ ꓗꓶꓸ ꓡꓰ ꓗꓶꓸ ꓗꓶꓸ ꓡꓰ ꓗꓶꓸ ꓗꓶꓸ ꓡꓰ ꓗꓶꓸ ꓠꓲꓽ ꓔꓯ ꓗꓶꓸ ꓗꓶꓸ ꓠꓹ ꓣꓳ ꓥ꓿ ꓖꓶˍ ꓥꓳ ꓖꓶˍ ꓥꓳ ꓐꓯ ꓦꓬꓼ ꓪꓵꓼ ꓖꓶˍ ꓥꓳ ꓖꓶˍ ꓥꓳ ꓐꓯ ꓦꓬꓼ ꓪꓵꓼ ꓕꓯ ꓠꓬ ꓮꓸ ꓥ ꓗꓴ ꓘꓹ ꓪꓵꓼ ꓫꓵꓽ ꓣꓳ꓿ ꓮꓸ ꓥ ꓗꓴ ꓘꓹ ꓪꓵꓼ ꓫꓵꓽ ꓕꓯ ꓠꓬ ꓮ ꓕꓱ ꓟ ꓮ ꓡꓲ ꓬꓰ ꓤ ꓠꓱ ꓐꓴ ꓮꓸ ꓥ ꓕꓱ ꓟ ꓟꓽ ꓖꓶ ꓛꓲ ꓟ ꓕꓲ ꓚꓱꓹ ꓗꓪ ꓐꓰ ꓡꓲ ꓙꓰ ꓗꓪ ꓠꓽ ꓮ ꓘꓶ ꓙꓰ ꓠꓹ ꓕꓱ ꓡꓱ ꓐꓯ ꓕꓯ ꓠꓬ ꓕꓱ ꓙꓲ ꓘꓴꓽ ꓗꓪ ꓮꓽ ꓟ ꓔꓯ ꓟꓳꓻ ꓐꓯ ꓠꓬ ꓕꓱ ꓟ ꓒ ꓮꓸ ꓬꓲꓼ ꓢ ꓣꓯ-ꓪꓯ ꓙꓲ-ꓣꓳ-ꓩꓰ-ꓤ ꓕꓱ ꓟ ꓔꓯ ꓟꓳꓻ ꓓꓳ ꓥꓪ ꓠꓴ ꓮ ꓒꓲ ꓒ ꓕꓱ ꓡꓱ ꓟꓳꓻ ꓕꓯ ꓠꓬ ꓠꓬ ꓠꓬꓲ ꓡꓯꓽ ꓘꓳ ꓚꓬ ꓐꓳ ꓧꓪ ꓡꓯ ꓖꓳ ꓕꓯ ꓧꓶꓽ ꓥꓳ ꓡꓰ ꓫꓸ ꓕꓱ ꓡꓯꓽ ꓘꓳ ꓐꓯ ꓪ ꓕꓱ ꓡꓱ ꓠ ꓠꓹ ꓠꓬꓲ ꓠꓬꓲ ꓡꓯꓽ ꓘꓳ ꓕꓯ ꓠꓬ ꓠꓴ ꓪꓴ-ꓢ ꓦ ꓡꓱ ꓕꓯ ꓠꓬ ꓕꓱ ꓮꓸ ꓥ ꓔꓲ ꓖꓶ ꓟ ꓛꓳ ꓕꓱ ꓟ ꓮꓽ ꓙꓵ ꓖꓴ ꓡꓰ ꓥꓳ ꓕꓱ ꓡꓱ ꓐꓯ ꓠꓬ ꓖꓳ ꓖꓳ ꓡꓱ ꓥ ꓠꓽ ꓦ ꓡꓱ ꓥꓳ ꓐꓯ ꓥꓪ ꓠꓴ ꓘꓳꓽ ꓚ ꓐꓴ ꓞꓲ ꓔꓲ ꓦꓲ ꓦ ꓡꓱ ꓡ ꓡꓰ ꓟꓸ ꓒ ꓙꓰ ꓢꓲ ꓘꓳ ꓡꓰ ꓐꓴ ꓚꓬ ꓥꓳ ꓥ ꓬꓲ ꓚꓰ ꓐꓴ ꓕꓱ ꓪ ꓦ ꓡꓱ ꓡ ꓕꓯ ꓠꓬ ꓠꓲꓽ ꓔꓯ ꓐꓯ ꓔꓯ ꓖꓶ ꓟꓶ ꓟ ꓕꓱ ꓡꓱ ꓥ꓿ ꓥꓪ ꓡꓰ ꓠꓬꓲ ꓥꓪ ꓠꓴ ꓬꓲ ꓚꓰ ꓙꓵꓻ ꓠꓲꓹ ꓑꓯꓹ ꓟꓶ ꓖꓴ ꓥ ꓟꓲ ꓧꓪ ꓐꓴ ꓫꓵꓽ ꓟꓸ ꓒ ꓐꓴ ꓗꓪ ꓐꓰ ꓥ꓿ ꓥꓪ ꓡꓰ ꓠꓬꓲ ꓥꓪ ꓠꓴ ꓠꓬ ꓮꓽ ꓘꓶꓸ ꓪꓴ-ꓢ ꓔꓯ ꓫꓸ ꓟꓳ ꓟ ꓑꓶꓸ ꓓꓴ 100 ꓘꓳ ꓐꓲ ꓟ ꓥꓪ ꓠꓴ ꓔꓯ ꓠꓲꓽ ꓔꓯ ꓐꓯ ꓚꓵ ꓖꓶ ꓡ ꓟ 100 ꓘꓳ ꓐꓲ ꓟ ꓫꓸ ꓟꓳ ꓑꓮꓲ ꓥꓪ ꓠꓴ ꓐꓱ ꓡꓰ ꓦꓲ ꓗꓴ ꓞꓳ ꓗꓪ ꓧꓶꓸ ꓕꓯ ꓗꓪ ꓡ ꓟ ꓠꓬꓲ ꓢ ꓗꓪ ꓖꓳ ꓡꓱ ꓬꓰ ꓗꓷ ꓟ ꓥꓳ꓿ ꓖꓳ ꓡꓱ ꓠꓬ ꓮ ꓟꓶ ꓐꓯ ꓠꓲꓹ ꓫꓵ ꓟ ꓠꓬ ꓣꓳ ꓔꓱꓹ ꓔꓱꓹ ꓟꓽ ꓥ ꓥ ꓟꓲ ꓬꓲ ꓪꓽ ꓗꓪ ꓐꓰ ꓟꓸ ꓖꓶ ꓔ ꓟ ꓟꓸ ꓒ ꓟꓸ ꓟ ꓐꓴ ꓗꓪ ꓐꓰ ꓮꓽ ꓙꓵ ꓢꓴ ꓠꓬ ꓬꓲꓻ ꓬꓯꓼ ꓡ ꓟ ꓬꓲꓻ ꓘꓪꓽ ꓙꓱꓹ ꓗꓪ ꓐꓰ ꓐꓶ ꓬꓲ ꓟꓵꓽ ꓗꓪ ꓟꓲ ꓓꓽ ꓟꓶ ꓢꓴ ꓥ꓿ ꓐꓶ ꓬꓲ ꓟꓵꓽ ꓔ ꓟꓳꓸ ꓗꓪ ꓪ ꓜꓲ ꓑꓶ ꓖꓶˍ ꓟ ꓟꓸ ꓒ ꓠꓬ ꓮꓽ ꓟ ꓥ ꓐꓯ ꓠꓬ ꓕꓱ ꓮ ꓬꓲꓼ ꓔ ꓟꓸ ꓒ ꓐꓯˍ ꓟ ꓬꓽ ꓟꓳꓽ ꓢꓲ ꓕꓱ ꓕꓲ ꓣꓳ ꓟ ꓥ ꓐꓷˍ꓿ ꓬꓽ ꓟꓳꓽ ꓢꓲ ꓠꓬ ꓗꓳ ꓟꓳꓸ ꓛꓲ ꓒꓳ ꓕꓲ ꓛꓳ ꓗꓪ ꓐꓰ ꓙꓰ ꓗꓷ ꓢꓲ ꓠꓬꓲ ꓔ ꓟꓳꓸ ꓛꓲ ꓛꓳ ꓗꓪ ꓗꓸ ꓠꓯꓸ ꓠꓬ ꓖꓳ ꓔ ꓟꓳꓸ ꓛꓲ ꓗꓪ ꓬꓲꓻ ꓬꓯꓼ ꓩꓴ ꓡ ꓢꓲ ꓟꓸ ꓒ ꓐꓬꓽ ꓔ ꓮꓸ ꓣꓱꓽ ꓥ ꓪ ꓫꓵ ꓟꓸ ꓒ ꓐꓬꓽ ꓬꓳ ꓦ ꓬꓲ ꓐꓹ ꓐ ꓪꓴꓽ ꓡꓯꓼ ꓒ ꓗꓪ ꓛꓲ ꓕꓱ ꓡꓱ ꓐꓰ ꓬꓲꓻ ꓬꓯꓼ ꓩꓴ ꓡ ꓟ ꓥꓪ ꓡꓰ ꓠꓬꓲ ꓕꓱ ꓕꓲ ꓒꓳꓹ ꓗꓪ ꓐꓯ ꓕꓯ ꓠꓬ ꓥꓪ ꓠꓴꓽ ꓔꓯ ꓠꓬꓲ ꓬꓲꓻ ꓬꓯꓼ ꓩꓴ ꓡ ꓟ ꓕꓱ ꓡꓱ ꓪꓴꓸ ꓕꓲ ꓒꓳꓹ ꓗꓪ ꓐꓯ ꓠꓬ ꓕꓱ ꓡꓱ ꓠꓱꓸ ꓒꓯꓼ ꓓꓰ ꓟꓵꓽ ꓕꓲ ꓒꓳꓹ ꓗꓪ ꓡꓴꓽ ꓘꓴ ꓟꓵꓽ ꓕꓲ ꓒꓳꓹ ꓗꓪ ꓐꓯ ꓕꓯ ꓟꓸ ꓒ ꓡꓴꓽ ꓘꓶꓻ ꓬꓲꓼ ꓐꓴ ꓕꓲ ꓛꓳ ꓗꓪ ꓕꓱ ꓡꓱ ꓬꓲꓻ ꓬꓯꓼ ꓩꓴ ꓡ ꓕꓱ ꓡꓱ ꓥꓪ ꓠꓬ ꓠꓬꓲ ꓠꓬꓲ ꓪꓴ-ꓢ ꓬꓲ ꓙꓵꓻ ꓠꓲꓹ ꓒꓵꓽ ꓒ ꓐꓴ ꓙꓵꓻ ꓠꓲꓹ ꓠꓬ ꓕꓱ ꓗꓪ ꓐꓰ ꓬꓲ ꓚꓰ ꓔꓴˍ ꓡꓳ꓿ ꓣꓳ ꓡꓯꓼ ꓛꓲˍ ꓟ ꓡꓰ ꓛꓲ ꓡ ꓥ꓿ ꓕꓱ ꓡꓱ ꓐꓰ ꓣꓳ ꓔꓯ ꓘꓳ ꓣꓴ ꓟꓶ ꓝꓲˍ ꓟ ꓥ ꓐꓯˍ ꓟ ꓕꓱ ꓟ ꓓ ꓟꓳ ꓣꓳ ꓕꓱ ꓡꓱ ꓐꓰ ꓢꓳ ꓣꓴ ꓟꓶˍ ꓟ ꓕꓱ ꓟ ꓥ꓿ ꓖꓳ ꓡꓱ ꓠꓬꓲ ꓧꓪꓽ ꓒꓴ ꓟꓵ ꓧꓪꓽ ꓒꓴ ꓫꓵꓽ ꓟꓸ ꓒ ꓐꓴ ꓗꓪ ꓐꓰ ꓣꓳ ꓔꓯ ꓬꓲ ꓪꓴꓸ ꓕꓯ ꓑꓶ ꓖꓶ ꓡ ꓢꓴ ꓐꓴ ꓥ꓿ ꓥ ꓣꓳ ꓬꓲ ꓪꓴꓸ ꓕꓯ ꓠꓽ ꓡꓲ ꓢꓴ ꓟꓸ ꓒ ꓟꓽ ꓙꓳ ꓦꓲ ꓧꓪꓽ ꓒꓴ ꓫꓵꓽ ꓟꓸ ꓒ ꓗꓪ ꓐꓰ ꓮ ꓕꓱ ꓡꓱ ꓟꓽ ꓐꓯ ꓖꓶ ꓠꓬ ꓢꓷꓸ ꓡꓰ ꓟꓽ ꓢꓷꓸ ꓟꓽ ꓕꓲ ꓐꓰ ꓟꓽ ꓢꓷꓸ ꓗꓷ ꓡꓰ ꓥꓳ ꓥ꓿ ꓢꓲ ꓣꓳ ꓢꓴ ꓠꓬ ꓪꓴꓸ ꓕꓱ ꓟ ꓔꓯ ꓡꓰ ꓟꓽ ꓙꓽ ꓜꓲꓼ ꓕꓱ ꓡꓱ ꓗꓷ ꓡꓰ ꓥꓳ꓿ ꓥꓪ ꓠꓬꓲ ꓬꓲ ꓪꓴꓸ ꓕꓯ ꓠꓬ ꓣꓳ ꓔꓯ ꓠꓬ ꓡꓲ ꓢꓴ ꓟꓸ ꓒ ꓟꓽ ꓙꓳ ꓧꓪꓽ ꓒꓴ ꓫꓵꓽ ꓟꓸ ꓒ ꓐꓴ ꓗꓪ ꓐꓰ ꓥꓪ ꓠꓬ ꓟꓸ ꓟꓲ ꓢꓳ ꓦꓲ ꓟꓽ ꓙꓳ꓿ ꓥꓪ ꓔꓯ ꓟꓸ ꓟꓲ ꓢꓳ ꓦꓲ ꓟꓽ ꓙꓳ ꓟ ꓑꓶꓸ ꓓꓴ ꓮꓸ ꓫꓵ ꓬꓰ ꓠ ꓗꓹ ꓐꓯ ꓠꓬ ꓟꓸ ꓒ ꓗꓸ ꓠꓯꓸ ꓗꓪ ꓛꓳ ꓠ ꓗꓹ ꓛꓲ ꓝꓲ ꓓꓴ ꓒꓳ-ꓡꓳ ꓠꓬ ꓗꓸ ꓠꓯꓸ ꓢꓲ ꓗꓪ ꓫꓲ-ꓡ ꓐꓴ ꓛꓳˍ ꓟ ꓡꓰ ꓐꓰ ꓥ꓿ ꓝꓲ ꓓꓴ ꓒꓳ-ꓡꓳ ꓗꓸ ꓠꓯꓸ ꓢꓲ ꓗꓪ ꓫꓲ-ꓡ ꓐꓴ ꓛꓳ ꓝꓮꓲ ꓠꓬ ꓕꓲ-ꓟꓳ-ꓕꓲ-ꓪꓴ ꓐꓴ ꓛꓳ ꓕꓱ ꓡꓱ ꓟꓸ ꓖꓶ ꓢꓲ ꓠꓬꓲ ꓟꓸ ꓢꓲ ꓠꓬꓲ ꓐꓶ ꓞꓶꓽ ꓞꓶꓽ ꓖꓶ ꓢ ꓘꓪ ꓕꓯ ꓟꓸ ꓟꓲ ꓢꓳ ꓬꓲ ꓮ ꓡꓲ ꓟꓸ ꓖꓶ ꓐꓯ ꓟ ꓢꓳ ꓢꓳ ꓢꓲ ꓠꓬꓲ ꓢꓲ ꓒꓽ ꓬꓰ-ꓢꓴ ꓙꓲ-ꓢꓴ ꓡꓰ ꓝꓲ ꓓꓴ 12 ꓣꓳ ꓔꓯ ꓟꓸ ꓖꓶ ꓔꓲ ꓟ ꓡꓰ ꓐꓰ ꓧꓪꓽ ꓒꓴ ꓫꓵꓽ ꓟꓸ ꓒ ꓐꓴ ꓟꓲ ꓖꓳ ꓡꓱ ꓬꓰ ꓐꓴ ꓕꓲ ꓐꓰ ꓠꓬ ꓠꓬꓲ ꓟ ꓡ ꓞꓳ ꓠꓬꓲ ꓟ ꓡ ꓞꓳ ꓔ ꓢꓲ ꓠꓬꓲ ꓕꓲ ꓐꓰ ꓠꓬ ꓐꓶ ꓞꓶꓽ ꓞꓶꓽ ꓖꓶ ꓞꓳ ꓞꓶꓽ ꓖꓶ ꓟꓸ ꓟꓲ ꓢꓳ ꓢꓳ ꓞꓳ ꓕꓱ ꓡꓱ ꓬꓰ ꓟꓸ ꓒ ꓡꓴ ꓘꓰ ꓣꓳ ꓠꓬ ꓬꓲ ꓦꓲ ꓢꓲ ꓟ ꓠꓬ ꓧꓪꓽ ꓒꓴ ꓫꓵꓽ ꓐꓶ ꓞꓶꓽ ꓮꓽ ꓟꓬꓹ ꓞꓶꓽ ꓖꓶ ꓠꓬꓲ ꓕꓱ ꓡꓱ ꓐꓯ ꓥ꓿ ꓮꓽ ꓟꓬꓹ ꓞꓶꓽ ꓖꓳ ꓣꓳ ꓬꓲ ꓦꓲ ꓢꓲ ꓒꓽ ꓠꓬ ꓟꓸ ꓟꓲ ꓢꓳ ꓟꓸ ꓟꓲ ꓢꓳ ꓐꓯ ꓟꓲ ꓕꓱ ꓐꓯ ꓔꓯ ꓠꓬꓲ ꓟꓸ ꓖꓶ ꓡ ꓪꓳ ꓫꓵꓽ ꓔꓯ ꓐꓯ ꓟ ꓟꓽ ꓥ ꓣꓳ ꓥ꓿ ꓬꓲ ꓗꓪ ꓙꓰ ꓖꓶ ꓠꓬ ꓠ ꓠꓹ ꓮ ꓡꓲ ꓐꓯ ꓐꓯ ꓕꓱ ꓟ ꓡꓰ ꓐꓯ ꓐꓯ ꓟ ꓠ ꓠꓹ ꓟꓸ ꓟꓲ ꓟꓽ ꓙꓳ ꓖꓶ ꓕꓯ ꓟꓸ ꓟꓲ ꓑꓷꓹ ꓟꓽ ꓙꓳ꓿ ꓟꓸ ꓟꓲ ꓑꓷꓹ ꓟꓽ ꓙꓳ꓿ ꓐꓳ ꓚꓲ ꓓꓴ ꓕꓳ ꓑꓷꓹ ꓟꓽ ꓙꓳ꓿ ꓕꓳ ꓑꓷꓹ ꓟꓽ ꓙꓳ꓿ ꓐꓳ ꓚꓲ ꓓꓴ ꓕꓳ ꓑꓷꓹ ꓟꓽ ꓙꓳ꓾ ꓟꓸ ꓟꓲ ꓟꓽ ꓙꓳ꓿ ꓬꓲ ꓪꓽ ꓟꓸ ꓟꓲ ꓬꓲ ꓪꓽ ꓕꓳ ꓑꓷꓹ ꓠꓬ ꓕꓱ ꓟ ꓥ꓿ ꓖꓳ ꓟ ꓑꓶꓸ ꓓꓴ ꓮꓽ ꓠꓬꓲ ꓟ ꓞꓳ ꓡ ꓮꓽ ꓘꓶꓸ ꓚꓲ ꓟꓴ ꓘꓪ ꓟ ꓕꓱ ꓟ ꓬꓲ ꓪꓽ ꓠꓬ ꓟꓽ ꓚꓲ ꓕꓯ ꓠꓬ ꓟꓽ ꓚꓲ ꓟꓶ ꓫꓵ꓿ ꓖꓳ ꓟ ꓑꓶꓸ ꓓꓴ ꓠꓬꓲ ꓐꓳ ꓐꓳ ꓟ ꓠꓬꓲ ꓣꓳ ꓠꓬ ꓐꓳ ꓗꓸ ꓔꓯ ꓡꓰ ꓪꓴꓸ ꓙ ꓖꓶ ꓕꓱ ꓟ ꓔꓯ ꓡꓰ ꓪꓴꓸ ꓙ ꓖꓶ ꓕꓱ ꓗꓪ ꓫꓵꓸ ꓟ ꓔꓯ ꓙꓲ ꓙ ꓡꓰ ꓖꓳ ꓕꓱ ꓗꓪ ꓙꓲ ꓙ ꓕꓱ ꓡꓱ ꓗꓷ ꓡꓳ ꓗꓷ ꓠꓬ ꓣꓳ ꓘꓴ ꓢꓴ ꓢꓴ ꓡ ꓟꓬ ꓡꓰ ꓣꓳ ꓟ ꓢꓲ ꓮ ꓟꓬ ꓧꓪ ꓪ ꓘꓴ ꓗꓷ ꓮ ꓡꓲ ꓐꓯ ꓫꓬ ꓕꓱ ꓡꓱ ꓐꓯ ꓕꓱ ꓡꓱ ꓗꓷ ꓡꓯ ꓣꓳ ꓡꓯ ꓟ ꓪꓴꓸ ꓠꓶ ꓗꓪ ꓙꓲ ꓙ ꓡꓰ ꓐꓯ ꓪ ꓟꓲ ꓮ ꓠꓯ ꓕꓯ ꓟ ꓧꓪ ꓐꓴ ꓫꓵ ꓐꓴ ꓗꓸ ꓠꓯ ꓢꓲ ꓗꓪ ꓕꓳ ꓢꓴ ꓡꓲ ꓢꓴ ꓟꓸ ꓒ ꓐꓴ ꓠꓬ ꓐꓳ ꓚꓲ ꓓꓴ ꓕꓳ ꓑꓷ ꓡꓰ ꓟꓽ ꓙꓳ ꓗꓷ ꓗꓸ ꓠꓯ ꓢꓲ ꓠꓬꓲ ꓮꓸ ꓫꓵ ꓓꓳ ꓡ ꓐꓯ ꓠꓬ ꓐꓳ ꓗꓸ ꓐꓴ ꓕꓯ ꓐꓳ ꓗꓸ ꓐꓯ ꓟ ꓦꓬꓼ ꓟꓲ ꓟꓲ ꓪꓴꓽ ꓬꓲ ꓚꓵ ꓐꓯ ꓔꓯ ꓛꓵꓽ ꓧꓪ ꓟ ꓖꓳ ꓫꓵ ꓟ ꓮ ꓔꓳ ꓔꓳ ꓟꓽ ꓛꓵꓽ ꓝꓲ ꓡ ꓓꓳ ꓗꓳ ꓟ ꓦꓬꓼ ꓮ ꓤ ꓐꓯ ꓔꓬ ꓡꓰ ꓛꓵꓽ ꓝꓲ ꓡ ꓓꓳ ꓗꓳ ꓛꓵꓽ ꓢꓲ ꓠꓲ ꓕꓲ ꓡꓱ ꓐꓳ ꓖꓳ ꓡꓱ ꓮ ꓤ ꓮ ꓤ ꓐꓯ ꓐꓲ ꓕꓲ ꓕꓯ ꓫꓱ ꓪ ꓡꓰ ꓕꓯ ꓠꓬ ꓧꓪ ꓑꓳ ꓫꓵꓽ ꓐꓲ ꓕꓲ ꓕꓯ ꓖꓶ ꓫꓱ ꓡ ꓠꓬ ꓗꓹ ꓛꓲ ꓪ ꓕꓱ ꓡꓱ ꓗꓹ ꓛꓲ ꓛꓲ ꓟꓵꓽ ꓗꓪ ꓥ ꓟꓲ ꓮꓸ ꓫꓵ ꓥ ꓐꓯ ꓠꓬ ꓕꓱ ꓧꓪ ꓒꓳ ꓫꓵꓽ ꓟꓸ ꓒ ꓐꓴ ꓓꓵꓽ ꓙꓰ ꓝꓲ ꓠꓬꓲ ꓟꓸ ꓖꓶ ꓡ ꓟ ꓥꓳ꓿ ꓔꓯ ꓟꓶ ꓔꓯ ꓬꓲ ꓡ ꓞꓳ ꓐꓴ ꓮꓽ ꓙꓵ ꓔ ꓡꓳ ꓟꓵꓽ ꓗꓪ ꓟꓲ ꓬꓲ ꓪꓴꓸ ꓓꓵꓽ ꓡ ꓟ ꓠꓬ ꓮ ꓔꓳ ꓠꓬ ꓙꓬ ꓢꓲ ꓟꓸ ꓟ ꓬꓴ-ꓔ ꓔꓯ ꓟꓸ ꓒ ꓕꓯ ꓟ ꓣꓳ ꓢꓰꓽ ꓥꓳ꓿ ꓪꓴꓸ ꓠꓬ ꓛꓲ ꓟꓵꓽ ꓗꓪ ꓓꓵꓽ ꓛꓲ ꓡ ꓟ ꓟꓸ ꓒ ꓐꓴ ꓥ ꓟꓲ ꓮ ꓡꓲ ꓐꓯ ꓐꓯ ꓠꓬ ꓬꓲ ꓪꓽ ꓠꓬ ꓕꓱ ꓶꓼ ꓥꓳ ꓫꓴꓹ ꓥꓳ ꓚ ꓠꓹ ꓟ ꓐꓱ ꓶ ꓕꓱ ꓟꓸ ꓒ ꓐꓴ ꓟ ꓢꓲꓽ ꓛꓲ ꓟꓸ ꓟ ꓔꓯ ꓢꓲꓽ ꓟꓸ ꓟ ꓢꓲꓽ ꓛꓲ ꓕꓲ ꓦꓶꓹ ꓟꓳ ꓠꓽ ꓗꓹ ꓟꓸ ꓟ ꓢꓲꓽ ꓛꓲ ꓪ ꓫꓵꓻ ꓢꓲꓽ ꓛꓲ ꓕꓲ ꓛꓲ ꓔꓲ ꓔ ꓗꓹ ꓕꓯ ꓛꓲ ꓒ ꓐꓴ ꓢꓲꓽ ꓛꓲ ꓔꓯ ꓟꓽ ꓟꓳꓻ ꓠꓬꓲ ꓫꓵꓻ ꓢꓲꓽ ꓛꓲ ꓔꓯ ꓟꓽ ꓟꓳꓻ ꓠꓬꓲ ꓪꓴꓸ ꓠꓬ ꓟꓸ ꓟꓲ ꓠ ꓠꓹ ꓠꓹ ꓟ ꓥ ꓢꓲꓽ ꓛꓲ ꓠꓬꓲ ꓠꓹ ꓐꓱ ꓶ ꓡ ꓐꓳ ꓓꓴ ꓟꓸ ꓒ ꓠꓬ ꓟꓸ ꓟꓲ ꓚ ꓟꓸ ꓟ ꓠꓬ ꓢꓲꓽ ꓛꓲ ꓕꓲ ꓦꓶꓹ ꓔ ꓫꓵꓻ ꓡꓯ ꓡꓯ ꓥꓳ ꓕꓲ ꓦꓶꓹ ꓟꓳ ꓔꓯ ꓠꓽ ꓤ ꓡꓳ꓿ ꓪꓴꓸ ꓠꓬ ꓠꓬꓲꓸ ꓠꓬꓲ ꓟ ꓦꓬꓼ ꓠꓬꓲ ꓗꓪ ꓠꓬ ꓲ-ꓢꓴ-ꓟꓯꓼ ꓕꓲ ꓫꓵꓽ ꓡꓯ ꓙꓰ ꓚꓵ ꓣꓳ ꓟ ꓡꓰ ꓐꓯ ꓖꓳ ꓕꓯ ꓧꓪ ꓐꓴ ꓫꓵꓽ ꓐꓴ ꓠꓬ ꓢꓲꓽ ꓛꓲ ꓡ ꓚꓵ ꓣꓳ ꓡꓯ ꓔꓬ ꓪꓴꓸ ꓠꓬ ꓖꓳ ꓡꓱ ꓫꓵꓽ ꓦꓬꓼ ꓠꓬꓲ ꓮ ꓡꓲ ꓗꓪ ꓡꓳꓸ ꓠꓬꓲ ꓗꓷ ꓥ ꓟꓲ ꓧꓪ ꓐꓴ ꓫꓵꓽ ꓡꓰ ꓟꓽ ꓟꓸ ꓗꓳ ꓟ ꓟꓽ ꓙꓳ꓿ ꓛꓲ ꓒ ꓐꓴ ꓬꓲ ꓪꓽ ꓥ ꓟꓲ ꓬꓲ ꓪꓽ ꓚ ꓟꓲꓽ ꓗꓪ ꓧꓪ ꓐꓴ ꓫꓵꓽ ꓐꓴ ꓠꓬꓲꓸ ꓠꓬꓲ ꓣꓳ ꓡꓲ ꓢꓴ ꓐꓴ ꓔꓯ ꓥ ꓟꓲ ꓕꓱ ꓡꓱ ꓛꓳ ꓒ ꓔꓯ ꓥ ꓟꓲ ꓥꓳ ꓡꓯ ꓮꓳ ꓡ ꓦꓯꓸ ꓢꓲ ꓕꓱ ꓘꓳ ꓟ ꓗꓪ ꓐꓯ ꓪꓴꓸ ꓔꓴ ꓖꓶ ꓥꓳ ꓬꓯꓼ ꓕꓯ ꓠꓬ ꓕꓱ ꓡꓱ ꓫꓵꓽ ꓥ ꓮꓽ ꓟꓬꓹ ꓬꓲ ꓪꓴꓸ ꓠꓬ ꓠꓬꓲꓸ ꓠꓬꓲ ꓣꓳ ꓡꓲ ꓢꓴ ꓗꓳ ꓡꓳ ꓗꓪ ꓥ ꓟꓲ ꓖꓳ ꓡꓱ ꓐꓰ ꓡ ꓗꓳ ꓟ ꓕꓱ ꓡꓱ ꓙꓳˍ ꓥ ꓐꓯˍ ꓟ ꓥ꓿ ꓠꓱꓸ ꓐꓯ ꓙꓳˍ ꓢꓰ ꓡꓳ ꓥꓪ ꓟꓽ ꓡꓯꓼ ꓛꓲ ꓟꓽ ꓡꓯꓼ ꓛꓲ ꓟ ꓮꓽ ꓟꓬꓹ ꓙꓳˍ ꓡꓯꓼ ꓛꓲ ꓠꓲꓹ ꓫꓵ ꓠꓬ ꓚ ꓟꓲꓽ ꓕꓳ ꓗꓪ ꓧꓪ ꓡꓳꓸ ꓠꓬꓲ ꓥ ꓖꓳ ꓡꓱ ꓬꓰ ꓕꓲ ꓟ ꓕꓲ ꓘꓶꓽ ꓥꓳ꓿ ꓝꓮꓲ ꓠꓬꓲꓽ ꓘꓶꓽ ꓕꓲ ꓘꓶꓽ ꓗꓪ ꓠꓬ ꓧꓪ ꓒꓴ ꓟꓸ ꓒ ꓐꓴ ꓗꓪ ꓐꓰ ꓙꓵꓻ ꓠꓲꓹ ꓡꓯꓼ ꓪ ꓝꓸ ꓟꓶ ꓡꓰ ꓢꓴ ꓡꓲ ꓢꓴ ꓟꓸ ꓒ ꓐꓴ ꓕꓲ ꓟ ꓕꓲ ꓟ ꓠꓬ ꓗꓷ ꓠꓷꓹ ꓪꓴꓸ ꓗꓷ ꓠꓷꓹ ꓪꓴꓸ ꓡꓲ ꓢꓴ ꓟꓸ ꓒ ꓟꓸ ꓟ ꓐꓴ ꓐꓯ ꓠ ꓗꓹ ꓥꓳ ꓥ꓿ ꓙꓳ ꓟ ꓘꓰ ꓗꓪ ꓬꓲ ꓪꓴꓸ ꓟ ꓡꓲ ꓢꓴ ꓖꓳ ꓡꓱ ꓕꓲ ꓘꓳ ꓞꓳ ꓙꓳ ꓟ ꓡꓰ ꓐꓯ ꓟ ꓡꓲ ꓪꓴꓸ ꓟ ꓬꓲ ꓪꓴꓸ ꓟ ꓡꓲ ꓢꓴ ꓟꓸ ꓒ ꓐꓴ ꓥꓳ ꓕꓲ ꓧꓳ ꓟ ꓕꓲ ꓧꓳ ꓟ ꓗꓸ ꓠꓯꓸ ꓟꓲ ꓕꓯ ꓢꓲ ꓗꓪ ꓠꓬ ꓮꓸ ꓫꓵ ꓡꓰ ꓓꓳ ꓐꓯ ꓠꓬ ꓧꓪ ꓒꓴ ꓟꓸ ꓒ ꓡꓰ ꓥ ꓫꓵ ꓥ ꓕꓲ ꓧꓳ ꓟ ꓠꓬ ꓡꓳꓸ ꓠꓬꓲ ꓬꓲ ꓪꓴꓸ ꓕꓲ ꓟ ꓟ ꓠꓬ ꓮꓽ ꓟ ꓥ ꓐꓯ ꓠꓬ ꓟꓸ ꓒ ꓡꓳꓸ ꓘꓶ ꓣꓳ ꓟꓸ ꓒ ꓡꓳꓸ ꓘꓶ ꓣꓳ ꓥ ꓬꓲ ꓠꓬ ꓡꓴꓽ ꓘꓴꓸ ꓟꓵꓽ ꓗꓪ ꓐꓯ ꓡ ꓢꓴ ꓥꓳ꓿ ꓬꓲ ꓠꓬ ꓡꓴꓽ ꓘꓴꓸ ꓟꓵꓽ ꓗꓪ ꓐꓯ ꓠꓬ ꓟꓸ ꓒ ꓡꓴꓸ ꓘꓶꓻ ꓣꓳ ꓕꓱ ꓟ ꓔꓯ ꓠꓬ ꓮ ꓬꓲ ꓓꓽ ꓟ ꓬꓲ ꓤ ꓙꓲˍ ꓟꓶ ꓢꓴ ꓕꓲ ꓣꓳ ꓥ ꓡꓳ ꓓꓳ꓿ ꓧꓪꓽ ꓒꓴ ꓫꓵꓽ ꓟꓸ ꓒ ꓗꓸ ꓠꓯꓸ ꓢꓲ ꓗꓪ ꓛꓳ ꓢꓲ ꓞꓲ ꓢ ꓘꓳꓼ ꓛꓲ ꓢꓳ ꓗꓷꓳ ꓐꓯˍ ꓡꓳ꓿ ꓖꓳ ꓠꓬ ꓮ ꓬꓲ ꓓꓽ ꓟ ꓤ ꓐꓯˍ ꓟ ꓕꓱ ꓟ ꓠꓬ ꓮ ꓬꓲ ꓓꓽ ꓟ ꓕꓱ ꓟ ꓠꓬ ꓟ ꓥ ꓐꓯ ꓠꓬ Reverend John Kong ꓐꓯˍ ꓟ ꓥ ꓐꓳ ꓥ꓿ John Kong ꓕꓱ ꓕꓲ ꓣꓳ ꓕꓱ ꓟ ꓗꓪ ꓐꓰ ꓠꓬꓲ ꓮ ꓫꓵ ꓥ ꓐꓯ ꓠꓬ ꓬꓲ ꓔꓯ ꓬꓲ ꓤ ꓙꓲˍ ꓢꓲ ꓠꓬꓲ ꓤ ꓠꓱ ꓚꓬꓹ ꓓꓴ ꓗꓪ ꓧꓪꓽ ꓒꓴ ꓫꓵꓽ ꓟꓵꓽ ꓗꓪ ꓛꓲ ꓧꓳꓽ ꓙꓰ ꓠꓹ ꓟ ꓗꓪ ꓘꓶꓻ ꓛꓲ ꓗꓷ ꓡꓰꓳ ꓓꓳ꓿ ꓕꓱ ꓧꓪ ꓮ ꓬꓲ ꓟꓸ ꓒ ꓡꓴꓸ ꓘꓰꓽ ꓣꓳ ꓕꓱ ꓟ ꓔꓯ ꓟꓸ ꓒ ꓡꓴꓸ ꓘꓰꓽ ꓣꓳ ꓠꓽ ꓧꓪꓽ ꓒꓴ ꓫꓵꓽ ꓡꓯꓸ ꓡ ꓒꓬꓽ ꓗ ꓡꓳ ꓥ꓿ ꓕꓱ ꓗꓪ ꓳ ꓘꓶꓽ ꓡꓰ ꓒꓬꓽ ꓒꓬꓽ ꓡꓰ ꓡꓳ꓿ ꓕꓱ ꓗꓪ ꓠꓬꓲꓸ ꓠꓬꓲ ꓟ ꓦꓬꓼ ꓠꓬꓲ ꓥꓳ ꓐꓯ ꓠꓬ ꓑꓬꓱꓽ ꓡ ꓠꓬꓲ ꓚꓬ ꓖꓳ ꓓꓰꓽ ꓥ ꓠꓬꓲ ꓬꓲ ꓐꓳ ꓓꓰꓽ ꓖꓳ ꓟ ꓕꓱ ꓗꓪ ꓳ ꓘꓶꓽ ꓒꓬꓽ ꓒꓬꓽ ꓡꓰ ꓧꓪꓽ ꓒꓴ ꓛꓸ ꓛꓸ ꓡꓰ ꓐꓯ ꓠꓬꓲ ꓡꓲ ꓢꓴ ꓗꓪ ꓬꓲ ꓪꓴꓸ ꓐꓳ ꓡꓰ ꓐꓳ ꓧꓳꓽ ꓓꓶꓽ ꓢꓴ ꓥ꓿ ꓬꓲ ꓗꓪ ꓐꓰ ꓐꓳ ꓡꓰ ꓐꓳ ꓧꓳꓽ ꓓꓶꓽ ꓥꓳ꓿ ꓟꓸ ꓒ ꓡꓴꓸ ꓘꓰꓽ ꓣꓳ ꓗꓪ ꓐꓰ ꓐꓳ ꓡꓰ ꓐꓳ ꓔꓯ ꓠꓬ ꓟꓸ ꓒ ꓡꓴꓸ ꓘꓰꓽ ꓣꓳ ꓗꓪ ꓐꓰ ꓪꓴꓸ ꓔꓴ ꓖꓶ ꓔ ꓟ ꓥ ꓡꓳ ꓥ꓿ ꓟꓸ ꓒ ꓡꓴꓸ ꓘꓰꓽ ꓣꓳ ꓗꓪ ꓐꓰ ꓠꓬꓲꓸ ꓠꓬꓲ ꓟ ꓐꓳ ꓡꓰ ꓐꓳ ꓓꓶꓽ ꓗꓪ ꓢꓲ ꓮ ꓫꓵꓸ ꓢ ꓟ ꓒꓴ ꓪꓴ ꓟꓸ ꓒ ꓡꓴꓸ ꓘꓰꓽ ꓣꓳ ꓬꓰ ꓟ ꓦꓬꓼ ꓠꓬꓲ ꓗꓪ ꓬꓲ ꓡꓯꓼ ꓪꓰ ꓟ ꓕꓲ ꓪꓴꓸ ꓠꓴ ꓗꓪ ꓐꓳ ꓡꓰ ꓐꓳ ꓢꓯꓼ ꓟꓶ ꓡ ꓐꓯ ꓙ ꓓꓽ ꓠꓯꓸ ꓟ ꓕꓸ ꓓꓶꓽ ꓪꓴꓸ ꓫꓵꓽ ꓕꓲ ꓫꓵꓽ ꓐꓳ ꓡꓰ ꓐꓳ ꓧꓳꓽ ꓔꓶ ꓖꓶ ꓢꓴ ꓦ ꓗꓪ ꓟ ꓮꓽ ꓐ ꓧꓪꓽ ꓒꓴ ꓫꓵꓽ ꓟꓸ ꓒ ꓗꓸ ꓠꓯꓸ ꓢꓲ ꓗꓪ ꓛꓳ ꓢꓲ ꓠꓬꓲ ꓞꓲ ꓢ ꓘꓳꓼ ꓛꓳ ꓖꓶ ꓢꓴ ꓠꓬꓲꓸ ꓠꓬꓲ ꓣꓳ ꓞꓲ ꓢ ꓘꓳꓼ ꓥ ꓐꓯ ꓠꓬ ꓮ ꓡꓲ ꓥ ꓠꓴ ꓮ ꓣꓳ ꓓꓵꓽ ꓙ ꓠꓬꓲ ꓠꓬꓲꓸ ꓠꓬꓲ ꓣꓳ ꓦꓬꓼ ꓠꓬꓲ ꓗꓪ ꓓꓳ ꓔ ꓓꓳ ꓔ ꓐꓯ ꓓꓳ ꓟ ꓖꓳ ꓟꓬ ꓟ ꓟꓽ ꓞꓲ ꓢꓳ ꓖꓳ ꓫꓵꓽ ꓟꓽ ꓖꓶ ꓠꓬꓲ ꓡꓯ ꓥꓳ ꓡꓯ ꓓꓳ ꓔ ꓐꓳ ꓐꓯ ꓟ ꓮ ꓟꓶ PhD ꓢꓳ ꓢꓴ ꓠꓬ ꓫꓵꓽ ꓘꓳꓼ ꓢꓳ ꓠ ꓗꓹ꓾ D.Min ꓢꓳ ꓢꓴ ꓥꓪꓽ ꓘꓳꓼ ꓢꓳ ꓠ ꓗꓹ꓿ ꓪꓴꓸ ꓠꓬ ꓟꓸ ꓒ ꓡꓴꓸ ꓘꓰꓽ ꓠꓬ ꓢꓲ ꓢ ꓘꓳꓼ ꓢꓳ ꓗꓳ ꓙꓳ ꓧꓪꓽ ꓒꓴ ꓫꓵꓽ ꓟꓸ ꓗꓸ ꓠꓯꓸ ꓢꓲ ꓗꓪ ꓛꓳ ꓝꓲ ꓠꓬꓲ ꓪꓴꓸ ꓥꓪ ꓐꓯ ꓓꓳ ꓔ ꓖꓶ ꓒꓵꓽ ꓐꓯ ꓥꓪ ꓟꓽ ꓥ ꓠꓹ ꓠꓴ ꓐꓯ ꓠꓬ ꓦ ꓢꓳ ꓗꓹ ꓟ ꓔꓯ ꓐꓯ ꓪꓴꓽ ꓫꓵꓽ ꓕꓱ ꓬꓲ ꓢꓳ ꓔ ꓟ ꓔꓯ ꓐꓯ ꓪꓴꓽ ꓫꓵꓽ ꓥ꓿ ꓪꓴꓸ ꓠꓬ ꓐꓳ ꓕꓯ ꓟ ꓦꓬꓼ ꓠꓬꓲ ꓗꓪ ꓣꓳ ꓟꓸ ꓒ ꓐꓴ ꓠꓴ ꓪꓽ ꓓꓵꓽ ꓙ ꓠꓬꓲ ꓧꓪꓽ ꓒꓴ ꓫꓵꓽ ꓗꓸ ꓠꓯꓸ ꓢꓲ ꓗꓪ ꓡꓯ ꓞꓲ ꓢ ꓘꓳꓼ ꓫꓸ ꓫꓸ ꓟꓶ ꓟꓶ ꓖꓳ ꓡꓱ ꓞꓳ ꓐ ꓡ ꓟ ꓕꓱ ꓟ ꓠꓬ ꓬꓲ ꓪꓽ ꓙꓵꓻ ꓠꓲꓹ ꓠꓽ ꓣꓳ ꓟ ꓙꓵꓻ ꓠꓲꓹ ꓟꓽ ꓥ ꓠꓬꓲ꓿ ꓮ ꓟꓶ ꓣꓳ ꓔꓯ ꓔ ꓠꓬꓲ ꓠꓬꓲ ꓟ ꓬꓲ ꓟꓽ ꓢꓳ ꓡꓳ ꓬꓲ ꓘꓴ ꓟ ꓥ꓿ ꓠꓬꓲ ꓠꓬꓲ ꓟ ꓡꓯ ꓔꓶ ꓠꓹ ꓟ ꓡꓯ ꓕꓲ ꓡ ꓡ ꓕꓲ ꓐꓯ ꓙꓳ ꓟ ꓥ꓿ ꓢꓳ ꓟ ꓞꓲ ꓢ ꓘꓳ ꓢꓳ ꓡꓳ ꓞꓲ ꓢ ꓘꓳ꓿ ꓪꓴꓸ ꓠꓬ ꓕꓱ ꓡꓱ ꓢꓳ ꓙ ꓟ ꓗꓪ ꓐꓰ ꓠꓬ ꓮ ꓡꓲ ꓗꓷ ꓡꓰ ꓐꓯ ꓕꓯ ꓠꓬ ꓟꓸ ꓒ ꓡꓴꓸ ꓘꓰꓼ ꓔ ꓠꓬ ꓬꓲ ꓔꓯ ꓮꓽ ꓘꓶꓸ ꓠꓲꓹ ꓘꓪ ꓫꓵ ꓡꓰ ꓟ ꓑꓶꓸ ꓓꓴ ꓠꓬꓲ ꓮ ꓬꓲ ꓓꓽ ꓟ ꓬꓲ ꓤ ꓚꓬꓹ ꓖꓶ ꓡ ꓞꓳ ꓕꓲ ꓣꓳ ꓥ ꓣꓳ ꓥ ꓕꓱ ꓟ ꓬꓲ ꓪꓴꓸ ꓟ ꓧꓪ ꓒꓴ ꓫꓵꓽ ꓗꓪ ꓐꓰ ꓝꓸ ꓟꓶ ꓡꓰ ꓟ ꓡꓲ ꓢꓴ ꓟꓸ ꓒ ꓐꓴ ꓥ ꓡꓳ꓿ ꓝꓮꓲ ꓠꓬꓲꓽ ꓣꓳ ꓕꓲ ꓣꓳ ꓠꓬ ꓟꓸ ꓒ ꓘꓳ ꓪꓴꓽ ꓕꓱ ꓟ ꓠꓬ ꓡꓲ ꓢꓴ ꓕꓳ ꓶ ꓫꓬꓹ ꓖꓶ ꓢꓴ ꓮ ꓬꓲꓼ ꓢ ꓟꓸ ꓒ ꓔꓯ ꓔ ꓢꓲ ꓡꓲ ꓢꓴ ꓕꓳ ꓶ ꓫꓬꓹ ꓙ ꓢꓴ ꓥ ꓡꓳ꓿ ꓕꓱ ꓟ ꓠꓬ ꓬꓲ ꓠꓬ ꓙꓲ-ꓪꓴ-ꓩꓰ-ꓤ ꓗꓪ ꓐꓰ ꓙꓲ-ꓠꓲ-ꓡꓯꓼ ꓗꓪ ꓐꓯˍ ꓟ ꓣꓳ ꓕꓲ ꓣꓳ ꓥꓳ꓿ ꓟꓸ ꓒ ꓙꓲ-ꓢꓲ-ꓘꓳ-ꓡꓰ ꓬꓲ ꓮ ꓑ ꓛꓲ ꓥ ꓡꓳ꓿ ꓕꓱ ꓟ ꓠꓬ ꓬꓲ ꓕꓱ ꓡꓱ ꓐꓰ ꓐꓯˍ ꓟ ꓢꓴ ꓕꓲ ꓣꓳ ꓗꓷ ꓗꓷ ꓡꓰ ꓠꓬ ꓝꓮꓲ ꓢ ꓟ ꓕꓲ ꓣꓳ ꓢ ꓣꓳ ꓕꓲ ꓣꓳ ꓡꓳꓸ ꓠꓬꓲ ꓢ ꓣꓳ ꓕꓲ ꓣꓳ ꓠꓬ ꓟꓸ ꓒ ꓥꓪ ꓡꓴꓽ ꓘꓹ ꓧꓪ ꓒꓴ ꓟꓸ ꓒ ꓡꓯꓼ ꓒꓯꓹ ꓗꓪ ꓞꓲ ꓘꓳꓼ ꓟꓽ ꓢꓲ ꓛꓳꓽ ꓢꓲ ꓢꓳ ꓗꓷꓳ ꓐꓯˍ ꓡꓳ꓿ ꓟꓸ ꓒ ꓥꓪ ꓡꓴꓽ ꓘꓹ ꓕꓲ ꓐꓰ ꓠꓬ ꓟꓳꓻ ꓠꓬꓲꓳ ꓕꓲ ꓐꓰ ꓟꓽ ꓟꓳꓻ ꓠꓬꓲꓳ ꓗꓪ ꓢꓳ ꓦꓲ ꓚ ꓟꓲ ꓕꓳ ꓐꓬꓱ ꓖꓶ ꓓꓰ ꓟ ꓓꓯꓹ ꓥ ꓟꓸ ꓒ ꓡꓴꓽ ꓘꓹ ꓟꓸ ꓒ ꓡꓴꓽ ꓘꓰ ꓖꓳ ꓖꓳ ꓡꓰ ꓓꓯꓹ ꓞꓳ ꓐꓰ ꓓꓯꓹ ꓗꓪ ꓪ ꓠꓬ ꓟꓸ ꓒ ꓡꓴꓽ ꓘꓹ ꓕꓲ ꓟ ꓠꓬ ꓬꓲ ꓔꓯ ꓠꓬ ꓮꓸ ꓫꓵ ꓟꓬꓱ ꓓꓳꓽ ꓕꓲ ꓟ ꓖꓶˍ ꓐꓯ ꓠꓬ ꓧꓪ ꓒꓴ ꓫꓵꓽ ꓟꓸ ꓒ ꓐꓴ ꓗꓪ ꓐꓰ ꓬꓲ ꓫꓱꓹ ꓙꓲ ꓢꓴ ꓕꓲ ꓣꓳ ꓥ ꓡꓳ ꓐꓰ ꓧꓪ ꓒꓴ ꓟꓸ ꓒ ꓐꓴ ꓗꓪ ꓐꓰ ꓢꓰꓸ ꓙ ꓟꓳ ꓙ ꓟ ꓟꓶ ꓢꓴ ꓕꓲ ꓣꓳ ꓥ ꓡꓳ꓿ ꓬꓲ ꓫꓱꓹ ꓮꓽ ꓘꓶꓸ ꓙꓲˍ ꓟꓸ ꓒ ꓡꓴꓽ ꓘꓹ ꓕꓲ ꓟ ꓬꓲ ꓫꓱꓹ ꓮꓽ ꓘꓶꓸ ꓙꓲˍ ꓪ ꓬꓲ ꓫꓱꓹ ꓮꓽ ꓘꓶꓸ ꓙꓲˍ ꓟ ꓡꓰ ꓟꓽ ꓞꓲ ꓬꓲ ꓬꓰ ꓗꓷ ꓟ ꓟꓲꓽ ꓐꓬꓱꓼ ꓘꓶꓽ ꓕꓲ ꓟ ꓗꓪ ꓠꓬ ꓓꓳꓹ ꓟꓴ ꓟꓴꓽ ꓗꓪ ꓦꓰꓼ ꓞꓲ ꓕꓲ ꓚꓱꓹ ꓔꓯ ꓬꓲ ꓙꓲ ꓛꓬ ꓗꓪ ꓐꓰ ꓕꓲ ꓫꓬꓼ ꓐꓳ ꓢꓲ ꓠꓱꓸ ꓐꓯꓼ ꓢꓰꓼ ꓠꓬ ꓧꓪꓽ ꓒꓴ ꓟꓸ ꓒ ꓐꓴ ꓡꓰ ꓜꓰꓽ ꓧꓳꓽ ꓔ ꓟ ꓥ ꓡꓳ꓿ ꓓꓳꓹ ꓟꓴꓽ ꓗꓪ ꓦꓰꓼ ꓞꓲ ꓕꓲ ꓚꓱꓹ ꓥ ꓠꓬꓲ ꓣꓱꓽ ꓐꓰ ꓥꓪꓸ ꓡꓴꓽ ꓘꓹ ꓐꓰ ꓟꓴ ꓖꓳ ꓟ ꓠꓬ ꓕꓱ ꓥꓪꓸ ꓡꓴꓽ ꓘꓹ ꓕꓲ ꓕꓲ ꓣꓳ ꓟ ꓥꓳ ꓥ ꓟꓸ ꓒ ꓥꓪꓸ ꓡꓴꓽ ꓘꓹ ꓕꓲ ꓟ ꓠꓯ ꓞꓲ ꓟ ꓪꓽ ꓠꓬꓲ ꓟ ꓗꓪ ꓐꓰ ꓖꓳ ꓚꓱꓹ ꓟ ꓖꓳ ꓟ ꓣꓳ ꓟꓸ ꓒ ꓡꓴꓽ ꓘꓹ ꓡꓰ ꓐꓳ ꓕꓲ ꓟ ꓟꓴ ꓗꓪ ꓗꓪ ꓟꓲ ꓬꓲ ꓕꓲ ꓢꓯꓼ ꓡꓰ ꓗꓷ ꓐꓷ ꓬꓲ ꓗꓷ ꓟ ꓠꓬ ꓕꓲ ꓢꓯꓼ ꓡꓰ ꓗꓷ ꓢꓲ ꓦ ꓟꓳ ꓠꓲꓹ ꓒꓬꓱꓼ ꓡ ꓠꓹ ꓟ ꓐꓱ ꓶ ꓠꓬ ꓧꓪꓽ ꓒꓴ ꓟꓸ ꓒ ꓐꓴ ꓡꓰ ꓗꓷ ꓙ ꓔ ꓐꓯ ꓘꓶꓽ ꓬꓲ ꓡ ꓐꓳ ꓓꓳ ꓐꓯ ꓘꓶꓽ ꓬꓲ ꓡ ꓐꓳ ꓔ ꓓꓳ ꓠꓬꓲꓸ ꓠꓬꓲ ꓣꓳ ꓮ ꓘꓶꓻ ꓛꓲ ꓐꓯ ꓔꓯ ꓟꓲ ꓓꓳꓹ ꓟꓴ ꓗꓪ ꓓꓵꓽ ꓛꓲ ꓐ ꓡ ꓢꓴ ꓮꓽ ꓟꓬꓹ ꓟꓽ ꓙꓳ ꓬꓰ ꓠꓬꓲ ꓟꓸ ꓒ ꓐ ꓡ ꓦ ꓠꓴ ꓟꓲ ꓚꓬꓴ ꓙꓳ ꓥꓪ ꓟꓽ ꓙꓳ ꓬꓰ ꓥ꓿ ꓪ ꓓꓳꓹ ꓓꓳꓹ ꓐꓯ ꓠꓲꓹ ꓫꓵ ꓟ ꓠꓬ ꓮ ꓠꓱ ꓕꓯ ꓟ ꓣꓳ ꓒꓵꓽ ꓒ ꓐꓴ ꓧꓪꓽ ꓒꓴ ꓫꓵꓽ ꓟꓸ ꓒ ꓐꓴ ꓗꓪ ꓐꓰ ꓡꓯꓼ ꓖꓶ ꓩꓴ ꓡ ꓟ ꓟꓸ ꓒ ꓐꓴ ꓠꓬ ꓕꓳ ꓶ ꓮ ꓛꓲ ꓠꓲ ꓮ ꓟꓬꓱ ꓟꓬꓱ ꓚꓬꓴ ꓕꓳ ꓶ ꓟꓽ ꓪ ꓢꓳ ꓡꓰ ꓢꓴ ꓥ ꓕꓳ ꓶ ꓢꓷꓸ ꓠꓲꓹ ꓟꓽ ꓟꓶ ꓢꓳ ꓡꓰ ꓢꓴ ꓥꓪ ꓡꓰ ꓥ ꓟꓲ ꓬꓲ ꓪꓽ ꓔꓯ ꓪꓴ-ꓢ ꓡꓰ ꓣꓱꓽ ꓟ ꓪꓴ-ꓢ ꓡꓰ ꓖꓶ ꓟ ꓡꓯꓼ ꓫꓴ ꓕꓱ ꓟ ꓠꓬ ꓓꓵꓽ ꓙ ꓟꓶ ꓓꓴ ꓬꓲ ꓓꓽ ꓟ ꓪꓴ-ꓢ ꓡꓰ ꓕꓱ ꓡꓱ ꓣꓱꓽ ꓢꓲ ꓠꓬꓲ ꓮ ꓟꓶ ꓟꓸ ꓒ ꓥꓪ ꓡꓴꓽ ꓘꓹ ꓕꓱ ꓟ ꓠꓬ ꓥꓪ ꓡꓰ ꓕꓲ ꓕꓲ ꓣꓳ ꓥ ꓐꓰ ꓕꓱ ꓡꓱ ꓐꓰ ꓡꓳꓸ ꓟꓳ ꓟ ꓕꓱ ꓟ ꓥ ꓡꓳ꓿ ꓝꓮꓲ ꓟꓸ ꓒ ꓥꓪ ꓣꓳ ꓐꓰ ꓥ ꓟꓸ ꓒ ꓥꓪ ꓣꓳ ꓐꓰ ꓟ ꓟ ꓕꓲ ꓣꓳ ꓙꓳ ꓐꓷ ꓕꓱ ꓟ ꓠꓬ ꓮ ꓬꓲ ꓔ ꓟꓸ ꓒ ꓬꓲ ꓤ ꓚꓬꓹ ꓟꓶ ꓔ ꓞꓳ ꓕꓲ ꓣꓳ ꓥ ꓣꓳ ꓥ꓿ ꓮ ꓬꓲ ꓔ ꓟꓸ ꓒ ꓬꓲ ꓤ ꓚꓬꓹ ꓟꓶ ꓔ ꓖꓳ ꓕꓯ ꓟꓲ ꓬꓲ ꓪꓽ ꓠꓬ ꓕꓯ ꓟꓸ ꓒ ꓟꓸ ꓟ ꓢꓳ ꓢꓳ ꓮꓽ ꓟꓬꓹ ꓕꓱ ꓡꓱ ꓙꓳ ꓡ ꓕꓯ ꓠꓬ ꓡꓳ ꓟꓬꓱꓽ ꓐꓯˍ ꓟ ꓡꓰ ꓐꓰ ꓪꓴꓸ ꓐꓴ ꓓꓴ ꓬꓰ ꓔꓴ ꓔ ꓔꓴ ꓓꓽ ꓐꓯ ꓕꓱ ꓡꓱ ꓐꓯˍ ꓟ ꓡꓰ ꓐꓰ ꓮꓽ ꓟꓬꓹ ꓟ ꓗꓳ ꓡꓳ ꓗꓪ ꓮꓽ ꓘꓶꓸ ꓠꓲꓹ ꓠꓵˍ ꓟ ꓖꓳ ꓡꓱ ꓙꓳˍ ꓐꓷ ꓡꓰ ꓥ꓿ ꓢ ꓒꓽ ꓬꓰ-ꓢꓴ ꓠꓲꓹ ꓠꓵˍ ꓟ ꓠꓬ ꓬꓳ-ꓦ ꓒꓲ-ꓕꓱ ꓕꓱ ꓡꓱ ꓐꓯˍ ꓡ ꓗꓹ ꓖꓳ ꓟ ꓡꓰ ꓐꓰ 12 ꓣꓳ ꓟ ꓗꓪ ꓖꓳ ꓟ ꓡꓰ ꓐꓰ ꓧꓪ ꓐꓴ ꓫꓵꓽ ꓟꓸ ꓒ ꓐꓴ ꓥ ꓟꓲ ꓬꓲ ꓪꓽ ꓮꓽ ꓘꓶꓸ ꓠꓲꓹ ꓠꓵˍ ꓟ ꓤ ꓚꓬꓹ ꓟꓶ ꓔ ꓟ ꓖꓳ ꓡꓱ ꓫꓵꓽ ꓙꓳˍ ꓐꓷ꓿ ꓖꓳ ꓠꓬ ꓖꓳ ꓟ ꓗꓳ ꓡꓳ ꓗꓪ ꓣꓳ ꓟꓸ ꓒ ꓐꓴ ꓥ ꓐꓷˍ ꓥ ꓡꓰ ꓠꓱꓸ ꓐꓯ ꓟ ꓖꓳ ꓠꓬ ꓮ ꓟꓶ ꓟꓸ ꓒ ꓥꓪ ꓬꓰ ꓐꓰ ꓕꓱ ꓟ ꓕꓲ ꓣꓳ ꓝꓮꓲ ꓠꓬ ꓥꓪ ꓣꓳ ꓕꓲ ꓣꓳ ꓠꓬ ꓟꓸ ꓒ ꓥꓪ ꓢꓲ ꓟꓳ-ꓫꓲ ꓕꓱ ꓟ ꓠꓬ ꓓꓳꓹ ꓟꓴ ꓟꓴꓽ ꓗꓪ ꓮꓽ ꓟꓬꓹ ꓡꓶꓸ ꓐꓳ ꓙ ꓢꓴ ꓕꓲ ꓣꓳ ꓥ ꓣꓳ ꓥ꓿ ꓮ ꓕꓯ ꓓꓳꓹ ꓟꓴ ꓗꓪ ꓗꓪ ꓡꓳꓸ ꓠꓬꓲ ꓥꓪ ꓢꓲ ꓟꓳ-ꓫꓲ ꓥꓪ ꓢꓲ ꓟꓳ-ꓫꓲ ꓐꓯ ꓮꓽ ꓟꓬꓹ ꓔꓬ꓿ ꓮ ꓖꓳ ꓟ ꓠꓬ ꓕꓱ ꓕꓲ ꓣꓳ ꓟ ꓥꓳ ꓡꓯ ꓧꓪ ꓐꓴ ꓫꓵꓽ ꓟꓸ ꓒ ꓗꓪ ꓐꓰ ꓝꓸ ꓩꓴ ꓡ ꓟ ꓥꓪ ꓢꓲ ꓟꓳ-ꓫꓲ ꓐꓯˍ ꓟ ꓕꓱ ꓕꓲ ꓣꓳ ꓟ ꓕꓱ ꓟ ꓠꓬ ꓬꓲ ꓪꓴꓸ ꓗꓷ ꓠꓹ ꓪꓴꓸ ꓬꓲ ꓪꓴꓸ ꓟ ꓡꓲ ꓢꓴ ꓟꓸ ꓒ ꓐꓴ ꓧꓪ ꓐꓴ ꓫꓵꓽ ꓗꓪ ꓐꓰ ꓠꓬꓲ ꓙꓵꓻ ꓠꓬꓲ ꓒ ꓐꓲ ꓐꓰ 10 ꓘꓳꓼ 12 ꓢ ꓘꓳꓼ 15 6 ꓘꓳꓼ 12 ꓘꓳꓼ 10 ꓘꓳꓼ ꓕꓱ ꓡꓱ ꓐꓰ ꓟꓸ ꓖꓶ ꓢꓲ ꓠꓬꓲ ꓦ ꓡꓱ ꓐꓳ ꓓꓻ ꓥꓳ ꓐꓯ ꓠꓬꓲ ꓕꓱ ꓡꓱ ꓐꓰ ꓟꓸ ꓖꓶ ꓗꓳꓹ ꓢꓲ ꓠꓬꓲ ꓧꓪ ꓐꓴ ꓫꓵꓽ ꓗꓪ ꓐꓰ ꓙꓵꓻ ꓠꓬꓲ ꓘꓳ ꓣꓴ ꓟꓶ ꓡꓰ ꓢꓴ ꓟꓸ ꓒ ꓐꓴ ꓥ ꓐꓷˍ ꓥ꓿ ꓖꓳ ꓠꓬ ꓬꓲ ꓠꓬ ꓓꓳꓹ ꓟꓴ ꓟꓴꓽ ꓗꓪ ꓮꓽ ꓟꓬꓹ ꓔꓯ ꓠꓬꓲ ꓖꓳ ꓡꓱ ꓐꓰ ꓐꓳ ꓔ ꓢꓴ ꓥ ꓣꓳ ꓥ ꓕꓱ ꓡꓱ ꓐꓰ ꓐꓯ꓿ ꓝꓮꓲ ꓕꓲ ꓟ ꓟ ꓠꓬ ꓞꓳ ꓟ ꓟ ꓠꓬ ꓟꓸ ꓒ ꓜꓲ ꓮꓸ-ꓓꓲ-ꓣꓴ ꓕꓱ ꓟ ꓠꓬ ꓮ ꓟꓬ ꓘꓳꓼ ꓐꓯˍ ꓟ ꓕꓱ ꓟ ꓟꓽ ꓟꓳꓻ ꓥ꓿ ꓥꓪ ꓡꓰ ꓥ ꓟꓲ ꓧꓪ ꓐꓴ ꓫꓵꓽ ꓟꓸ ꓒ ꓔꓯ ꓠꓬꓲ ꓢꓳ ꓣꓴ ꓗꓷꓳ ꓐꓰ ꓕꓱ ꓡꓱ ꓐꓰ ꓐꓯˍ ꓟ ꓟꓸ ꓒ ꓕꓱ ꓜꓲ ꓮꓸ-ꓓꓲ-ꓣꓴ ꓠꓬ ꓜꓲ ꓣꓴ ꓗꓪ ꓧꓶꓸ ꓔꓯ ꓟꓸ ꓒ ꓬꓹ ꓚꓰ ꓡ ꓬꓲ ꓐꓹ ꓐ ꓥ ꓡꓳ ꓥ ꓖꓳ ꓟ ꓠꓽ ꓖꓳ ꓟ ꓖꓳ ꓡꓱ ꓠꓬ ꓕꓱ ꓢꓳ ꓠꓬ ꓢꓳ ꓠꓬꓲ ꓖꓳ ꓓꓳ ꓖꓳ ꓡꓱ ꓥ ꓟꓲ ꓮ ꓟꓬ ꓘꓳꓼ ꓥ ꓮ ꓟꓬ ꓠꓬꓲ ꓞꓳ ꓗꓹ ꓐꓯˍ ꓟ ꓕꓱ ꓟ ꓔꓯ ꓠꓬꓲ ꓚ ꓟꓲꓽ ꓗꓪ ꓟꓽ ꓧꓪ ꓟꓶ ꓕꓱ ꓡꓱ ꓗꓷ ꓡꓰ ꓗꓪ ꓠꓬ ꓬꓲ ꓟꓲ ꓕꓲ ꓣꓳ ꓟꓸ ꓒ ꓜꓲ ꓮꓸ-ꓓꓲ-ꓣꓴ ꓟꓲ ꓕꓲ ꓣꓳ ꓔ ꓕ ꓡꓳ ꓥ꓿ ꓠꓱꓸ ꓐꓯ ꓐꓳ ꓕꓱ ꓡꓱ ꓙꓳ꓿ ꓖꓳ ꓡꓱ ꓠꓬ ꓮ ꓟꓶ ꓮꓸ ꓫꓵ ꓑꓶꓸ ꓓꓴ ꓠꓬꓲ ꓕꓱ ꓡꓱ ꓐꓰ ꓐꓯ ꓐꓯ ꓕꓯ ꓠꓬ ꓣꓳ ꓙꓵꓻ ꓠꓲꓹ ꓠꓬ ꓡꓰ ꓗꓪ ꓐꓰ ꓡ ꓣꓳ ꓒꓵꓽ ꓒ ꓐꓴ ꓙꓵꓻ ꓠꓲꓹ ꓐꓯ ꓒꓵꓽ ꓒ ꓐꓴ ꓙꓵꓻ ꓠꓲꓹ ꓣꓳ ꓡꓲ ꓢꓴ ꓒꓵꓽ ꓒ ꓐꓴ ꓠꓬ ꓮ ꓡꓲ ꓗꓪ ꓐꓰ ꓬꓯꓼ ꓡ ꓢꓲ ꓠꓬꓲ ꓮ ꓡꓲ ꓐꓰ ꓠꓬꓲ ꓕꓱ ꓡꓱ ꓒꓬꓱꓼ ꓡ ꓐꓯ ꓟ ꓕꓯ ꓟ ꓓꓳ ꓠ ꓠꓬꓲ ꓓꓳ ꓙꓳ ꓖꓳ ꓥ ꓠꓬ ꓟꓸ ꓒꓳ ꓠꓬꓲ ꓠꓬꓲ ꓢꓳ ꓦꓬꓼ ꓐꓯ ꓠꓬ ꓡꓰ ꓐꓰ ꓗꓴꓸ ꓙꓲ ꓙꓳ ꓐꓯ ꓠꓬ ꓮ ꓧꓪ ꓟꓲ ꓕꓽ ꓢ ꓡ ꓥꓳ ꓟ ꓕꓯ ꓟ ꓢꓳ ꓦꓬꓼ ꓐꓯ ꓗꓴꓸ ꓙꓲ ꓙꓳ ꓙ ꓟ ꓢꓳ ꓤ ꓡꓰ ꓐꓯ ꓥ ꓟꓲ ꓮ ꓘꓶ ꓗꓴꓸ ꓙꓲ ꓙꓳ ꓙ ꓟ ꓟꓲ ꓐꓲ ꓘꓶ ꓐꓴ ꓥ꓿ ꓖꓳ ꓟ ꓑꓶꓸ ꓓꓴ ꓠꓬꓲ ꓠꓬꓲ ꓣꓳ ꓕꓯ ꓟ ꓔꓯ ꓠꓬꓲ ꓖꓳ ꓡꓱ ꓐꓰ ꓢꓪ ꓟ ꓕꓯ ꓟ ꓥ꓿ ꓖꓳ ꓡꓱ ꓠꓬ ꓬꓲ ꓙꓵꓻ ꓟꓲ ꓛꓲ ꓓꓯ ꓦ ꓪꓯ 10 ꓙꓵ ꓢꓲ ꓓꓲ ꓜꓲ ꓛꓲ ꓥ꓾ ꓢꓲ ꓓꓲ ꓜꓲ ꓛꓲ ꓥ ꓟ ꓥ꓿ ꓢ-ꓔ-ꓠ ꓬꓲ ꓥꓪ ꓡꓰ ꓬꓲ ꓜꓲ ꓔꓯ ꓟ ꓚ ꓪ ꓡꓰ ꓢꓲ ꓓꓲ ꓜꓲ ꓐꓴ ꓥ꓿ ꓖꓳ ꓠꓬ ꓔꓲ ꓕꓲ ꓫꓵ ꓗ ꓡ ꓗ ꓙꓰ ꓕꓯ ꓟ ꓥ꓿ ꓳ ꓗꓷ ꓳ ꓗꓷ꓿ ꓖꓳ ꓠꓬ ꓬꓲ ꓜꓲ ꓔꓯ ꓒꓵꓽ ꓗꓳ ꓠ ꓔ ꓡ ꓬꓲ ꓜꓲ ꓔꓯ ꓟ ꓒꓵꓽ ꓠꓬ ꓪꓴꓽ ꓟ ꓞꓳ ꓡ ꓟ ꓒꓬꓱꓼ ꓡ ꓐꓯ ꓫꓵ꓿ ꓳ ꓗꓷ ꓖꓳ ꓡꓱ ꓠꓬ ꓕ ꓑꓳ ꓙꓱ ꓡ ꓕꓲ ꓒꓬꓱꓽ ꓗꓪ ꓔꓯ ꓕꓲ ꓒꓬꓱꓽ ꓗꓪ ꓡꓳꓸ ꓠꓬꓲ ꓓꓴ ꓬꓰ ꓡ꓿ ꓕ ꓑꓳ ꓕꓲ ꓒꓬꓱꓽ ꓗꓪ ꓠꓬ ꓕꓯꓽ ꓢꓲ ꓗꓪ ꓟ ꓟꓸ ꓒ ꓐꓴ ꓠꓬ ꓕꓶꓻ ꓟ ꓤꓰꓽ ꓟ ꓙꓵꓻ ꓠꓲꓹ ꓡꓯꓼ ꓪ ꓟꓶ ꓔ ꓢꓴ ꓐꓴ ꓥ ꓢꓲ ꓡꓯꓼ ꓝꓸ ꓑꓶ ꓖꓶ ꓡ ꓐ ꓡ ꓢꓴ ꓐꓴ ꓥ ꓡꓳ꓿ ꓗꓷ ꓕꓯ ꓡꓰ ꓧꓳ ꓟ ꓖꓳ ꓡꓱ ꓠꓬ ꓟꓸ ꓒ ꓢ ꓮ ꓢꓳ ꓟ ꓔꓳ ꓙ ꓡꓲ ꓙꓳ ꓐꓯ ꓡꓰ ꓥ ꓐꓯ꓿ ꓗꓷ ꓖꓳ ꓡꓱ ꓠꓬ ꓮ ꓟꓶ ꓥꓪ ꓕꓱ ꓐꓯ ꓕꓲ ꓘꓶꓽ ꓬꓰ ꓠꓲꓹ ꓫꓵ ꓪꓴꓽ ꓗꓷ ꓠꓬꓲ ꓮ ꓧꓪꓹ ꓬꓲ ꓚꓵ ꓟꓽ ꓓꓳ ꓠ ꓗꓪ ꓠꓬ ꓮ ꓟꓶ ꓟꓸ ꓒ ꓧꓪ ꓢ ꓬꓰ ꓐꓯ ꓠꓬꓲ ꓟꓸ ꓒ ꓐꓯ ꓠꓽ ꓕꓲ ꓓꓳ ꓡꓯ ꓡꓯ ꓫꓸ ꓟꓳ ꓠꓬꓲ ꓥ꓿ ꓠꓴ ꓠꓬꓲ ꓣꓳ ꓮ ꓐꓯ ꓠꓬꓲ ꓟ ꓔ ꓡꓯ ꓠꓬꓲ ꓟ ꓥꓪ ꓠꓬꓲ ꓣꓳ ꓕꓯ ꓕꓲ ꓧꓳꓽ ꓟ ꓕꓯ ꓢ ꓣꓳ ꓕꓯ ꓕꓲ ꓣꓳ ꓙꓳ ꓬꓰ ꓟꓸ ꓒ ꓣꓳ ꓠꓽ ꓔ ꓕꓲ ꓣꓳ ꓙꓳ ꓬꓰ꓿ ꓮ ꓥꓪ ꓫꓵ ꓑꓳ ꓓꓴ ꓬꓰ ꓠꓹ ꓟꓲ ꓕꓯ ꓢ ꓦꓲ ꓢ ꓐꓯ ꓠꓬ ꓕꓯ ꓕꓲ ꓧꓳꓽ ꓟ ꓟꓲ ꓣꓳ ꓒꓵꓽ ꓒ ꓪꓴ ꓥ꓿ 1969 ꓘꓳ ꓟꓸ ꓟꓲ ꓬꓲ ꓪꓴꓸ ꓢꓪ ꓕꓯ ꓢꓳ ꓢꓴ ꓥ ꓐꓯ꓿ ꓟꓸ ꓟꓲ ꓬꓲ ꓪꓴꓸ ꓕꓲ ꓣꓳ ꓡꓲ ꓢꓴ ꓕꓳ ꓶ 1969 ꓘꓳ ꓕꓯ ꓟꓸ ꓟꓲ ꓢꓪ ꓟ ꓬꓲ ꓪꓴꓸ ꓢꓳ ꓢꓴ ꓖꓳ ꓕꓯ ꓟꓸ ꓒ ꓐꓯ ꓠꓬ ꓮ ꓘꓹ ꓣꓳ ꓦꓬꓼ ꓥ ꓢꓲ ꓮ ꓘꓹ ꓣꓳ ꓦꓬꓼ ꓥ꓿ ꓖꓳ ꓠꓬ ꓮ ꓟ ꓠꓲ ꓣꓳ ꓦꓬꓼ ꓣꓳ ꓬꓲ ꓥ꓿ ꓕꓲ ꓟ ꓠꓬ ꓟꓸ ꓒ ꓧꓪ ꓢ ꓬꓰ ꓮ ꓝꓮꓲ ꓕꓲ ꓣꓳ ꓐꓯ ꓟꓸ ꓒ ꓠꓽ ꓠꓽ ꓔ ꓕꓲ ꓣꓳ ꓐꓯ ꓖꓳ ꓠꓬ ꓮ ꓟ ꓙ ꓢ ꓪꓰ ꓬꓰ ꓟ ꓮ ꓕꓯ ꓠꓲꓹ ꓐꓯ ꓘꓴ ꓞꓳ ꓗꓪ ꓓꓵꓽ ꓙꓰ ꓟ ꓕꓲ ꓣꓳ ꓙꓳ ꓦꓬꓼ ꓥ꓿ ꓖꓳ ꓟ ꓠꓬ ꓕꓲ ꓪꓽ ꓟꓽ ꓡ ꓟ ꓖꓳ ꓟꓽ ꓡ ꓖꓳ ꓖꓳ ꓠꓬ ꓮ ꓟꓶ ꓢ ꓣꓳ ꓖꓳ ꓠꓬ ꓧꓪ ꓓꓯ ꓟꓸ ꓒ ꓣꓳ ꓡ ꓔ ꓛꓲ ꓡ ꓠꓬ ꓝꓮꓲ ꓡꓯ ꓧꓪ ꓣꓳ ꓡꓳꓸ ꓠꓬꓲ ꓐꓰ ꓡ ꓪ ꓪꓴꓸ ꓓꓯ ꓠꓲꓹ ꓫꓸ ꓟ ꓕꓯ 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 ꓠꓬꓲ ꓢ ꓣꓳ ꓟ ꓠꓬ ꓕꓯ ꓧꓪ ꓐꓳ ꓫꓵꓽ ꓟꓸ ꓒ ꓗꓪ ꓐꓰ ꓡꓰ ꓑꓶ ꓖꓶ ꓔ ꓟ ꓟꓸ ꓒ ꓡꓳꓹ ꓘꓶꓻ ꓣꓳ ꓐꓴ ꓗꓪ ꓐꓰ ꓝꓮꓲ ꓕꓲ ꓚ ꓟꓶ ꓟ ꓬꓲ ꓢ ꓚ ꓕꓲ ꓚ ꓟ ꓬꓲ ꓙ ꓓꓳ ꓪ ꓢꓴ ꓥ ꓙ ꓧꓳ ꓟ ꓢ ꓚ ꓕꓲ ꓚ ꓟ ꓬꓲ ꓙ ꓓꓳ ꓪ ꓢꓴ ꓥ꓿ ꓧꓪ ꓐꓳ ꓫꓵꓽ ꓗꓪ ꓐꓰ ꓡ ꓟ ꓢ ꓚ ꓕꓲ ꓚ ꓟ ꓬꓲ ꓙ ꓓꓳ ꓪ ꓢꓴ ꓙꓵꓻ ꓠꓲꓹ ꓬꓲ ꓙ ꓓꓳ ꓪ ꓢꓴ ꓥ꓿ ꓮ ꓧꓪ ꓥꓪ ꓬꓰ ꓓꓯ ꓬꓲ ꓙꓵꓻ ꓓꓯ ꓖꓳ ꓡꓱ ꓓꓯ ꓫꓸ ꓟ ꓥ ꓬꓲ ꓔ ꓐꓰ ꓗꓷ ꓡꓯ ꓗꓪ ꓓꓶꓽ ꓓꓴ ꓬꓲ ꓡꓯ꓿ 2050 ꓘꓳꓼ ꓟꓽ ꓙꓳ ꓐꓷˍ ꓠꓬ ꓬꓲ ꓪꓽ ꓟꓲꓽ ꓟꓬ ꓤꓶ 50 ꓘꓳꓼ ꓙ ꓙꓰ ꓢꓴ ꓥꓳ꓿ ꓕꓱ ꓗꓪ 50 ꓘꓳꓼ ꓟꓽ ꓙꓳ ꓐꓷˍ ꓠꓬ ꓒꓵꓽ ꓒ ꓟꓽ ꓥ ꓫꓵꓽ ꓥ ꓠꓯ꓿ ꓖꓶ ꓖꓳ ꓡꓱ ꓠꓬ ꓕꓱ ꓡꓱ ꓐꓰ ꓡ ꓥ꓿ ꓪꓯꓼ ꓠꓬ ꓬꓲ ꓪꓽ ꓙꓵꓻ ꓠꓲꓹ ꓠꓬꓲꓸ ꓠꓬꓲ ꓗꓪ ꓕꓲ ꓕꓶꓻ ꓢ ꓟ ꓑꓶꓸ ꓓꓴ ꓕꓲ ꓥꓪ ꓠꓴꓽ ꓠꓬ ꓟꓳꓻ ꓐꓯ ꓟꓽ ꓓꓵꓽ ꓙꓽ ꓔꓬ ꓠꓬꓲ ꓖꓳ ꓥ ꓟꓲ ꓮꓽ ꓠꓲꓹ ꓫꓵ ꓠꓲꓹ ꓢꓳ ꓓꓴ ꓕꓲ ꓐꓰ ꓟꓽ ꓡ ꓢꓴ ꓙꓳˍ ꓕꓲ ꓗꓪ ꓬꓲ ꓪꓴꓸ ꓛꓳꓽ ꓞꓳ ꓗꓴꓸ ꓘꓳꓼ ꓤ ꓡꓰ ꓢꓳ ꓓꓴ ꓬꓰ ꓢꓴ ꓢ ꓣꓳ ꓡꓰ ꓕꓲ ꓗꓪ ꓔꓬ꓿ ꓖꓳ ꓡꓱ ꓥ ꓟꓲ ꓮꓽ ꓠꓲꓹ ꓫꓵ ꓠꓲꓹ ꓓꓳ ꓬꓰ ꓢꓴ ꓠꓬ ꓢꓳ ꓦꓲ ꓔꓯ ꓡꓰ ꓟꓽ ꓓꓵꓽ ꓙꓽ ꓔꓬ ꓙꓵꓻ ꓠꓲꓹ ꓡꓰ ꓫꓵ ꓮꓽ ꓗꓳ ꓑꓬꓱꓼ꓿ ꓖꓳ ꓡꓱ ꓫꓵꓽ ꓟꓲ ꓙꓳˍ ꓥꓪ꓿ ꓖꓳ ꓕꓲ ꓟ ꓔꓯ ꓒꓵꓽ ꓒ ꓙꓵꓻ ꓠꓲꓹ ꓐꓯ꓿ ꓬꓲ ꓪꓽ ꓙꓵꓻ ꓠꓲꓹ ꓥ ꓟꓲ ꓮ ꓟꓶ ꓕꓲ ꓕꓲ ꓠꓬꓲ ꓢ ꓣꓳ ꓟ ꓙꓵꓻ ꓠꓲꓹ ꓟꓲ ꓣꓳ ꓘꓳ ꓣꓴ ꓠ ꓗꓹ ꓫꓵꓽ ꓕꓲ ꓟ ꓣꓳ ꓝꓸ ꓓꓵꓽ ꓠ ꓗꓹ ꓟ ꓕꓲ ꓟ ꓥ꓿ ꓣꓳ ꓠꓬ ꓕꓲ ꓠꓬꓲ ꓘꓪ ꓟꓲ ꓬꓰ ꓗꓷ ꓠꓬ ꓮꓸ ꓓꓽ ꓘꓶꓻ ꓡꓶꓽ ꓡꓰ ꓐꓯ ꓠꓬ ꓟꓽ ꓬꓰ ꓝꓳ ꓟꓽ ꓬꓰ ꓥꓳ꓿ ꓥꓪ ꓠꓸ ꓐꓲ ꓔꓲ ꓔꓯ ꓞꓽ ꓐꓳ ꓔꓳꓹˍ ꓡꓰ ꓓꓵ ꓠꓲ ꓠꓽ ꓔꓵ ꓡꓰ ꓔꓵ ꓡꓰ ꓠꓽ ꓔꓵ ꓡꓰ ꓕꓱ ꓡꓱ ꓗꓷ ꓡꓰ ꓐꓯ꓿ ꓖꓳ ꓖꓳ ꓗꓷ ꓡꓰ ꓖꓳ ꓡꓱ ꓠꓬꓲ ꓮ ꓟꓶ ꓣꓳ ꓒꓵꓽ ꓒ ꓙꓵꓻ ꓠꓲꓹ ꓐꓯˍ ꓟ ꓬꓲ ꓪꓽ ꓡꓯ ꓠꓬꓲ ꓕꓱ ꓡꓱ ꓖꓳ ꓠꓬ ꓝꓮꓲ ꓡꓯꓼ ꓝꓸ ꓡꓯꓼ ꓝꓸ ꓟꓸ ꓖꓶˍ ꓟ ꓗꓪ ꓘꓳ ꓣꓴ ꓟꓶ ꓡꓰ ꓢꓴ ꓥ ꓕꓲ ꓕꓲ ꓧꓳꓽ ꓟ ꓬꓲ ꓪꓴ-ꓢ ꓝꓸ ꓕꓲ ꓝꓸ ꓟ ꓙꓰ-ꓠꓷ-ꓣꓷ-ꓫꓲ ꓢ ꓟ ꓕꓲ ꓟ ꓐꓯ ꓠ ꓗꓹ ꓥ꓿ ꓗꓪ ꓧꓪ ꓒꓴ ꓫꓵꓽ ꓔꓯ ꓟꓽ ꓐꓯ ꓟ ꓠꓬꓲ ꓟ ꓕꓲ ꓟ ꓥ ꓧꓪ ꓒꓴ ꓫꓵꓽ ꓔꓯ ꓟꓽ ꓐꓯ ꓟ ꓠꓬꓲ ꓝꓸ ꓕꓲ ꓝꓸ ꓟ ꓕꓲ ꓡꓰ ꓥ꓿ ꓖꓳ ꓡꓱ ꓠꓬ ꓠꓬꓲꓸ ꓠꓬꓲ ꓣꓳ ꓮꓽ ꓙꓵ ꓢꓴ ꓐꓴ ꓥ ꓟꓲ ꓕꓲ ꓝꓸ ꓕꓲ ꓝꓸ ꓬꓲꓻ ꓬꓯꓼ ꓩꓴ ꓡ ꓟ ꓬꓲꓻ ꓙꓵꓻ ꓠꓲꓹ ꓬꓲꓻ ꓘꓪꓽ ꓕꓱ ꓕꓲ ꓟ ꓗꓪ ꓐꓰ ꓣꓳ ꓠꓬ ꓝꓸ ꓟꓶ ꓔ ꓢꓴ ꓐꓴ ꓥ ꓐꓰ ꓖꓳ ꓠꓬ ꓢ ꓟ ꓕꓲ ꓟ ꓗꓪ ꓙꓰ ꓓꓴ ꓬꓰ ꓡ ꓥ꓿ ꓢ ꓟ ꓕꓲ ꓟ ꓟ ꓠꓬ ꓡꓲ ꓢꓴ ꓐꓴ ꓔꓯ ꓓꓵꓽ ꓡ ꓟ ꓧꓪꓽ ꓒꓴ ꓟꓸ ꓒ ꓐꓴ ꓔꓯ ꓘꓴˍ ꓟ ꓜꓴ ꓟꓲ ꓬꓲ ꓜꓴ ꓟꓲ ꓙꓳˍ ꓐꓷ ꓥ꓿ ꓧꓹ ꓕꓯ ꓣꓳ ꓔꓯ ꓠꓬꓲ ꓓꓵꓽ ꓡ ꓕꓯ ꓮ ꓠꓯ ꓕꓯ ꓣꓳ ꓔꓯ ꓓꓵꓽ ꓡ ꓕꓯ ꓪ ꓠꓬ ꓬꓲ ꓪꓴꓸ ꓕꓲ ꓜꓴ ꓟ ꓠꓬ ꓫꓵꓽ ꓥ ꓐꓯ ꓠꓬ ꓕꓱ ꓟ ꓠꓬꓲ ꓜꓴ ꓟ ꓪꓽ ꓡꓯꓽ ꓘꓳˍ ꓡꓳ ꓥ꓿ ꓬꓲ ꓪꓴꓸ ꓕꓲ ꓜꓴ ꓟ ꓠꓬ China Airline Mission ꓐꓯˍ ꓟ ꓠꓴꓲ ꓔꓲ ꓩꓲ ꓜꓴ ꓐꓯˍ ꓟ ꓕꓱ ꓟ ꓠꓬ ꓬꓲꓻ ꓡꓴꓽ ꓐꓰ ꓘꓳ ꓢꓲ ꓧꓶꓽ ꓟꓵꓽ ꓗꓪ ꓛꓲ ꓡ ꓟ ꓢ ꓢꓲ ꓠꓽ ꓜꓴ ꓐꓯˍ ꓟ ꓬꓲ ꓢꓲ ꓙꓳˍ ꓡꓳ ꓥ꓿ ꓗꓪ ꓬꓲꓻ ꓡꓴꓽ ꓐꓰ ꓘꓳ ꓢꓲ ꓠꓬꓲ ꓗꓪ ꓧꓶꓽ ꓟꓵꓽ ꓗꓪ ꓙꓰˍ ꓟ China Airline Mission ꓕꓱ ꓟ ꓗꓪ ꓐꓰ ꓓꓵꓽ ꓡ ꓟ ꓝꓮꓲ ꓕꓲ ꓜꓴ ꓟ ꓠꓬ ꓫꓵꓽ ꓥ ꓐꓯ ꓠꓬ ꓳ ꓟ ꓝꓸ ꓐꓯˍ ꓟ Overseas Missionary Fellowship ꓕꓲ ꓟ ꓕꓲ ꓟ ꓠꓬ ꓮꓽ ꓟ ꓡꓰ ꓔꓶ ꓪꓴꓸ ꓔꓴ ꓔ ꓐꓯ ꓠꓬ ꓦ ꓢꓴ ꓐꓯˍ ꓟ ꓦ ꓢꓴ ꓔꓲ ꓡ ꓗꓪ ꓐꓰ 1865 ꓘꓳꓼ 6 ꓦ 25 ꓠꓬꓲ ꓗꓪ ꓫꓬꓻ ꓗ ꓗꓪ ꓔꓶ ꓔ ꓡꓳ꓿ ꓫꓬꓻ ꓦ ꓗꓪ ꓥ ꓕꓱ ꓡꓱ ꓐꓯ ꓐꓯ ꓪꓴꓸ ꓔꓪ꓿ ꓖꓳ ꓡꓱ ꓠꓬ ꓮ ꓟꓶ ꓣꓳ ꓡꓲ ꓢꓴ ꓗꓳ ꓡꓳ ꓗꓪ ꓧꓶꓸ ꓕꓯ ꓣꓳ ꓑ ꓙꓽ ꓠꓬꓲˍ ꓟ ꓠꓴꓲ ꓔꓲ ꓩꓰ ꓠꓴꓲ ꓔꓲ ꓩꓰ ꓐꓯˍ ꓟ ꓟꓽ ꓑ ꓙꓽ ꓠꓬꓲˍ꓿ ꓳ ꓟ ꓝꓸ ꓐꓯˍ ꓟ ꓟꓽ ꓑ ꓙꓽ ꓠꓬꓲˍ꓿ ꓕꓱ ꓟ ꓬꓲ ꓚꓰ ꓕꓱ ꓟ ꓥ ꓳ ꓟ ꓝꓸ ꓐꓯˍ ꓟ ꓠꓴꓲ ꓔꓲ ꓩꓰ ꓐꓯˍ ꓟ ꓕꓱ ꓟ ꓠꓬ ꓕꓱ ꓣꓳ ꓧꓶꓽ ꓒ ꓥꓪ ꓡ ꓠꓬ ꓠꓴꓲ ꓔꓲ ꓩꓰ ꓐꓯˍ ꓟ ꓕꓱ ꓟ ꓬꓲ ꓢꓲ ꓠꓬ ꓣꓳ ꓬꓲ ꓡꓴ ꓐꓰ ꓘꓳ ꓢꓲ ꓠꓬꓲ ꓡ ꓟ ꓐꓯˍ ꓟ ꓬꓲ ꓢꓲ ꓥ ꓣꓳ ꓠꓴꓲ ꓔꓲ ꓩꓰ ꓐꓯˍ ꓟ ꓪꓰ ꓠꓬ ꓘꓶꓽ ꓟ ꓧꓶꓽ ꓒ ꓟꓬꓱ ꓥ ꓐꓷ ꓠꓴꓲ ꓔꓲ ꓩꓰ ꓕꓱ ꓟ ꓔꓯ ꓠꓬ ꓡꓰ ꓐꓰ ꓐꓯˍ ꓐꓯ ꓕꓯ ꓠꓬ ꓕ ꓑꓳꓸ ꓗꓪ ꓣꓳ ꓮ ꓢꓳ ꓧꓪ ꓒꓳ ꓕꓳ ꓗꓪ ꓡꓳꓸ ꓠꓬꓲ ꓗꓷ ꓕꓯ ꓠꓬ China Inland Mission ꓕꓱ ꓡꓱ ꓐꓯ꓿ ꓗꓪ ꓠꓬ ꓕꓱ ꓟ ꓠꓬ ꓕꓱ ꓟ ꓔꓯ ꓧꓶꓽ ꓥꓳ ꓡꓰ ꓡꓶꓸ ꓗꓷ ꓕꓯ ꓠꓬ ꓡꓰ ꓒꓬꓱꓼ ꓡ ꓐꓯ ꓠꓬ ꓠꓴꓲ ꓔꓲ ꓩꓰ ꓐꓯ ꓒꓬꓱꓼ ꓡ꓿ ꓪꓰ ꓠꓬ ꓟꓶ ꓗꓪ ꓛꓲ ꓟꓲ ꓕꓲ ꓐꓰ ꓢꓳ ꓐꓴ ꓠꓬ ꓠꓴꓲ ꓔꓲ ꓩꓰ ꓟꓸ ꓒ ꓠꓴꓲ ꓔꓲ ꓩꓰ ꓟꓸ ꓒ ꓐꓰ ꓟꓽ ꓑ ꓙꓽ ꓠꓬ ꓠꓴ ꓬꓲ ꓪꓽ ꓡꓰ ꓗꓪ ꓡ ꓟ ꓦ ꓕꓲ ꓐꓰ ꓟꓽ ꓢꓷꓸ ꓢꓲ ꓐꓯ ꓔꓯ ꓓꓴ ꓥ ꓠꓴꓲ ꓔꓲ ꓩꓰ ꓐꓯˍ ꓟ ꓥꓪ ꓠꓴꓽ ꓠꓬ ꓳ ꓟ ꓝꓸ ꓥ ꓡꓳ ꓳ ꓟ ꓝꓸ ꓥ ꓡꓳ ꓐꓯ ꓔꓯ ꓢꓴ ꓟꓲ ꓙꓳˍ꓿ ꓥꓪ ꓥ ꓟꓲ ꓠꓴꓲ ꓔꓲ ꓩꓰ ꓐꓯˍ ꓟ ꓕꓱ ꓕꓲ ꓘꓳ ꓟ ꓐꓰ ꓳ ꓟ ꓝꓸ ꓐꓯˍ ꓟ ꓕꓱ ꓟ ꓠꓬ ꓘꓴ ꓜꓲ ꓞꓳ ꓚꓰꓼ ꓟꓽ ꓙꓳ ꓬꓲ ꓪꓽ꓿ ꓬꓲ ꓜꓴ ꓢ ꓢꓲ ꓠꓽ ꓟꓲ ꓬꓲ ꓜꓴ ꓢ ꓢꓲ ꓠꓽ ꓜꓴ ꓕꓲ ꓜꓴ ꓕꓱ ꓟ ꓥ꓿ ꓕꓱ ꓟ ꓬꓲ ꓚꓰ ꓕꓱ ꓟ ꓥꓪ ꓠꓬꓲꓸ ꓠꓬꓲ ꓣꓳ ꓔꓯ ꓠꓬ ꓡꓰ ꓥ ꓐꓯ ꓬꓲ ꓚꓰ ꓕꓱ ꓟ ꓙꓳˍ ꓗꓪ ꓟꓲ ꓮ ꓠꓱ ꓕꓯ ꓓꓵꓽ ꓡ ꓟ ꓜꓴ ꓮꓽ ꓟꓬꓹ ꓗꓪ ꓐꓰ ꓔ ꓢꓲ ꓢꓳ ꓮꓽ ꓟꓬꓹ ꓗꓪ ꓐꓰ ꓔ ꓢꓲ ꓠꓬꓲ ꓟꓲ ꓕꓯ ꓢꓲ ꓧꓶꓽ ꓟꓲ ꓗꓪ ꓠꓬꓲ ꓓꓵꓽ ꓡ ꓟ ꓬꓲ ꓡꓴ ꓐꓰ ꓘꓳ ꓢꓲ ꓓꓵꓽ ꓡ ꓟ ꓜꓴ ꓕꓱ ꓟ ꓔꓯ ꓠꓬꓲ ꓕꓱ ꓡꓱ ꓐꓰ ꓐꓯˍ ꓟ ꓥ꓿ ꓥꓪ ꓠꓬ ꓣꓳ ꓧꓶꓸ ꓕꓯ ꓕꓯ ꓥꓪ ꓠꓴ ꓣꓳ ꓕꓯ ꓥ ꓟꓲ ꓠꓴꓲ ꓔꓲ ꓩꓰ ꓠꓴꓲ ꓔꓲ ꓩꓰ ꓐꓯ ꓐꓯˍ ꓟ ꓕꓱ ꓟ ꓣꓳ ꓮ ꓘꓶ ꓑ ꓣꓳ ꓥꓳ ꓥ꓿ ꓮ ꓟ ꓟꓲ ꓣꓳ ꓑ ꓙꓽ ꓠꓬꓲˍ ꓟ ꓙꓳˍ ꓕꓲ ꓐꓰ ꓥꓪ ꓠꓴ ꓠꓬ ꓠꓴꓲ ꓔꓲ ꓩꓰ ꓟꓸ ꓒ ꓥ ꓡꓳ꓿ ꓥꓪ ꓠꓴ ꓠꓬ ꓠꓴꓲ ꓔꓲ ꓩꓰ ꓟꓸ ꓟ ꓥ ꓡꓳ ꓕꓱ ꓡꓱ ꓐꓯ ꓔꓯ ꓢꓴ ꓟꓲ ꓙꓳˍ꓿ ꓕꓲ ꓐꓰ ꓠꓬ ꓥꓪ ꓠꓴ ꓠꓬ ꓳ ꓟ ꓝꓸ ꓥ ꓡꓳ꓿ ꓳ ꓟ ꓝꓸ ꓟꓸ ꓒ ꓟꓸ ꓟ ꓥ ꓡꓳ ꓕꓱ ꓡꓱ ꓐꓯ ꓔꓯ ꓢꓴ ꓟꓲ ꓙꓳˍ꓿ ꓗꓪ ꓠꓬ ꓬꓲ ꓚꓰ ꓣꓳ ꓡꓲ ꓢꓴ ꓔꓯ ꓓꓵꓽ ꓡ ꓟ ꓧꓶꓽ ꓟꓵꓽ ꓗꓪ ꓓꓵꓽ ꓡ ꓟ ꓶꓼ ꓥꓳꓽ ꓫꓱꓹ ꓥꓳꓽ ꓠꓬ ꓬꓲ ꓜꓴ ꓕꓲ ꓠꓬꓲꓽ ꓜꓴ ꓙꓳˍ ꓡꓳ꓿ ꓕꓲ ꓜꓴ ꓟ ꓐꓰ ꓕꓲ ꓜꓴ ꓟ ꓠꓬ ꓕꓲ ꓳ ꓟ ꓝꓸ ꓗꓪ ꓐꓰ ꓝꓲ ꓩꓴ ꓔ ꓟ ꓠꓴꓲ ꓔꓲ ꓩꓰ ꓜꓴ ꓐꓴ ꓕꓱ ꓡꓱ ꓥ ꓕꓱ ꓡꓱ ꓐꓯ ꓐꓯ꓿ ꓖꓳ ꓡꓱ ꓠꓬ ꓠꓬꓲꓸ ꓠꓬꓲ ꓣꓳ ꓡꓲ ꓢꓴ ꓐꓴ ꓔꓯ ꓓꓵꓽ ꓡ ꓟ ꓜꓴ ꓕꓲ ꓧꓳꓽ ꓟ ꓠꓬ ꓮ ꓡꓲ ꓧꓳꓽ ꓟ ꓪ ꓜꓲ ꓥ ꓐꓯ ꓠꓬ ꓕꓲ ꓙꓵꓻ ꓠꓲꓹ ꓗꓪ ꓪ ꓓꓶ ꓕꓶꓻ ꓟ ꓕꓲ ꓜꓴ ꓟ ꓥ ꓡꓳ꓿ ꓙꓵꓻ ꓠꓲꓹ ꓗꓪ ꓪ ꓓꓶ ꓕꓶꓻ ꓟ ꓠꓴ ꓬꓰ-ꓢꓴ ꓔꓯ ꓦ ꓡꓱ ꓗꓷ ꓐꓯ ꓠꓬ ꓞꓹ ꓞꓲ ꓕꓲ ꓐꓯ ꓬꓰ ꓗꓷ ꓠ ꓔꓳ ꓫꓵ꓿ ꓬꓰ-ꓢꓴ ꓔꓯ ꓦ ꓡꓱ ꓗꓷ ꓐꓯ ꓠꓬ ꓬꓹ ꓒꓲ ꓗꓪ ꓟ ꓔꓶ ꓠꓽ ꓗꓷ ꓠ ꓗꓳ ꓫꓵ꓿ ꓮ ꓗꓷ ꓛꓲ ꓥ ꓐꓯ ꓠꓬ ꓢꓲ ꓑ ꓦꓬꓼ ꓠꓬꓲ ꓗꓪ ꓠꓬ ꓪꓳꓽ ꓒꓬꓽ ꓞꓰꓹ ꓟꓽ ꓓ ꓐꓯ ꓟ ꓖꓳ ꓕꓲ ꓧꓳꓽ ꓟ ꓠꓬꓲꓸ ꓠꓬꓲ ꓣꓳ ꓡꓲ ꓢꓴ ꓔꓯ ꓓꓵꓽ ꓡ ꓟ ꓙꓵꓻ ꓠꓲꓹ ꓬꓲ ꓟ ꓔꓲ ꓓꓽ ꓟ ꓥꓳ ꓡꓯ꓿ ꓪꓴ-ꓢ ꓔꓯ ꓮ ꓘꓶ ꓛꓲ ꓦ ꓡꓱ ꓠ ꓗꓹ ꓐꓯ ꓟ ꓮ ꓘꓶ ꓛꓲ ꓐꓯ ꓟ ꓕꓱ ꓟ ꓕꓱ ꓒꓵꓽ ꓛꓳˍ ꓟ ꓔꓯ ꓟꓴ ꓗꓪ ꓥ ꓟꓲ ꓮ ꓘꓶꓸ ꓒꓵꓽˍ ꓟ ꓕꓲ ꓜꓴꓻ ꓠꓬꓲꓸ ꓠꓬꓲ ꓣꓳ ꓔꓯ ꓓꓵꓽ ꓡ ꓟ ꓕꓱ ꓟ ꓥ꓿ ꓕꓱ ꓟ ꓑꓶꓸ ꓓꓴ ꓠꓬꓲ ꓠꓬꓲꓸ ꓠꓬꓲ ꓣꓳ ꓡꓲ ꓢꓴ ꓙꓵꓻ ꓠꓲꓹ ꓗꓪ ꓕꓶˍ ꓟ ꓟꓲ ꓕꓱ ꓟ ꓑꓶꓸ ꓓꓴ ꓥ꓿ ꓒꓬꓱ ꓒꓬꓱ ꓠꓬ ꓐꓯ ꓓꓵꓽ ꓡ ꓪꓳ ꓫꓵꓽ ꓟꓽ ꓥ꓿ ꓢ ꓢ ꓐꓯ ꓓꓵꓽ ꓡ ꓪꓳ ꓫꓵꓽ ꓟꓽ ꓥ꓿ ꓬꓲ ꓪꓽ ꓓꓵꓽ ꓡ ꓟ ꓗꓪ ꓟ ꓥ ꓟꓲ ꓕꓶꓻ ꓕꓶꓻ ꓡꓰ ꓮꓽ ꓔꓳꓸ ꓔꓳꓸ ꓟꓲ ꓬꓲ ꓪꓽ ꓖꓳ ꓡꓱ ꓐꓰ ꓟꓽ ꓬꓰ ꓖꓶ ꓐꓷ ꓡꓳꓸ ꓠꓬꓲ ꓖꓶ ꓙꓽ꓿ ꓪꓴꓸ ꓠꓬ ꓕꓱ ꓡꓱ ꓓꓵꓽ ꓡ ꓗꓷ ꓟ ꓥ ꓟ ꓑꓶꓸ ꓓꓴ ꓠꓬꓲ ꓮ ꓟꓶ ꓣꓳ ꓡꓲ ꓢꓴ ꓐꓴ ꓠꓴ ꓮ ꓟꓬꓱꓽ ꓗꓹ ꓟ ꓥ ꓫꓵꓽ ꓟꓬꓱ ꓟ ꓒꓴ ꓢꓴ ꓗꓪ ꓠꓬꓲ MBC ꓗꓪ ꓙꓲ ꓓꓴ ꓕꓲ ꓧꓪꓹ ꓘꓳ ꓣꓴ ꓕꓲ ꓧꓪꓹ ꓘꓳ ꓣꓴ ꓕꓯ ꓠꓬ ꓥꓪ ꓠꓴꓽ ꓓꓻ ꓟꓲ ꓟꓲꓽ ꓐꓰ ꓖꓶ ꓡꓳ꓿ ꓟꓲꓽ ꓐꓰ ꓖꓶ ꓡ ꓮ ꓛꓬ ꓗꓪ ꓛꓲ ꓗꓪ ꓙꓰ ꓠꓹ ꓟ ꓟꓲꓽ ꓐꓰ ꓖꓶ ꓡ ꓠꓬ ꓮꓽ ꓢꓳ ꓗꓷ ꓬꓲ ꓒ ꓗꓴꓸ ꓠꓬ ꓜꓽ ꓒ ꓗꓪ ꓟ ꓶ ꓓꓵꓽ ꓡꓳ꓿ ꓬꓲ ꓮꓽ ꓶ ꓐꓰ ꓬꓯꓼ ꓡꓳ꓿ ꓐꓰ ꓬꓯꓼ ꓡꓰ ꓠꓬ ꓟꓲꓽ ꓙꓳ ꓔꓯ ꓠꓬ ꓟꓳ ꓔꓳ ꓖꓼ ꓔ ꓬꓲ ꓐꓴ ꓗꓪ ꓕꓯ ꓬꓲ ꓑꓳ ꓟꓳ ꓟꓳ ꓔꓳ ꓕꓲ ꓟꓽ ꓙꓳ ꓗꓪ ꓕꓲ ꓗꓪ ꓮꓽ ꓙꓵ ꓜꓲꓽ ꓐꓯ ꓔꓯ ꓠꓬ ꓠꓴ ꓬꓰ-ꓫꓴ ꓘꓰꓸ ꓔ ꓗꓪ ꓖꓼ ꓦ ꓖꓶ ꓡꓳ꓿ ꓠꓴ ꓖꓼ ꓦ ꓖꓶ ꓡꓯ ꓮꓽ ꓙꓵ ꓕꓱ ꓕꓲ ꓠꓬꓲ ꓔ ꓕꓲ ꓐꓯ ꓠꓬꓲ ꓔ ꓝꓲ ꓡꓯ ꓟꓸ ꓟꓲ ꓟꓸ ꓡꓳ ꓟꓽ ꓟꓲ ꓙ ꓒ ꓡ꓿ ꓥꓪ ꓠꓴꓽ ꓡꓲ ꓢꓴ ꓔꓯ ꓠꓬ ꓗꓴꓸ ꓠꓬ ꓜꓽ ꓔꓯ ꓢꓴ ꓟꓸ ꓒ ꓔꓯ ꓠꓬ ꓮꓸ ꓤ ꓘꓪ ꓖꓶ ꓤ ꓠꓯꓹ ꓓꓵꓽ ꓓ ꓟꓲ ꓪꓳꓽ ꓠꓲꓹ ꓛꓵꓽ ꓦꓬꓼ ꓖꓶ ꓤ ꓠꓲꓹ ꓟꓽ ꓫꓵ ꓗꓷ ꓡ ꓕꓱ ꓡꓱ ꓐꓯ ꓔꓬ ꓥ꓿ ꓖꓳ ꓟ ꓬꓲ ꓚꓰ ꓣꓳ ꓔꓯ ꓬꓲ ꓚꓰ ꓡ ꓫꓵ ꓬꓲ ꓚꓰ ꓡ ꓟ ꓥ ꓫꓵ ꓡꓲ ꓢꓴ ꓔꓯ ꓡꓰ ꓐꓰ ꓮ ꓡꓲ ꓫꓵ ꓙꓵꓻ ꓠꓲꓹ ꓥ ꓐꓯ ꓟ ꓐꓯ ꓟꓴ ꓠꓲꓹ ꓫꓵ ꓟ ꓥ꓿ ꓥ ꓢꓴ ꓢꓴ ꓔꓯ ꓙꓽ ꓘꓶꓽ ꓐꓯ ꓟ ꓟꓽ ꓥ ꓡꓳ꓿ ꓪꓴꓸ ꓠꓬ ꓥꓪ ꓠꓴꓽ ꓡꓲ ꓢꓴ ꓠꓬ ꓣꓳ ꓟꓴꓽ ꓘꓴꓽ ꓛꓵꓽ ꓟ ꓢꓰꓼ ꓡꓰ ꓗꓸ ꓠꓬ ꓚ ꓕꓲ ꓦꓬꓼ ꓟꓽ ꓪ ꓓꓯ꓿ ꓙꓲ ꓒꓶꓽ ꓓꓳꓹ ꓠꓬ ꓚ ꓕꓲ ꓦꓬꓼ ꓟꓽ ꓪ ꓓꓯ꓿ ꓟꓸ ꓒ ꓕꓽ ꓐꓯ ꓖꓳ ꓡꓱ ꓟꓽ ꓪ ꓓꓯ꓿ ꓕꓱ ꓡꓱ ꓐꓯ ꓠꓬꓲ ꓕꓱ ꓡꓱ ꓫꓵꓽ ꓟꓴꓽ ꓘꓴꓽ ꓛꓵꓽ ꓒ ꓙꓲ ꓒꓶꓽ ꓓꓳ ꓢꓴ ꓗꓴꓸ ꓠꓬ ꓜꓽ ꓢꓴ ꓔꓯ ꓥꓪ ꓠꓴꓽ ꓟꓸ ꓒ ꓟꓽ ꓚ ꓠꓲꓹ ꓫꓵ ꓫꓸ ꓕꓲ ꓟꓽ ꓖꓶ ꓠꓲ ꓧꓪꓽ ꓖꓶ ꓤ ꓠꓯꓹ ꓟ ꓜꓲꓼ ꓡ ꓔꓯ ꓟ ꓦꓬꓼ ꓪꓳꓽ ꓠꓲꓹ ꓫꓵꓽ ꓦꓬꓼ ꓖꓶ ꓤ ꓠꓲꓹ ꓟꓽ ꓫꓵ ꓗꓷ ꓡꓰ ꓥ꓿ ꓮ ꓡꓲ ꓠꓬꓲ ꓮ ꓡꓲ ꓐꓯ ꓠꓬꓲ ꓮ ꓟꓶ ꓠꓬ ꓟꓲꓽ ꓡꓳꓸ ꓟꓸ ꓒ ꓐꓴ ꓙꓽ ꓞꓲ ꓔꓴ ꓐꓯ ꓬꓲ ꓶ ꓟꓲꓽ ꓡꓳꓸ ꓟꓸ ꓒ ꓥ ꓪꓴꓸ ꓪꓰ ꓕꓲ ꓔꓴ ꓪꓰ ꓢ ꓬꓲ ꓕꓲ ꓟ ꓕꓲ ꓟ ꓖꓶ ꓔꓯ ꓥꓪ ꓔꓯ ꓶ ꓕꓲ ꓟ ꓖꓶ ꓡ꓿ ꓪꓰ ꓟꓸ ꓖꓶ ꓔꓯ ꓗꓸ ꓠꓯꓸ ꓝꓮꓲ ꓡꓰ ꓧꓪꓹ ꓜꓲꓼ ꓓꓴ ꓙꓰ ꓕꓯ ꓠꓬ ꓠꓽ ꓖꓶ ꓐꓴ ꓟꓽ ꓟꓲꓽ ꓙꓳ ꓔꓯ ꓡ ꓟꓸ ꓕꓲ ꓡ ꓪ ꓠꓲ ꓞꓲ ꓟ ꓟꓽ ꓟꓳꓻ ꓖꓶ ꓡꓳ꓿ ꓪꓰ ꓠꓬ ꓣꓳ ꓶ ꓥꓳ ꓫꓱꓹ ꓥꓳ ꓬꓲꓻ ꓬꓯꓼ ꓡ ꓖꓴ ꓕꓱ ꓟ ꓟꓽ ꓫꓱꓸ ꓡ ꓘꓳ꓿ ꓬꓲ ꓠꓬꓲ ꓣꓳ ꓡꓲ ꓢꓴ ꓗꓪ ꓠꓬ ꓤ ꓘꓶꓽ ꓓꓳ ꓘꓶꓽ ꓕꓱ ꓟ ꓔꓯ ꓠꓬ ꓟꓽ ꓫꓬ ꓟꓽ ꓗꓽ ꓟ ꓞꓳ ꓙꓳ ꓚꓱꓹ ꓕꓱ ꓟ ꓐꓯ ꓠꓬꓲ ꓣꓳ ꓠꓬ ꓮꓽ ꓘꓶꓸ ꓢꓲꓽ ꓫꓬ ꓡꓰ ꓟ ꓔꓯ ꓟꓴ ꓗꓪ ꓣꓳ ꓙꓽ ꓕꓲ ꓙꓵꓻ ꓠꓲꓹ ꓘꓳ ꓣꓴ ꓟꓶ ꓡꓰ ꓢꓴ ꓟꓶ ꓣꓳ ꓟ ꓗꓪ ꓔ ꓢꓴ ꓡꓳ ꓗꓹ ꓡꓳ ꓪꓴ-ꓢ ꓦ ꓡꓱ ꓡ ꓠꓬ ꓕꓱ ꓡꓱ ꓫꓵꓽ ꓣꓳ ꓔꓯ ꓬꓲ ꓣꓳ ꓬꓲ ꓘꓪ ꓚꓱꓹ ꓙꓵꓻ ꓠꓲꓹ ꓬꓲ ꓘꓪ ꓚꓱꓹ ꓠꓬ ꓕꓱ ꓡꓱ ꓫꓵꓽ ꓗꓪ ꓐꓰ ꓬꓯꓼ ꓡ ꓟ ꓥ꓿ ꓖꓳ ꓡꓱ ꓠꓬꓲ ꓠꓬꓲꓸ ꓠꓬꓲ ꓮ ꓟꓶ ꓟ ꓣꓳ ꓣꓳ ꓦꓬꓼ ꓠꓬꓲ ꓗꓪ ꓛꓲ ꓡ ꓕꓯ ꓠꓬ ꓕꓱ ꓟ ꓕꓱ ꓡꓱ ꓠꓬꓲ ꓔꓳ ꓣꓳ ꓔꓯ ꓮꓽ ꓟꓬꓹ ꓕꓱ ꓡꓱ ꓙꓳ ꓡ ꓔꓬ ꓙꓵꓻ ꓠꓲꓹ ꓐꓯˍ ꓟ ꓣꓳ ꓔꓯ ꓐꓬꓽ ꓡꓰ ꓔꓬ ꓡ ꓧꓶꓸ ꓕꓯ ꓟ ꓔꓯ ꓠꓬꓲ ꓒꓵꓽ ꓒ ꓙꓵꓻ ꓠꓲꓹ ꓔꓯ ꓬꓰ ꓬꓯꓼ ꓩꓴ ꓡ ꓟ ꓖꓳ ꓟ ꓗꓪ ꓐꓰ ꓧꓶꓸ ꓙꓰ ꓔꓯ ꓮ ꓡꓲ ꓗꓷ ꓡꓰ ꓔꓯ ꓐꓯˍ ꓟ ꓕꓱ ꓟ ꓣꓳ ꓮꓽ ꓟꓬꓹ ꓕꓱ ꓡꓱ ꓓꓵꓽ ꓙꓽ ꓠꓬꓲ ꓓꓴ ꓕꓱ ꓡꓱ ꓙꓳˍ ꓟ ꓥ꓿ ꓮ ꓟꓶ ꓣꓳ ꓕꓱ ꓟꓬ ꓛꓲ ꓟ ꓗꓪ ꓗꓴꓸ ꓠꓬ ꓜꓽ ꓞꓳ ꓕꓲ ꓣꓳ ꓟꓽ ꓙꓳ꓾ ꓟꓴꓽ ꓘꓴꓽ ꓛꓵꓽ ꓞꓳ ꓕꓲ ꓣꓳ ꓟꓽ ꓙꓳ꓿ ꓮꓸ ꓫꓵ ꓥ ꓐꓯ ꓠꓬ ꓣꓳ ꓔꓯ ꓬꓲꓻ ꓬꓯꓼ ꓡ ꓟ ꓙꓵꓻ ꓠꓲꓹ ꓡ ꓚꓱꓹ ꓟꓽ ꓒꓲꓸ ꓡ ꓗꓪ ꓙꓵꓻ ꓠꓲꓹ ꓡ ꓚꓱꓹ ꓗꓪ ꓪ ꓕꓲ ꓐꓯ ꓠꓬ ꓡꓲ ꓢꓴ ꓔꓯ ꓠꓬ ꓪꓴꓸ ꓫꓵ ꓐꓳ ꓣꓱꓽ ꓢ ꓢꓲ ꓠꓽ ꓐꓯ ꓢꓴ ꓔ ꓔ ꓠꓹ ꓟꓽ ꓙꓵꓽ ꓡ ꓪ ꓐꓯ ꓮ ꓘꓶ ꓠꓲꓹ ꓟ ꓫꓸ ꓞꓳ ꓙꓳ ꓥꓪ ꓐꓯ ꓕꓽ ꓫꓸ ꓣꓳ ꓔꓯ ꓕꓶꓻ ꓟ ꓙꓵꓻ ꓠꓲꓹ ꓖꓳ ꓕꓲ ꓧꓳꓽ ꓟ ꓙꓵꓽ ꓡ ꓫꓵꓽ ꓥ꓿ ꓙꓵꓻ ꓠꓲꓹ ꓗꓪ ꓟꓽ ꓐꓬ ꓡꓰ ꓟ ꓤꓰꓽ ꓟ ꓙꓵꓻ ꓠꓲꓹ ꓖꓳ ꓟ ꓑꓶꓸ ꓓꓴ ꓠꓬꓲ ꓠꓬꓲ ꓮ ꓡꓲ ꓗꓷ ꓡ ꓐꓯ ꓠꓬ ꓕꓱ ꓗꓪ ꓕꓱ ꓗꓪ ꓕꓲ ꓔꓴ ꓗꓴꓷ ꓠꓬ ꓛꓳꓽ ꓝꓲ ꓗꓴ ꓘꓳꓽ ꓬꓲ ꓪꓴꓸ ꓢꓪꓸ ꓕꓲ ꓘꓳꓽ ꓗꓪ ꓤ ꓟꓶ ꓤ ꓦꓯꓸ ꓟꓽ ꓘꓳ ꓣꓴ ꓫꓵꓽ ꓪꓴꓻ ꓓꓳ ꓡ ꓟ ꓔꓯ ꓗꓳ ꓚꓱꓹ ꓠꓬꓲ ꓟꓽ ꓥ ꓟꓸ ꓒ ꓐꓯ ꓠꓴ ꓪꓽ ꓮ ꓘꓶ ꓡ ꓝꓲ ꓡꓰ ꓫꓵꓽ ꓪꓯꓼ ꓟꓽ ꓡ ꓝꓲ ꓥꓪ ꓟꓽ ꓡ ꓫꓵꓽ ꓬꓲ ꓪꓴꓸ ꓕꓲ ꓘꓳꓽ ꓗꓪ ꓛꓳꓽ ꓝꓲ ꓗꓴ ꓘꓳꓽ ꓔꓯ ꓐꓽ ꓡꓳꓸ ꓕꓲ ꓣꓳ ꓔꓯ ꓟ ꓙꓵꓻ ꓠꓲꓹ ꓮ ꓘꓶ ꓛꓲ ꓡ ꓐꓯ ꓕꓯ ꓠꓬ ꓛꓳꓽ ꓝꓲ ꓗꓴ ꓘꓳꓽ ꓔꓯ ꓕꓱ ꓗꓪ ꓬꓲ ꓪꓴꓸ ꓟꓸ ꓟꓲ ꓢꓳ ꓪꓴꓸ ꓔꓴ ꓬꓲ ꓒꓴ ꓪꓴꓸ ꓔꓴ ꓕꓯ ꓠꓬ ꓤ ꓟꓶ ꓡ ꓟꓽ ꓓ꓿ ꓤ ꓟꓶ ꓐꓯ ꓞꓳ ꓑꓸ ꓗꓷ ꓡꓰ ꓠꓬ ꓓꓻ ꓡꓯꓼ ꓡ ꓥ ꓐꓯ ꓠꓬꓲ ꓕꓱ ꓟꓸ ꓒ ꓡꓳꓸ ꓘꓰꓼ ꓐꓳ ꓡ ꓬꓰ ꓥꓳ꓾ ꓟꓸ ꓒ ꓡꓳꓸ ꓘꓰꓼ ꓐꓳ ꓖꓪ ꓧꓪ ꓐꓴ ꓫꓵꓽ ꓟꓸ ꓒ ꓖꓳ ꓔꓯ ꓝꓸ ꓩꓴ ꓡ ꓕꓱ ꓕꓲ ꓟ ꓕꓱ ꓡꓱ ꓗꓷ ꓡꓰ ꓠꓬꓲ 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 ꓡꓰ ꓗꓷ ꓡꓰ ꓐꓯ ꓠꓬ ꓮ ꓟꓶ ꓕꓱ ꓡꓱ ꓖꓳ ꓡꓱ ꓠꓬ ꓬꓲ ꓠꓬꓲ ꓣꓳ ꓔꓯ ꓡ ꓟ ꓙꓵꓻ ꓚꓰꓹ ꓕꓱ ꓟ ꓠꓬ ꓮꓸ ꓫꓵ ꓥ ꓐꓯ ꓠꓬ ꓙꓵꓻ ꓗꓷ ꓕꓯ ꓠꓬ ꓜꓽ ꓓꓳ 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 ꓮꓽ ꓙꓵ ꓥ ꓟꓲ ꓢꓲꓽ ꓫꓬ ꓡꓰ ꓟ ꓙꓵꓻ ꓚꓱꓹ ꓥ ꓡꓳ꓿ ꓥ ꓣꓳ ꓠꓬ ꓣꓳ ꓡ ꓟ ꓬꓲ ꓚꓰ ꓠꓬ ꓢꓯꓼ ꓟꓬ ꓝꓸ ꓟꓶ ꓗꓷ ꓕꓯ ꓠꓬ ꓟꓽ ꓙꓲ ꓟꓽ ꓜꓳꓽ ꓟ ꓔꓯ ꓡꓳ ꓗꓷ ꓟ ꓚꓱꓹ ꓥ꓿ ꓣꓳ ꓔꓯ ꓟꓶ ꓟ ꓚꓱꓹ ꓕꓲ ꓟ ꓮ ꓬꓲ ꓠꓬꓲ ꓣꓳ ꓔꓯ ꓡ ꓟ ꓬꓲ ꓚꓱꓹ ꓣꓳ ꓔꓯ ꓬꓲꓻ ꓬꓯꓼ ꓩꓴ ꓡ ꓟ ꓙꓵꓻ ꓠꓲꓹ ꓙ ꓖꓴ ꓕꓲ ꓟ ꓔꓯ ꓠꓬ ꓡꓯꓼ ꓖꓪ ꓕꓲ ꓟ ꓔꓯ ꓣꓳ ꓠ ꓠꓹ ꓗꓴ ꓠ ꓗꓹ ꓘꓳ ꓣꓴ ꓟꓶ ꓔ ꓢꓴ ꓥ ꓠ ꓗꓹ ꓐꓯ ꓠꓬꓲ ꓠꓬꓲ ꓣꓳ ꓢꓳ ꓡ ꓡꓰ ꓐꓴ ꓔꓯ ꓠꓬꓲ ꓕꓱ ꓡꓱ ꓐꓯ ꓐꓯ ꓖꓶ ꓡ ꓘꓳ ꓠꓲꓹ ꓫꓵ ꓟ ꓕꓱ ꓟ ꓥ ꓡꓳ ꓥ꓿ ꓖꓳ ꓡꓱ ꓠꓬ ꓟꓶ ꓕꓲ ꓜꓴꓻ ꓕꓱ ꓟꓬ ꓟ ꓗꓪ ꓐꓰ ꓠꓬꓲꓸ ꓠꓬꓲ ꓠꓬ ꓕꓱ ꓕꓲ ꓧꓳꓽ ꓟ ꓔꓯ ꓟꓲ ꓟꓲ ꓠꓳꓸ ꓢꓲ ꓠꓬꓲ ꓘꓴ ꓜꓲ ꓞꓳ ꓗꓪ ꓥꓪ ꓠꓴꓽ ꓠꓬ ꓮꓸ ꓫꓵ ꓥ ꓡꓳ꓾ ꓮꓸ ꓫꓵ ꓥ ꓡꓳ꓾ ꓠꓱꓹ ꓔꓲ ꓩꓰ ꓥ ꓡꓳ꓾ ꓳ' ꓟ ꓝꓸ ꓥ ꓡꓳ ꓐꓰ ꓬꓲ ꓔꓯ ꓞꓳ ꓙꓳ ꓬꓰ ꓔꓯ ꓟꓲ ꓣꓳ ꓮꓸ ꓫꓵ ꓐꓯ ꓓꓴ ꓟꓽ ꓙꓳ ꓥ꓿ ꓮꓽ ꓟ ꓮꓽ ꓟ ꓦꓰꓼ ꓖꓴ ꓮꓽ ꓟ ꓚꓱꓹ ꓮꓽ ꓟ ꓥ꓿ ꓖꓳ ꓡꓱ ꓥ ꓟꓲ ꓕꓱ ꓡꓱ ꓐꓰ ꓥ ꓐꓯ ꓟ ꓕꓱ ꓟ ꓔꓯ ꓣꓳ ꓢꓷꓸ ꓠ ꓗꓹ ꓢꓰꓸ ꓒꓬꓸ ꓟ ꓑꓶꓸ ꓓꓴ ꓡꓲ ꓢꓴ ꓔꓯ ꓓꓵꓽ ꓡ ꓟ ꓬꓲ ꓜꓴꓻ ꓐꓴ ꓠꓬ ꓕꓱ ꓡꓱ ꓫꓵꓽ ꓥ ꓐꓯ ꓟ ꓕꓱ ꓟ ꓔꓯ ꓟꓳꓸ ꓗꓪ ꓠꓬꓲ ꓕꓱ ꓡꓱ ꓢꓯꓼ ꓖꓶ ꓡ ꓘꓳ ꓟ ꓕꓱ ꓟ ꓡꓰ ꓥ ꓡꓳ꓿ ꓕꓱ ꓟ ꓔꓯ ꓟꓳꓸ ꓗꓪ ꓮꓽ ꓟ ꓔꓯ ꓮ ꓡꓲ ꓐꓯ ꓓꓴ ꓟꓽ ꓙꓳ꓾ ꓮꓽ ꓟ ꓔꓯ ꓖꓳ ꓡꓱ ꓡꓱ ꓐꓯ ꓓꓴ ꓟꓽ ꓙꓳ ꓥꓪ ꓥ ꓕꓱ ꓟ ꓕꓱ ꓟ ꓔꓯ ꓟꓳꓸ ꓕꓱ ꓡꓱ ꓥꓳ꓿ ꓗꓷ ꓖꓳ ꓡꓱ ꓠꓬ ꓮꓽ ꓙꓵ ꓠꓬ ꓬꓲꓻ ꓡꓴꓽ ꓐꓰ ꓘꓳ ꓢꓲ ꓛꓲ ꓡ ꓟ ꓢꓽ ꓢꓲ ꓠꓽ ꓙ ꓡ ꓘꓳ ꓜꓴ ꓥ ꓡꓳ꓿ ꓚꓰ ꓙꓳˍ ꓟ ꓘꓴ ꓜꓲ ꓞꓳ ꓟꓽ ꓥ꓿ ꓕꓱ ꓟ ꓮꓽ ꓙꓵ ꓗꓹ ꓕꓱ ꓟ ꓥ꓿ ꓙ ꓡ ꓘꓳ ꓜꓴ꓾ ꓩꓯ-ꓡꓳ-ꓫꓲ ꓐꓯˍ ꓟ ꓠꓬ ꓙ ꓡ ꓘꓳˍ ꓟ ꓙ ꓡ ꓘꓳ ꓜꓴ꓿ ꓖꓳ ꓡꓱ ꓥ ꓟꓲ ꓘꓴ ꓜꓲ ꓞꓳ ꓬꓲ ꓚꓰ ꓪꓴꓸ ꓢꓲ ꓬꓰ ꓓ ꓟꓽ ꓥ꓿ ꓮ ꓠꓲꓹ ꓕꓯ ꓢꓽ ꓢꓲ ꓠꓽ ꓥꓳ ꓫꓱꓹ ꓥꓳ ꓠꓬ ꓧꓶꓽ ꓟꓵꓽ ꓗꓪ ꓠꓬ ꓡꓰ ꓐꓰ ꓓꓵꓽ ꓙꓰ ꓠ ꓗꓹ꓾ ꓡꓲ ꓢꓴ ꓔꓯ ꓡꓰ ꓐꓰ ꓓꓵꓽ ꓙꓰ ꓠ ꓗꓹ ꓐꓯ ꓠꓬꓲ ꓣꓳ ꓬꓰ ꓗꓷ ꓢꓲ ꓠꓬꓲ ꓕꓱ ꓓꓵꓽ ꓡ ꓟ ꓢ ꓘꓳ ꓢ ꓦꓬꓼ ꓪꓴꓸ ꓙꓴ ꓡ꓿ ꓬꓲ ꓖꓳ ꓡꓱ ꓢ ꓘꓳꓼ ꓢ ꓦꓬꓼ ꓣꓳ ꓕꓱ ꓡꓱ ꓐꓯ ꓠ ꓠꓹ ꓗꓪ ꓥꓳ꓿ ꓢ ꓘꓳꓼ ꓢ ꓦꓬꓼ ꓣꓳ ꓡꓲ ꓢꓴ ꓔꓯ ꓠꓬ ꓢ ꓡ ꓢ ꓗ ꓗꓪ ꓠꓬ ꓢ ꓘꓳꓼ ꓕꓲ ꓦꓬꓼ ꓥ ꓢ ꓘꓳꓼ ꓕꓲ ꓡꓱ ꓔ ꓔ ꓠ ꓬꓲ ꓟꓲ ꓓꓵꓽ ꓡ ꓟ ꓕꓯ ꓟ ꓕꓱ ꓡꓱ ꓥ ꓐꓷ ꓥ ꓥ ꓠꓬ ꓗꓷ ꓖꓳ ꓡꓱ ꓠꓬ ꓮ ꓟꓶ ꓣꓳ ꓡꓳꓸ ꓠꓬꓲ ꓓꓴ ꓬꓰ ꓡ ꓡꓲ ꓟ ꓕꓲ ꓟ ꓗꓪ ꓡꓲ ꓢꓴ ꓗꓳ ꓡꓳ ꓗꓪ ꓧꓪꓽ ꓒꓴ ꓟꓸ ꓒ ꓐꓴ ꓡꓰ ꓬꓲ ꓪꓴꓸ ꓡꓯꓼ ꓒꓯꓹ ꓚꓰꓹ ꓟ ꓟꓶ ꓡꓰ ꓢꓴ꓾ ꓬꓲ ꓪꓴꓸ ꓤ ꓪꓴꓸ ꓡꓯꓼ ꓒꓯꓹ ꓚꓰꓹ ꓟ ꓟꓶ ꓡꓰ ꓢꓴ꓿ ꓮꓽ ꓟ ꓥ ꓐꓯ ꓠꓬ ꓟꓸ ꓒ ꓥꓪ ꓢꓲ ꓟꓳ ꓫꓵ ꓮꓽ ꓢꓳ ꓟꓴꓽ ꓗꓪ ꓐꓳ ꓒ ꓥꓳ꓿ ꓓꓳꓹ ꓟꓴꓽ ꓗꓪ ꓟꓬꓹ ꓐꓳ ꓢꓴ ꓕꓱ ꓕꓲ ꓣꓳ ꓐꓯ ꓠꓬꓲ ꓟꓸ ꓒ ꓡꓽ ꓥꓪ ꓔ ꓐꓯ ꓫꓵꓽ ꓕꓲ ꓣꓳ꓿ ꓖꓳ ꓡꓱ ꓠꓬ ꓟꓸ ꓒ ꓡꓽ ꓥꓪ ꓔ ꓠꓬ ꓞꓳ ꓣꓳ ꓚꓱꓹ ꓡꓳꓸ ꓟꓽ ꓐꓲ ꓗꓷ ꓡꓰ ꓢꓲ ꓟꓸ ꓒ ꓟꓲꓽ ꓗꓪ ꓐꓰ ꓠꓽ ꓘꓶꓻ ꓠ ꓗꓷ ꓡꓰꓳ ꓐꓯˍ ꓡꓳ꓿ ꓖꓳ ꓗꓸ ꓠꓯꓸ ꓘꓪꓽ ꓒꓴ ꓟꓸ ꓒ ꓐꓴ ꓠꓬ ꓡꓲ ꓢꓴ ꓠꓬ ꓙꓵꓻ ꓠꓲꓹ ꓡꓯꓸ ꓢꓰꓽ ꓐꓰ ꓐꓰ ꓙꓽ ꓪ ꓡꓰ ꓢꓲ ꓡꓯꓼ ꓒꓯꓹ ꓚꓰꓹ ꓖꓶˍ ꓟ ꓟꓬꓱꓽ ꓔꓯ ꓟꓽ ꓬꓰ ꓖꓶ ꓡ ꓗꓷ ꓡꓰꓳ꓿ ꓟꓸ ꓟꓲ ꓢꓳ ꓓꓳ ꓙꓰ ꓢꓴ ꓔꓯ ꓡꓯꓼ ꓒꓯꓹ ꓚꓰꓹ ꓖꓶˍ ꓟ ꓟꓽ ꓬꓰ ꓬꓰ ꓛꓲ ꓝꓲꓸ ꓖꓶ ꓔ ꓝꓲ ꓢꓲ ꓪꓽ ꓘꓴ ꓡꓯꓼ ꓙꓱ ꓖꓶˍ ꓟ ꓡꓰ ꓬꓰˍ ꓡꓳ꓿ ꓠꓱꓹ ꓔꓲ ꓩꓰ ꓟꓸ ꓒ ꓐꓴ ꓡꓯꓼ ꓒꓯꓹ ꓟꓽ ꓚꓰꓹ ꓟ ꓠꓬ ꓕꓱ ꓗꓪ ꓐꓰ ꓪꓴꓸ ꓔꓴˍ ꓡꓳ꓿ ꓬꓲ ꓚꓰ ꓕꓲ ꓟ ꓥ ꓕꓲ ꓟ ꓬꓲ ꓙꓵꓻ ꓚꓰ ꓕꓲ ꓟ ꓗꓪ ꓟꓬ ꓟꓶ ꓚꓰ ꓔꓬ ꓥꓳ ꓥ ꓬꓰ ꓐꓰ ꓚꓰ ꓔꓬ ꓥꓳ ꓟꓶ ꓪꓴꓸ ꓡꓰ ꓠꓬ ꓡꓯꓼ ꓒꓯꓹ ꓟꓽ ꓚꓰꓹ ꓖꓶ ꓟ ꓬꓲ ꓐꓰ ꓠꓬ ꓬꓲ ꓪꓴꓸ ꓕꓯ ꓣꓳ ꓡꓲ ꓢꓴ ꓔꓯ ꓠꓬꓲ ꓟꓸ ꓒ ꓠꓬꓲ ꓣꓳ ꓕꓱ ꓟ ꓠꓽ ꓦ ꓡꓱ ꓐꓳ ꓓ ꓥꓳ꓿ ꓗꓪ ꓧꓪ ꓒꓴ ꓫꓵꓽ ꓟꓸ ꓒ ꓐꓴˍ ꓟꓲ ꓪꓴ-ꓢ ꓟꓽ ꓥ ꓟ ꓐꓳ ꓓꓴ ꓠꓲꓹ ꓟ ꓟꓳ ꓫꓵ ꓟꓽ ꓘꓴ ꓡ ꓡ ꓞꓳ ꓡꓰ ꓥ ꓟ ꓐꓳ ꓓꓴ꓿ ꓖꓳ ꓡꓱ ꓠꓬ ꓟꓸ ꓒ ꓡ ꓥꓪ ꓔ ꓟꓲ ꓦ ꓡꓱ ꓐꓳ ꓓ ꓥꓳ꓿ ꓟꓸ ꓒ ꓥꓪ ꓢꓲ ꓟꓳ ꓫꓬ ꓟꓲ ꓦ ꓡꓱ ꓐꓳ ꓓ ꓥꓳ ꓐꓯ ꓕꓱ ꓠꓬꓲ ꓣꓳ ꓟ ꓔꓯ ꓠꓬꓲ ꓡꓯꓼ ꓒꓯꓹ ꓛꓰꓹ ꓖꓶ ꓕꓯ ꓠꓬ ꓮꓽ ꓟ ꓐꓬ ꓡꓯꓼ ꓒꓯꓹ ꓠꓬ ꓟꓸ ꓒ ꓥꓪ ꓡ ꓥꓪ ꓔ ꓠꓬ ꓞꓳ ꓣꓳ ꓚꓱꓹ ꓡꓳꓸ ꓟꓽ ꓐꓲ ꓕꓱ ꓡꓱ ꓐꓯ ꓠ ꓠꓹ ꓗꓳ ꓟꓽ ꓥ꓿ ꓞꓳ ꓣꓳ ꓚꓱꓹ ꓡꓳꓸ ꓟꓽ ꓐꓲ ꓣꓳ ꓢꓳ ꓦꓲ ꓗꓪ ꓕꓲ ꓣꓳ ꓘꓶꓻ ꓡꓳ ꓡꓯ ꓮ ꓡꓲ ꓟꓽ ꓣꓳ ꓡꓯ ꓥꓪ ꓞꓲ ꓘꓳꓼ ꓟ ꓤ ꓗꓪ ꓫꓸ ꓔꓳ ꓫꓸ ꓒꓯꓼ ꓥ ꓟꓬ ꓡꓲ ꓟꓽ ꓣꓳ ꓥ꓿ ꓖꓳ ꓟ ꓠꓬ ꓬꓲꓻ ꓘꓪ ꓚꓱꓹ ꓙꓵꓻ ꓠꓲꓹ ꓟꓽ ꓓ ꓪ ꓡꓰ ꓢꓴ ꓥ ꓖꓳ ꓡꓱ ꓐꓯ ꓠ ꓗꓹ ꓥꓳ꓿ ꓥ ꓣꓳ ꓕꓱ ꓡꓱ ꓖꓳ ꓡꓱ ꓠꓬ ꓕꓱ ꓡꓱ ꓡꓳꓸ ꓟꓽ ꓐꓲ ꓗꓷ ꓡꓰ ꓕꓯ ꓠꓬ ꓧꓪ ꓒꓴ ꓫꓵꓽ ꓐꓴ ꓠꓬ ꓔꓯ ꓖꓪ ꓓꓰ ꓒꓳꓹ ꓠꓬ ꓮ ꓡꓲ ꓢꓴ ꓔꓯ ꓧꓳꓽ ꓟ ꓠꓽ ꓙꓵꓻ ꓠꓲꓹ ꓮꓽ ꓘꓶꓸ ꓡꓯꓸ ꓢꓰꓽ ꓐꓴ ꓥ ꓙꓵꓻ ꓠꓲꓹ ꓡꓯꓸ ꓢꓰꓽ ꓐꓴ ꓖꓳ ꓟ ꓑꓳꓸ ꓓꓴ ꓠꓬꓲ ꓦ ꓡꓱ ꓡ ꓢꓴ ꓬꓲ ꓫꓵꓽ ꓔꓯ ꓡꓯꓼ ꓒꓯꓹ ꓕꓽ ꓛꓰꓹ ꓖꓶ ꓐꓯˍ ꓟꓽ ꓥ ꓟꓸ ꓟꓲ ꓗꓪ ꓥ ꓠꓬ ꓬꓲ ꓟꓽ ꓓ ꓠꓹ ꓬꓲ ꓟꓽ ꓓ ꓠꓹ ꓕꓼ ꓬꓰ ꓠ ꓗꓷ ꓡꓰ ꓠꓹ ꓡꓲ ꓢꓴ ꓔꓯ ꓠꓽ ꓕꓱ ꓡꓱ ꓐꓯ ꓠꓬꓲ ꓮ ꓡꓲ ꓡꓰ ꓬꓰ ꓗꓹ ꓐꓯ ꓠꓬ ꓟꓸ ꓟꓲ ꓢꓳ ꓟꓸ ꓟꓲ ꓢꓳ ꓤ ꓟꓸ ꓟꓲ ꓬꓲ ꓤ ꓐꓰ ꓢꓳ ꓗꓷ ꓠꓬ ꓛꓲ ꓝꓲꓸ ꓖꓶ ꓔ ꓝꓲ ꓠꓬꓲ ꓬꓲ ꓪꓽ ꓡꓰ ꓠꓬꓲ ꓪꓽ ꓡꓰ ꓘꓴ ꓖꓶ ꓡꓳ꓿ ꓪꓽ ꓘꓴ ꓖꓶ ꓪꓴ-ꓢ ꓟꓲ ꓬꓰ ꓦ ꓐꓯ ꓠꓬ ꓪꓽ ꓟ ꓠꓬ ꓗꓪ ꓛꓲ ꓝꓸ ꓩꓴ ꓡ ꓐꓯ ꓠꓬ ꓠꓱ ꓔꓲ ꓩꓲ ꓟꓸ ꓒ ꓪꓴ ꓔꓯ ꓝꓸ ꓩꓴ ꓡ ꓝꓲ ꓠꓬꓲ ꓡꓯꓼ ꓒꓯꓹ ꓛꓲ ꓗꓹ ꓟ ꓟꓽ ꓬꓰ ꓪꓽ ꓘꓴ ꓖꓶ ꓠꓬ ꓪꓽ ꓘꓴ ꓟꓶ ꓢꓴ ꓥ ꓡ ꓐꓳ ꓠꓬ ꓘꓶꓽ ꓫꓵꓽ ꓑꓶ ꓓ ꓖꓳ ꓓꓱ ꓔꓲꓹ ꓓ ꓐꓯ ꓟ ꓕꓱ ꓟ ꓔꓯ ꓟꓳꓸ ꓙꓰꓳ ꓫꓵꓽ ꓬꓲ ꓪꓽ ꓔꓯ ꓬꓲ ꓚꓰ ꓗꓪ ꓐꓯ ꓡꓳ ꓫꓵꓽ ꓠꓲꓹ ꓔꓲ ꓒꓶ ꓬꓲ ꓚꓰ ꓗꓪ ꓐꓯ ꓖꓳ ꓡꓱ ꓠꓬ ꓖꓳ ꓟ ꓟꓲ ꓣꓳ ꓠꓬ ꓖꓳ ꓡꓱ ꓟꓽ ꓬꓰ ꓡꓯ ꓥ꓿ ꓣꓳ ꓠꓬ ꓖꓳ ꓡꓱ ꓟꓽ ꓣꓳ ꓠꓬ ꓡꓰ ꓥ ꓟꓲ ꓢꓲꓽ ꓫꓬ ꓕꓳ ꓔꓯ ꓛꓳ ꓢꓲ ꓠꓬꓲ ꓖꓳ ꓡꓱ ꓥ ꓟꓲ ꓬꓲ ꓪꓽ ꓟꓲ ꓬꓲ ꓚꓰ ꓗꓪ ꓐꓰ ꓮ ꓠꓯꓸ ꓕꓯ ꓧꓪ ꓐꓳ ꓫꓵꓽ ꓗꓪ ꓐꓰ ꓡ ꓟ ꓬꓲ ꓚꓰ ꓗꓪ ꓐꓰ ꓛꓳ ꓢꓲ ꓠꓬꓲ ꓬꓲ ꓪꓽ ꓖꓳ ꓡꓱ ꓖꓳ ꓡꓱ ꓥ ꓟꓲ ꓡꓯꓼ ꓒꓯꓹ ꓟꓽ ꓚꓬꓸ ꓖꓶ ꓟ ꓬꓲ ꓚꓰ ꓠꓬ ꓮꓸ ꓫꓵ ꓑꓶꓸ ꓓꓴ ꓥ ꓐꓯ ꓠꓬ ꓣꓵꓻ ꓠꓲꓹ ꓡꓯꓸ ꓢꓰꓽ ꓐꓷˍ꓿ ꓠꓬꓲꓸ ꓠꓬꓲ ꓣꓳ ꓔꓯ ꓟꓲ ꓐꓬ ꓡꓰ ꓢꓴ ꓙꓳˍ ꓡꓳ꓿ ꓢꓴ ꓦꓬꓼ ꓡꓰ ꓟꓽ ꓞꓲ ꓠꓲꓹ ꓐꓯ ꓘꓹ ꓗꓪ ꓟꓲ ꓥꓪ ꓐꓶ ꓬꓰ ꓟꓯꓼ ꓕꓲ ꓪꓽ ꓙꓰ ꓕꓯ ꓠꓬ ꓕꓲ ꓢ ꓢꓲ ꓠꓽ ꓟꓲ ꓐꓲ ꓘꓶ ꓑꓶꓸ ꓓꓴ ꓠꓬꓲ ꓐꓶ ꓬꓰ ꓟꓯꓼ ꓗꓪ ꓙꓰ ꓕꓯ ꓠꓬ ꓮ ꓐꓳ ꓗꓪ ꓥ ꓤ ꓟꓽ ꓕꓲ ꓟ ꓦꓲ ꓗꓪ ꓗꓪ ꓪꓴꓸ ꓣꓳ ꓕꓲ ꓘꓳꓹ ꓤ ꓔꓬ ꓗꓷ ꓡꓰ ꓠꓬꓲ ꓕꓲ ꓟ ꓫ ꓔꓯ ꓙꓽ ꓬꓲ ꓢꓲ ꓒꓽ ꓟꓽ ꓔꓬ ꓐꓯ ꓮ ꓔꓳ ꓙꓲ ꓪꓴꓸ ꓓꓴ ꓗꓪ ꓪꓴꓸ ꓗꓳ ꓟ ꓫꓵ ꓗꓸ ꓠꓸ ꓖꓼ ꓙꓳ ꓕꓲ ꓕꓲ ꓫꓵꓽ ꓗꓪ ꓐꓬ ꓡꓰ ꓢꓴ ꓟꓬꓽ ꓪꓴ ꓖꓳ ꓡꓱ ꓠꓬ ꓕꓲ ꓐꓱ ꓐꓬ ꓡꓰ ꓢꓴ ꓙꓳ꓿ ꓖꓳ ꓡꓱ ꓠꓬ ꓟꓶ ꓣꓳ ꓘꓴ ꓜꓲ ꓞꓳ ꓗꓪ ꓥ ꓟꓲ ꓟꓲ ꓐꓲ ꓘꓶ ꓔ ꓟꓶ ꓗꓪ ꓮꓽ ꓟꓬꓹ ꓓꓵꓽ ꓙ ꓠꓬ ꓕꓯ ꓠꓬ ꓬꓲ ꓙꓵꓻ ꓠꓲꓹ ꓕꓱ ꓟ ꓮ ꓡꓲ ꓫꓵ ꓥ ꓐꓯ ꓟ ꓕꓱ ꓟ ꓮꓽ ꓟꓬꓹ ꓓꓵꓽ ꓙ ꓠ ꓗꓹ ꓡꓳ ꓥ꓿ ꓮ ꓟꓶ ꓣꓳ ꓘꓴ ꓜꓲ ꓞꓳ ꓗꓪ ꓟꓬꓱꓽ ꓬꓰ ꓢꓴ ꓢꓲ ꓚꓬ ꓕꓯ ꓟꓬꓱꓽ ꓡꓳꓸ ꓢꓴ ꓢꓲ ꓚꓬ ꓕꓯ ꓬꓲ ꓙꓵꓻ ꓠꓲꓹ ꓮ ꓡꓲ ꓥ ꓐꓯ ꓟ ꓙꓵꓻ ꓠꓲꓹ ꓕꓱ ꓟ ꓔꓯ ꓮꓽ ꓟꓬꓹ ꓗꓪ ꓓꓰꓽ ꓒꓳꓹ ꓠꓬꓲ ꓢꓲ ꓠꓬꓲ ꓕꓱ ꓟ ꓗꓪ ꓐꓰ ꓢꓲ ꓠꓬꓲ ꓟꓬꓱꓽ ꓡꓳꓸ ꓟꓬꓱꓽ ꓕꓱ ꓟ ꓖꓶˍ ꓟ ꓕꓱ ꓟ ꓕꓲ ꓒꓯꓹ ꓠꓬ ꓬꓲ ꓙ ꓢꓲ ꓡꓰ ꓢꓲ ꓢꓴ ꓟꓲ ꓙꓳ ꓥꓪ ꓟꓬꓱꓽ ꓡꓳꓸ ꓟꓬꓱꓽ ꓕꓲ ꓔꓬ ꓥ꓿ ꓖꓳ ꓡꓱ ꓔ ꓢꓴ ꓙꓳ꓿ ꓮ ꓡꓲ ꓥ ꓟꓲ ꓮ ꓡꓲ ꓐꓰ ꓥ ꓐꓯˍ ꓟꓲ ꓬꓲ ꓘꓴ ꓜꓲ ꓞꓳ ꓗꓪ ꓐꓰ ꓣꓱꓽ ꓬꓰ ꓕꓯ ꓠꓬ ꓮ ꓠꓲ ꓧꓪ ꓐꓴ ꓫꓵꓽ ꓐꓴ ꓠꓬ ꓖꓳ ꓡꓱ ꓣꓱꓽ ꓬꓰ ꓗꓹ ꓬꓲ ꓪꓴꓸ ꓠꓬꓲ ꓣꓳ ꓚꓰ ꓕꓯ ꓡꓰ ꓡꓯꓸ ꓟꓬꓱꓽ ꓔꓳ ꓐꓰ ꓟꓽ ꓒꓲ ꓐꓴ ꓬꓲ ꓟꓽ ꓔ ꓥ꓿ ꓮ ꓡꓲ ꓢꓴ ꓔꓯ ꓠꓽ ꓕꓯ ꓔꓯ ꓟꓳ ꓬꓰ ꓓꓳ ꓟꓽ ꓥ ꓠꓴ ꓐꓯ ꓠꓬꓲ ꓟꓽ ꓛꓲ ꓖꓶ ꓡ ꓗꓷ ꓔꓯ ꓪꓽ ꓬꓲ ꓪꓴꓸ ꓡꓯꓼ ꓒ ꓚꓰ ꓟꓳ ꓢꓲ ꓠꓬ ꓟꓸ ꓒ ꓥꓪ ꓢꓲ ꓟꓳ ꓫꓬ ꓐꓰ ꓟꓸ ꓒ ꓡ ꓥꓪ ꓔ ꓥ ꓡꓳ ꓗꓪ ꓟꓲ ꓡ ꓥꓪ ꓔ ꓬꓲ ꓚ ꓟꓬꓽ ꓬꓲ ꓖꓳ ꓡꓱ ꓫꓬ ꓡꓰ ꓟ ꓠꓯꓸ ꓐ ꓟꓽ ꓟꓳ ꓥ꓿ ꓥꓪ ꓢꓲ ꓬꓲ ꓥꓪ ꓢꓲ ꓟꓳ ꓫꓵ ꓠꓬ ꓟꓬꓽ ꓟꓬꓽ ꓬꓰ ꓗꓷ ꓐꓳ ꓬꓲ ꓠꓬ ꓟꓸ ꓒ ꓪꓴ ꓔꓯ ꓬꓰ ꓙ ꓕꓯ ꓡꓲ ꓢꓴ ꓕꓳ ꓶ ꓫꓬꓹ ꓟ ꓗꓪ ꓟꓸ ꓟꓲ ꓫꓬꓹ ꓟ ꓗꓪ ꓥ ꓟꓲ ꓬꓰ ꓙ ꓕꓱ ꓡꓱ ꓬꓰ ꓢꓲ ꓠꓬꓲ ꓮꓽ ꓟꓬꓹ ꓬꓰ ꓙ ꓗꓷ ꓐꓳ ꓔꓯ ꓠꓬ ꓮꓸ ꓫꓵ ꓬꓰ ꓐꓯ ꓠꓬ ꓕꓯ ꓓꓳꓹ ꓟꓴ ꓗꓪ ꓕꓱ ꓡꓱ ꓮꓽ ꓟꓬꓹ ꓐꓳ ꓠꓬꓲ ꓕꓱ ꓡꓱ ꓥꓪ ꓠꓬ ꓮꓸ ꓫꓵ ꓗꓪ ꓟꓲ ꓬꓲ ꓒꓲ ꓬꓲ ꓟ ꓐꓯ ꓟ ꓠꓬ ꓙꓳˍ ꓥꓳ ꓡ ꓟ ꓥ꓿ ꓬꓲ ꓒꓲ ꓬꓲ ꓟ ꓐꓯ ꓮ ꓟꓶ ꓣꓳ ꓢꓳ ꓦꓲ ꓕꓱ ꓟ ꓗꓪ ꓐꓰ ꓢꓳ ꓓꓳ ꓗꓷ ꓟ ꓢꓳ ꓓꓳ ꓙꓰ ꓟ ꓢꓳ ꓤ ꓐꓴ ꓮꓽ ꓙꓵ ꓠꓬ ꓕꓲ ꓔꓴ ꓥꓪ ꓦꓬꓼ ꓟꓽ ꓞꓲ ꓙꓳˍ ꓥꓳ꓿ ꓥꓪ ꓠꓴ ꓘꓶꓸ ꓕꓯ ꓢꓳ ꓤ ꓡꓱ ꓧꓳꓽ ꓬꓰ ꓔꓯ ꓕꓯ ꓖꓶ ꓠꓬꓲ ꓕꓯ ꓠꓬ ꓕꓲ ꓔꓴ ꓥꓪ ꓦꓬꓼ ꓟꓽ ꓞꓲ ꓖꓳ ꓕꓯ ꓡꓰ ꓦꓬꓼ ꓐꓯ ꓥꓪ ꓮ ꓟꓶ ꓐꓯ ꓠꓬ ꓪ ꓜꓲ ꓟꓬꓽ ꓡꓰ ꓮ ꓟꓶ ꓢꓳ ꓓꓯ ꓟ ꓦꓬꓼ ꓟꓲ 219 ꓣꓳ ꓥ ꓟꓽ ꓢꓲ ꓙꓳˍ ꓠꓬꓲ ꓟꓶ ꓢꓳ ꓔꓯ ꓮ ꓟꓶ ꓡꓳ ꓢꓰ ꓢꓳ ꓠꓬꓲ ꓕꓲ ꓪꓽ ꓢꓳ ꓔꓯ ꓟ ꓥꓪ ꓠꓬ ꓕꓲ ꓘꓳ ꓕꓲ ꓘꓳ ꓥꓪ ꓠꓬ ꓮꓽ ꓙꓵ ꓠꓬ ꓢꓳ ꓓꓴ ꓙꓳ ꓟ ꓗꓪ ꓟ 1500 ꓟꓽ ꓞꓲ ꓕꓲ ꓡꓰ ꓐꓰ ꓪꓴꓽ ꓧꓶꓸ ꓕꓽ ꓖꓳ ꓡꓰ ꓐꓰ ꓕꓲ ꓪꓽ ꓖꓼ ꓟꓶ ꓠꓬꓲˍ ꓡꓳ ꓥ꓿ ꓖꓳ ꓡꓱ ꓠꓬ ꓕꓱ ꓡꓱ ꓥꓳ꓿ ꓗꓷ ꓖꓳ ꓡꓱ ꓠꓬ ꓗꓷ ꓖꓳ ꓡꓱ ꓠꓬ ꓮ ꓟꓶ ꓡꓲ ꓢꓴ ꓗꓳ ꓡꓳ ꓗꓪ ꓧꓪꓽ ꓒꓴ ꓟꓸ ꓒ ꓐꓴ ꓡꓰ ꓬꓲ ꓪꓴꓸ ꓡꓯꓼ ꓒꓯꓹ ꓛꓲ ꓖꓽ ꓟꓽ ꓟꓶ ꓡꓰ ꓢꓴ ꓐꓯˍ ꓟ ꓠꓬ ꓟꓸ ꓒ ꓕꓲ ꓠꓬꓲꓽ ꓣꓳ ꓟ ꓥ ꓡꓳ꓿ ꓖꓳ ꓡꓱ ꓠꓬ ꓟꓶ ꓥꓪꓽ ꓟ ꓕꓲ ꓟ ꓗꓪ ꓙꓰ ꓡ ꓥ꓿ ꓥꓪꓽ ꓟ ꓕꓲ ꓟ ꓗꓪ ꓠꓬ ꓥꓪꓽ ꓟ ꓕꓲ ꓟ ꓗꓪ ꓠꓬ ꓫꓵꓽ ꓥ ꓐꓯ ꓠꓬ ꓡꓲ ꓢꓴ ꓟꓸ ꓟꓲ ꓢꓳ ꓦꓲ ꓐꓴ꓿ ꓕꓲ ꓟ ꓓꓯ ꓓꓯ ꓙꓰ ꓠꓲ ꓫꓸ ꓥꓳ꓿ ꓡꓲ ꓢꓴ ꓟꓸ ꓟꓲ ꓢꓳ ꓦꓲ ꓐꓴ ꓕꓲ ꓟ ꓠꓬ ꓮꓸ ꓫꓵ ꓥ ꓐꓯ ꓠꓬ ꓕꓲ ꓣꓳ ꓡ ꓡ ꓢ ꓢ ꓕꓲ ꓟ ꓟꓽ ꓙꓳ ꓕꓯ ꓡꓰ ꓮ ꓟꓶ ꓧꓪꓽ ꓐꓴ ꓫꓵꓽ ꓟꓸ ꓒ ꓐꓴ ꓡꓯꓼ ꓒ ꓗꓪ ꓐꓰ ꓢꓳ ꓦꓲ ꓠꓬꓲꓽ ꓟ ꓒꓴ ꓗꓳꓹ ꓐꓷˍ꓿ ꓬꓲ ꓪꓴꓸ ꓕꓲ ꓟ ꓟ ꓠꓬ ꓟꓳꓹ ꓕꓲ ꓒꓳꓹ ꓗꓪ ꓒꓴˍ ꓟ 1920 ꓘꓳꓼ 23 ꓘꓳꓼ ꓕꓲ ꓗꓪ ꓒꓴˍ ꓟ ꓟꓳꓹ ꓕꓲ ꓒꓳꓹ ꓗꓪ ꓢꓳ ꓦꓲ ꓕꓲ ꓟ ꓒꓴ ꓠꓬꓲ ꓙꓳ꓿ ꓬꓲ ꓪꓴꓸ ꓕꓲ ꓟ ꓒꓴˍ ꓟ ꓕꓲ ꓟ ꓥ ꓐꓷˍ꓿ ꓗꓸ ꓠꓯꓸ ꓠꓬꓲꓽ ꓟ ꓕꓲ ꓟ ꓒꓴˍ ꓟ ꓠꓬ 1930 ꓘꓳꓼ ꓒꓯꓼ ꓓꓰ ꓟꓵꓽ ꓗꓪ ꓥ꓾ ꓒꓯꓼ ꓓꓰ ꓟꓵꓽ ꓗꓪ ꓒꓴˍ ꓟ ꓥ꓿ ꓒꓯꓼ ꓓꓰ ꓟꓵꓽ ꓐꓯˍ ꓟ ꓠꓬ ꓥꓪ ꓟꓬꓱꓽ ꓟꓽ ꓛꓲ ꓠꓬꓲ ꓟꓳꓸ ꓕꓲ ꓒꓳꓹ ꓐꓯˍ ꓟ ꓟꓬꓱꓽ ꓟꓽ ꓛꓲ ꓠꓬꓲ ꓗꓪ ꓟꓲ ꓥꓪ ꓠꓴꓽ ꓟꓳꓸ ꓕꓲ ꓒꓳꓹ ꓗꓪ ꓐꓰ ꓡ ꓢꓴ ꓥꓪ ꓠꓴꓽ ꓘꓹ ꓗꓪ ꓞꓳ ꓟꓳꓼ ꓐꓴ ꓔꓯ ꓠ ꓠꓬꓲ ꓟꓶˍ ꓡꓳ ꓥ꓿ ꓬꓲ ꓪꓽ ꓔꓯ ꓮꓽ ꓟꓬꓹ ꓟꓳꓸ ꓕꓲ ꓒꓳꓹ ꓙ ꓖꓴ ꓡꓰ ꓡꓰ ꓥ ꓐꓯˍ ꓟ ꓮꓽ ꓟꓬꓹ ꓠ ꓠꓬꓲ ꓟꓶˍ꓿ ꓝꓮꓲ ꓠꓬ ꓠꓲ ꓒꓯꓼ ꓓꓰ ꓗꓪ ꓐꓰ ꓡ ꓢꓴ ꓔꓯ ꓟꓬꓹ ꓔꓲ ꓔꓲ ꓗꓳ ꓡꓰ ꓠ ꓠꓬꓲ ꓟꓶˍ ꓡꓯ ꓠꓬ ꓬꓲ ꓖꓳ ꓟ ꓢꓲ ꓖꓳ ꓟ ꓑꓶꓸ ꓓꓴ ꓢꓰꓸ ꓟ ꓡꓰ ꓛꓬ ꓡꓯ ꓥꓳ꓿ ꓥꓪ ꓠꓬ ꓢꓳ ꓦꓲ ꓠꓬ ꓕꓱ ꓣꓳ ꓢꓳ ꓦꓲ ꓠꓬ ꓟ ꓬꓲ ꓪꓴꓸ ꓟꓽ ꓥ ꓐꓷ ꓠꓬꓲ ꓥ꓿ ꓡꓲ ꓢꓴ ꓗꓳ ꓡꓳ ꓗꓪ ꓬꓲ ꓪꓴꓸ ꓢꓳ ꓦꓲ ꓠꓬ ꓟꓳꓸ ꓕꓲ ꓒꓳꓹ ꓗꓪ ꓒꓴˍ ꓟ ꓢꓳ ꓦꓲ꓿ ꓥꓪ ꓠꓬ ꓢꓳ ꓕꓲ ꓥꓪ ꓫꓵ ꓟꓸ ꓐ ꓡ ꓥꓪ ꓔ ꓐꓴ ꓕꓲ ꓧꓳꓽ ꓟ ꓮ ꓠꓲꓹ ꓐꓯ ꓟꓸ ꓒ ꓐꓴ ꓔꓯ ꓡꓯꓼ ꓒꓯꓹ ꓛꓲ ꓖꓽ ꓟ ꓟꓲ ꓐꓲ ꓗꓷ ꓕꓲ ꓧꓳꓽ ꓟ ꓗꓪ ꓐꓰ ꓢꓳ ꓢꓲ ꓠꓬꓲ ꓦ ꓡꓱ ꓐꓳ ꓢꓲ ꓠꓬꓲ ꓪꓽ ꓔꓯ ꓗꓸ ꓠꓯ ꓕꓲ ꓗꓪ ꓐꓰ ꓢꓳ ꓓꓳ ꓡ ꓢꓴ ꓔꓯ ꓠꓬ ꓡꓯꓼ ꓒꓯꓹ ꓟꓽ ꓛꓲ ꓖꓶ ꓡ ꓡ ꓐꓯ ꓡꓰ ꓗꓷ ꓡꓯ ꓐꓯ ꓠꓬ ꓮ ꓕꓲ ꓥꓪ ꓫꓵ ꓪꓽ ꓘꓴ ꓖꓶ ꓢꓲ ꓠꓬꓲ ꓟꓲꓽ ꓙꓰ ꓙꓰ ꓝꓲˍ ꓟ꓿ ꓖꓳ ꓠꓬ ꓖꓳ ꓕꓯ ꓢꓳ ꓡ ꓢꓴ ꓠꓬ ꓦ ꓗꓪ ꓠꓲꓹ ꓒꓵꓽ ꓠꓲꓹ ꓡꓰ ꓢꓴ ꓐꓴ꓾ ꓦ ꓗꓪ ꓮꓽ ꓘꓶꓸ ꓚꓵ ꓚꓵ ꓟ ꓠꓲꓹ ꓒꓵꓽ ꓠꓲꓹ ꓡꓰ ꓢꓴ ꓐꓴ꓾ ꓦ ꓗꓪ ꓜꓲꓻ ꓟꓶ ꓡꓰ ꓢꓴ꓾ ꓙꓵꓻ ꓠꓲꓹ ꓟꓶ ꓔ ꓢꓴ ꓐꓴ꓾ ꓙꓵꓻ ꓠꓲꓹ ꓘꓳ ꓣꓴ ꓟꓶ ꓔ ꓢꓴ ꓐꓴ ꓢꓳ ꓢꓴ ꓟꓬꓽ ꓪꓴꓽ ꓖꓳ ꓕꓯ ꓢꓳ ꓟ꓿ ꓖꓳ ꓟ ꓑꓶꓸ ꓓꓴ ꓠꓬ ꓗꓸ ꓠꓯꓸ 1969 ꓘꓳꓼ ꓣꓳ ꓡ ꓡ ꓕꓱ ꓗꓪ ꓢꓳ ꓦꓲ ꓒꓴ ꓪꓴꓸ ꓔꓴ ꓡ ꓕꓯ ꓠꓬ ꓮ ꓡꓲ ꓗꓷ ꓡꓰ ꓐꓯ ꓠꓬ ꓕꓱ ꓗꓪ ꓢꓳ ꓢꓴ ꓥ ꓟꓲ ꓪꓽ ꓘꓴ ꓒ ꓬꓰ ꓔꓬ ꓢꓴ ꓐꓴ꓾ ꓟꓬꓱꓽ ꓙ ꓬꓰ ꓔꓬ ꓢꓴ ꓐꓴ꓾ ꓢꓳ ꓡꓱ ꓧꓳꓽ ꓬꓰ ꓔꓬ ꓢꓴ ꓐꓴ ꓕꓲ ꓕꓲ ꓧꓳꓽ ꓟ ꓢꓳ ꓡ ꓫꓵ꓿ ꓮ ꓟꓶ ꓟ ꓡꓰ ꓐꓯ ꓕꓱ ꓐꓯ ꓬꓲ ꓔ ꓢꓲ ꓢꓳ ꓡꓳ ꓫꓵ ꓟ ꓥ꓿ ꓕꓲ ꓐꓯ ꓔ ꓟ ꓮ ꓟꓶ ꓡꓳ ꓖꓶ ꓡ ꓖꓶ ꓕꓲ ꓪ ꓚ ꓦ ꓐꓯ ꓔ ꓢꓴ ꓟꓽ ꓙꓳ꓿ ꓖꓳ ꓕꓯ ꓮꓽ ꓚꓵ ꓖꓳ ꓠꓲꓹ ꓦ ꓗꓪ ꓠꓲꓹ ꓒꓵꓽ ꓠꓲꓹ ꓡꓱ ꓢꓴ꓾ ꓦ ꓗꓪ ꓚꓵ ꓚꓵ ꓡꓱ ꓢꓴ꓾ ꓦ ꓗꓪ ꓧꓪ ꓛꓲ ꓢꓴ ꓖꓳ ꓕꓲ ꓧꓳꓽ ꓟ ꓢꓳ ꓡꓳ ꓫꓵ꓿ ꓢꓳ ꓡ ꓟ ꓐꓳ ꓓꓴ ꓬꓲ ꓪꓽ ꓟꓽ ꓟꓸ ꓫꓸ ꓙꓳ꓿ ꓟꓸ ꓒ ꓪꓴ ꓡ ꓐꓯ ꓡ ꓟꓸ ꓡꓰ ꓟꓽ ꓟꓸ ꓫꓸ ꓙꓳ꓿ ꓮ ꓬꓲ ꓔ ꓐꓯ ꓠꓬ ꓖꓳ ꓡꓱ ꓬꓰ ꓠ ꓔ ꓠꓲ ꓟꓸ ꓐꓯ ꓛꓲ ꓙꓳ꓿ ꓪꓴꓸ ꓓꓴ ꓟꓴ ꓕꓲ ꓠꓬꓲ ꓔ ꓡꓰ ꓠꓬꓲ ꓢꓳ ꓙꓲ ꓪꓴ ꓢꓳ ꓡ ꓕꓲ ꓠꓬꓲ ꓔ ꓡꓰ ꓟꓸ ꓒ ꓓꓳ ꓬꓰ ꓡꓰ ꓢꓳ ꓡ ꓟꓽ ꓓꓳ ꓬꓰ ꓡꓳ꓿ ꓕꓲ ꓔꓳ ꓗꓴ ꓬꓰ ꓛꓳ ꓞꓳ ꓗꓴ ꓘꓴ ꓕꓲ ꓪꓽ ꓢꓳ ꓪꓴꓸ ꓔꓯ ꓡꓰ ꓟꓸ ꓒ ꓓꓳ ꓬꓰ ꓡꓰ ꓢꓳ ꓡ ꓟꓽ ꓓꓳ ꓬꓰ ꓡꓳ꓿ ꓐꓬꓱꓽ ꓐꓬꓱꓽ ꓠꓬꓲ ꓠꓬꓲ ꓠꓬ ꓟꓸ ꓒ ꓟꓽ ꓓꓳ ꓬꓰ ꓡꓰ ꓢꓳ ꓡ ꓓꓳ ꓬꓰ ꓡꓳ꓿ ꓒꓵꓽ ꓒ ꓙꓵꓻ ꓠꓲꓹ ꓗꓪ ꓐꓰ ꓝꓸ ꓬꓯꓼ ꓒ ꓡ ꓟ ꓮ ꓡꓲ ꓛꓲ ꓛꓲ ꓔꓬ ꓡ ꓟ ꓓꓴ ꓟ ꓥ꓿ ꓗꓸ ꓘꓴ ꓜꓲ ꓞꓳ ꓗꓪ ꓟꓬꓱꓽ ꓬꓰ ꓖꓶ ꓠ ꓗꓹ ꓟ꓾ ꓘꓴ ꓜꓲ ꓞꓳ ꓗꓪ ꓧꓳꓹ ꓟꓴ ꓢꓴ ꓬꓰ ꓬꓰ ꓠ ꓗꓹ ꓟ꓾ ꓙꓵꓻ ꓠꓲꓹ ꓖꓶ ꓠ ꓗꓹ ꓟ꓾ ꓙꓵꓻ ꓠꓲꓹ ꓬꓰ ꓘꓪ ꓚꓱꓹ ꓬꓰ ꓬꓯꓼ ꓙꓰ ꓝꓲ ꓠ ꓗꓹ ꓟ ꓖꓳ ꓕꓲ ꓧꓳꓽ ꓟ ꓟꓸ ꓒ ꓟꓽ ꓓꓳ ꓬꓰ ꓡꓰ ꓓꓳ ꓬꓰ ꓠꓲꓹ ꓫꓵ ꓔꓬ ꓚꓬꓴ ꓑꓰꓹ ꓑꓰꓹ ꓠꓲꓹ ꓫꓵ ꓬꓲ ꓐꓯ ꓠꓲꓹ ꓫꓵ ꓟ ꓠꓬ ꓮ ꓠꓯ ꓕꓯ ꓠꓬ ꓖꓳ ꓡꓱ ꓥ꓿ ꓥꓪ ꓠꓬ ꓗꓳ ꓟꓳꓸ ꓛꓲ ꓒꓳꓹ ꓗꓪ ꓢꓪꓸ ꓕꓯ ꓥ ꓟꓲ꓾ ꓒꓯꓼ ꓓꓰ ꓟꓲ ꓗꓪ ꓢꓪꓸ ꓕꓯ ꓥ ꓟꓲ ꓓꓳ ꓮꓽ ꓘꓶꓸ ꓠꓲꓹ ꓒꓵꓽ ꓠꓲꓹ ꓡꓰ ꓢꓪꓸ ꓟ ꓗꓪ ꓣꓳ ꓔꓯ ꓟ ꓡꓰ ꓐꓰ ꓕꓱ ꓡꓱ ꓫꓵꓽ ꓟꓽ ꓙꓳ꓿ ꓮꓸ ꓫꓵ ꓗꓪ ꓢꓳ ꓠ ꓗꓹ ꓟꓽ ꓘꓪ ꓪꓳ ꓚꓳ꓾ ꓟꓽ ꓘꓪ ꓚꓳ ꓖꓳ ꓟ ꓘꓶꓽ ꓘꓶꓽ ꓢꓲ ꓮꓸ ꓔꓳ ꓝꓲ ꓢꓲ ꓠꓬꓲ ꓖꓳ ꓗꓪ ꓟꓸ ꓖꓶ ꓟꓴꓽ ꓗꓪ ꓡꓳꓸ ꓠꓬꓲ ꓕꓱ ꓡꓱ ꓐꓰ ꓕꓱ ꓢꓪꓸ꓿ ꓠꓬꓲ ꓠꓬꓲ ꓣꓳ ꓡꓯꓸ ꓕꓲ ꓛꓲ ꓖꓳ ꓡꓱ ꓢꓳ ꓐꓯ ꓕꓲ ꓣꓳ ꓬꓲ ꓟꓽ ꓙꓳ ꓒꓬꓱ ꓥꓪ ꓕꓲ ꓣꓳ ꓠꓬ ꓙꓳ ꓢꓴ ꓠꓬ ꓙꓳ ꓟꓬ ꓘꓶꓸ ꓠꓲꓹ ꓒꓬꓱ꓾ ꓮꓽ ꓘꓶꓸ ꓠꓲꓹ ꓮ ꓟꓶ ꓣꓳ ꓓꓵꓽ ꓙ ꓠꓬꓲ ꓓꓴ ꓣꓳ ꓠꓯꓸꓼ ꓗꓪ ꓟꓲ ꓮ ꓠꓲꓹ ꓒꓵꓽ ꓒ ꓐꓴ ꓙꓵꓻ ꓠꓲꓹ ꓗꓪ ꓐꓰ ꓣꓳ ꓔꓯ ꓔꓯ ꓠꓬꓲ ꓢꓲ ꓠꓬꓲ ꓥꓪ ꓕꓱ ꓟ ꓢꓳ ꓤ ꓗꓳ ꓟꓴ ꓔꓲ ꓗꓪ ꓐꓰ ꓖꓶ ꓡ ꓕꓯ ꓥꓪ ꓕꓱ ꓟ ꓡ ꓧꓪ ꓠꓬꓲ ꓟꓲ ꓠꓬꓲ ꓔꓯ ꓕꓯ ꓠꓬ ꓥꓪ ꓡ ꓟꓲ ꓮꓽ ꓟꓬꓹ ꓢꓷꓸ ꓡ ꓝꓴ ꓧꓪ ꓛꓲ ꓡ ꓝꓴ ꓮꓽ ꓟꓬꓹ ꓙꓳ ꓝꓲ ꓬꓲ ꓠꓬꓲ ꓖꓶ ꓡ ꓝꓴ ꓮꓽ ꓟꓬꓹ ꓙꓳ ꓝꓲ ꓮ ꓢꓳ ꓟ ꓒ ꓬꓲ ꓢ ꓬꓰ ꓠꓽ ꓜꓽ ꓪ ꓓꓳ ꓪ ꓟ ꓔꓯ ꓟꓳꓻ ꓘꓶ ꓐꓯ ꓔꓬ ꓪ꓿ ꓣꓳ ꓔꓯ ꓣꓳ ꓦꓬꓼ ꓠꓬꓲ ꓗꓪ ꓕꓱ ꓡꓱ ꓥꓳ ꓜꓽ ꓪ ꓓꓳ ꓪ ꓔꓬ꓿ ꓪꓰ ꓕꓲ ꓗ ꓡꓰ ꓧꓪ ꓥꓪ ꓪꓴ-ꓢ ꓟꓲꓽ ꓙꓬ ꓗꓪ ꓕꓱ ꓡꓱ ꓓꓵꓽ ꓙ꓿ ꓮ ꓐꓶ ꓪꓴ-ꓢ ꓟꓲꓽ ꓙꓬ ꓗꓪ ꓶꓻ ꓡꓯꓼ ꓐꓵ ꓢꓴ ꓗꓷ ꓡꓰ ꓟꓽ ꓢꓷ꓿ ꓜꓽ ꓟ ꓟꓬꓽ ꓡꓰ ꓬꓰ ꓟ ꓠꓲꓹ ꓡꓰ꓿ ꓕꓽ ꓡꓰ ꓜꓽ ꓖꓴ ꓡꓯ ꓟꓽ ꓓꓳ ꓡꓯ ꓥ꓿ ꓮ ꓪ ꓖꓳ ꓡꓱ ꓦꓬꓼ ꓗꓷ ꓡꓰ ꓔꓬ ꓟꓽ ꓢꓷ꓿ ꓕꓱ ꓡꓱ ꓕꓲ ꓗꓹ ꓡꓰ ꓧꓪ ꓠꓽ ꓔꓯ ꓐꓯ ꓟꓽ ꓥ ꓥꓪ ꓔꓯ ꓐꓯ ꓪꓴ ꓫꓵ꓿ ꓥꓪ ꓚꓲ ꓛꓬ ꓥꓪ ꓡꓰ ꓕꓱ ꓡꓱ ꓓꓵꓽ ꓙ ꓠꓬꓲ ꓕꓲ ꓗ ꓡꓰ ꓗꓪ ꓮ ꓡꓲ ꓗꓷ ꓡꓰ ꓔꓬ ꓮ ꓠꓲ ꓟ ꓙꓵꓻ ꓠꓲꓹ ꓙꓳ ꓢꓴ ꓟꓸ ꓒ ꓐꓴ ꓔꓯ ꓡꓳꓸ ꓠꓬꓲ ꓗꓷ ꓕꓽ ꓠꓽ ꓬꓲ ꓪꓽ ꓠꓽ ꓦ ꓐ ꓪꓽ ꓒꓵꓽ ꓐꓯ ꓪꓴꓽ ꓫꓵꓽ ꓫꓵꓽ ꓐꓯ ꓟꓽ ꓢꓷ꓾ ꓟꓳꓽ ꓪꓽ ꓒꓵꓽ ꓐꓯ ꓪꓴꓽ ꓫꓵꓽ ꓫꓵꓽ ꓐꓯ ꓟꓽ ꓢꓷ꓿ ꓕꓲ ꓠꓬꓲ ꓟꓲꓽ ꓬꓰ ꓠꓽ ꓛꓳꓽ ꓠꓬꓲ ꓗꓪ ꓛꓲ ꓟꓲꓽ ꓬꓰ꓾ ꓠꓽ ꓛꓳꓽ ꓠꓬꓲ ꓗꓪ ꓛꓲ ꓟꓲꓽ ꓬꓰ ꓗꓷ ꓐꓯ ꓠꓬ ꓖꓳ ꓮꓸ ꓔꓳꓸ ꓟꓽ ꓘꓪ ꓪꓴꓽ ꓚꓳ ꓟꓽ ꓮꓸ ꓔꓳꓸ ꓧꓶꓹ ꓓꓴ ꓬꓲ ꓔ ꓙꓰ ꓠꓴ ꓛꓲ ꓡ ꓐꓯ ꓠꓬ ꓟꓴꓽ ꓗꓪ ꓢꓴ ꓟꓸ ꓒ ꓕꓲ ꓗꓪ ꓮ ꓠꓯ ꓕꓯ ꓟ ꓟꓴꓽ ꓗꓪ ꓕꓲ ꓚꓱꓹ ꓓꓻ ꓟꓴ ꓥ꓾ ꓧꓶꓸ ꓕꓯ ꓟ ꓟꓴꓽ ꓗꓪ ꓕꓲ ꓚꓱꓹ ꓠꓴ ꓕꓲ ꓚꓱꓹ ꓗꓷ ꓓꓻ ꓟꓴꓽ ꓗꓪ ꓢꓴ ꓗꓹ ꓛꓲ ꓠꓲꓹ ꓒꓵꓽ ꓠꓲꓹ ꓡꓱ ꓣꓳ ꓡꓲ ꓢꓴ ꓘꓹ ꓗꓪ ꓟꓴꓽ ꓘꓴ ꓧꓪ ꓟꓶ ꓟꓽ ꓓ꓿ ꓣꓳ ꓡꓲ ꓢꓴ ꓘꓹ ꓗꓪ ꓪꓴꓽ ꓡꓲ ꓢꓴ ꓘꓹ ꓗꓪ ꓙꓲ ꓒꓶꓽ ꓧꓪ ꓟꓶ ꓟꓽ ꓓ꓿ ꓣꓳ ꓡꓲ ꓢꓴ ꓘꓹ ꓗꓪ ꓠꓬꓲ ꓟꓶ ꓫꓸ ꓢꓴ ꓟꓽ ꓣꓳ꓿ ꓖꓳ ꓡꓱ ꓫꓵ ꓮ ꓠꓲ ꓕꓽ ꓪꓴꓸ ꓠꓬ ꓔꓯ ꓟꓸ ꓟꓲ ꓢꓳ ꓡ ꓢꓴ ꓕꓲ ꓕꓲ ꓧꓳꓽ ꓟ ꓟꓲ ꓬꓲ ꓖꓳ ꓕꓲ ꓧꓳꓽ ꓟ ꓢꓳ ꓡ ꓟ ꓑꓶꓸ ꓓꓴ ꓠꓬꓲ ꓓꓳ ꓙꓰ ꓢꓴ ꓟꓲ ꓕꓲ ꓕꓲ ꓢꓳ ꓓꓳ ꓙ ꓥꓪ ꓦ ꓡꓱ ꓐꓳ ꓐꓳ ꓡꓰ ꓟꓽ ꓟ ꓡꓰ ꓚꓲ ꓡꓰ ꓐꓰ ꓔꓯ ꓐꓯ ꓟꓽ ꓟꓽ ꓥ ꓙꓵꓻ ꓠꓲꓹ ꓗꓪ ꓮ ꓢꓳ ꓡꓰ ꓙꓵꓻ ꓠꓲꓹ ꓗꓪ ꓟ ꓓꓯꓹ ꓕꓯ ꓟ ꓑꓶꓸ ꓓꓴ ꓕꓲ ꓗꓪ ꓛꓲ ꓡ ꓕꓯ ꓠꓬ ꓟꓸ ꓟꓲ ꓬꓲ ꓑꓰ ꓬꓲ ꓑꓰ ꓗꓪ ꓟ ꓖꓶ ꓓꓽ ꓡ ꓕꓯ ꓠꓬ ꓦ ꓓꓽ ꓓꓴ ꓒ ꓐꓲ ꓗꓪ ꓐꓯ ꓙꓰ ꓕꓯ ꓠꓬ ꓚꓲ ꓗꓪ ꓛꓲ ꓟꓬ ꓡꓰ ꓗꓷ ꓡ ꓐꓯ ꓠꓬ ꓦ ꓓꓽ ꓓꓴ ꓒ ꓐꓲ ꓗꓪ ꓐꓯ ꓖꓶ ꓓꓽ ꓟ ꓬꓰ ꓗꓪ ꓗꓪ ꓢꓳ ꓓꓴ ꓓꓴ ꓕꓲ ꓧꓪ ꓙꓰ ꓕꓯ ꓠꓬ ꓗꓷ ꓠꓬꓲ ꓒ ꓕꓲ ꓣꓳ ꓟꓴ ꓗꓷ ꓠꓬꓲ ꓒ ꓕꓲ ꓣꓳ ꓟꓴ ꓕꓯ ꓬꓲ ꓠꓬ ꓟꓸ ꓟꓲ ꓢꓳ ꓦꓲ ꓓꓽ ꓟ ꓗꓪ ꓐꓰ ꓢꓳ ꓓꓴ ꓡ ꓢꓴ ꓥ ꓐꓯ ꓪ ꓠꓬ ꓙꓳ ꓗꓪ ꓙꓰ ꓕꓯ ꓠꓬ ꓮꓸ ꓫꓵ ꓟꓴ ꓐꓯ ꓠꓬ ꓬꓲ ꓐꓯ ꓛꓬ ꓬꓲ ꓓꓳ ꓡ ꓘꓳ ꓔꓲ ꓠꓹ ꓕꓯ ꓟ ꓗꓪ ꓕꓽ ꓡ ꓘꓳ ꓬꓲ ꓛꓬ ꓬꓲ ꓓꓳ ꓕꓯ ꓠꓬ ꓥꓪ ꓔꓯ ꓫꓵꓽ ꓬꓲ ꓔꓬ ꓐꓯ ꓥꓪ ꓕꓱ ꓡꓱ ꓕꓱ ꓡꓱ ꓬꓲ ꓔꓬ ꓡꓳ ꓕꓱ ꓡꓱ ꓐꓯ ꓬꓲ ꓔꓯ ꓟꓲ ꓠꓹ ꓠꓬꓲ ꓕꓯ ꓠꓬ ꓬꓲ ꓞꓲꓼ ꓡꓰ ꓣꓳ ꓢꓰꓽ ꓛꓲ ꓠꓹ ꓪꓴꓽ ꓚꓬꓹ ꓤ ꓡ ꓟꓰ ꓓꓰ ꓔꓲ ꓔ ꓡꓰ ꓠꓹ ꓟꓲ ꓓꓳ ꓕꓲ ꓛꓲ ꓓꓳ ꓕꓲ ꓗꓪ ꓮ ꓡꓲ ꓐꓯ ꓦꓳ ꓓꓰ ꓮ ꓡꓲ ꓐꓯ ꓑꓬ ꓡꓰ ꓓꓰ ꓕꓱ ꓡꓱ ꓐꓯ ꓬꓲ ꓠꓹ ꓠꓬꓲ ꓡ ꓓꓳ ꓢꓲ ꓤ ꓐꓴ ꓟꓸ ꓟꓲ ꓕꓲ ꓝꓲ ꓠꓬꓲ ꓡ ꓓꓳ ꓕꓲ ꓟ ꓠꓬ ꓡꓰ ꓐꓯ ꓕꓲ ꓟ ꓮ ꓫꓵ ꓔꓯ ꓐꓯ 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 ꓕꓯ ꓠꓬ ꓮ ꓥꓪ ꓡꓰ ꓥꓪ ꓡꓰ ꓥꓪ ꓡꓰ ꓮ ꓡꓲ ꓓꓵꓽ ꓓꓻ ꓡꓰ ꓥꓪ ꓬꓲ ꓖꓳ ꓥꓪ ꓬꓲ ꓖꓳ ꓒꓬꓱꓼ ꓡ ꓥꓪ ꓡꓰ ꓐꓯ ꓖꓳ ꓐꓯ ꓡꓯ ꓮ ꓓꓳ ꓕꓲ ꓫꓵꓽ ꓡ ꓟꓸ ꓒ ꓬꓲ ꓔꓯ ꓡ ꓥꓪ ꓕꓲ ꓫꓵꓽ ꓡ ꓟꓸ ꓒ ꓬꓲ ꓔꓯ ꓡ ꓮ ꓠꓬ ꓮ ꓠꓲ ꓕꓯ ꓣꓳ ꓒꓵꓽ ꓒ ꓐꓴ ꓕꓲ ꓟꓳꓸ ꓛꓲ ꓒꓳꓹ ꓗꓪ ꓢꓳ ꓢꓴ ꓐꓴ ꓒꓯꓼ ꓓꓰ ꓟꓵꓽ ꓗꓪ ꓢꓳ ꓢꓴ ꓐꓴ ꓕꓲ ꓕꓲ ꓧꓳꓽ ꓟ ꓢꓳ ꓢꓴ ꓐꓴ ꓠꓬ ꓟꓸ ꓒ ꓬꓲ ꓕꓲ ꓡꓰ ꓟꓲꓽ ꓬꓰ ꓔꓬ ꓢꓴ ꓐꓴ ꓢꓳ ꓡ ꓖꓴ ꓢꓴ ꓥ꓿ ꓗꓸ ꓠꓯꓸ ꓣꓳ ꓞꓳ ꓞꓳ ꓗꓳ ꓘꓳ ꓕꓯ 69 ꓘꓳꓼ 70 ꓘꓳꓼ ꓕꓱ ꓗꓪ ꓢꓳ ꓡ ꓕꓯ ꓥ ꓟꓲ ꓟꓸ ꓒ ꓬꓰ ꓔꓬ ꓢꓴ ꓐꓴ ꓐꓯ ꓠ ꓛꓲ ꓟ ꓡꓰ ꓕꓱ ꓗꓪ ꓢꓳ ꓡ ꓖꓴ ꓢꓴ ꓥ꓿ ꓟꓸ ꓟꓲ ꓢꓳ ꓥ꓿ ꓖꓳ ꓟ ꓑꓶꓸ ꓓꓴ ꓠꓬꓲ ꓡꓲ ꓙꓰ ꓗꓷ ꓥ ꓟꓲ ꓠꓬꓲꓸ ꓠꓬꓲ ꓕꓱ ꓕꓱ ꓡꓰ ꓔꓬ ꓐ ꓡ ꓟ ꓕꓱ ꓟ ꓥ ꓠꓬꓲ꓿ ꓮ ꓟꓶ ꓣꓳ ꓔꓯ ꓠꓬ ꓫꓵꓻ ꓠꓲꓹ ꓕꓱ ꓟ ꓣꓳ ꓮ ꓟꓬ ꓙꓽ ꓠꓬꓲ ꓓꓴ ꓓꓵꓽ ꓙꓽ ꓠꓬꓲ ꓓꓴ ꓕꓱ ꓡꓱ ꓫꓵꓽ ꓙꓳ꓿ ꓮ ꓟꓶ ꓥ ꓟꓲ ꓣꓳ ꓠꓬ ꓡꓯꓼ ꓫꓵ ꓕꓱ ꓟ ꓔꓯ ꓟꓴ ꓗꓪ ꓬꓲꓻ ꓘꓪ ꓙꓱ ꓗꓪ ꓐꓰ ꓝꓸ ꓬꓯꓼ ꓩꓴ ꓡ ꓟ ꓕꓱ ꓟ ꓗꓪ ꓐꓰ ꓠꓬꓲꓸ ꓠꓬꓲ ꓗꓪ ꓛꓲ ꓣꓳ ꓠꓬ ꓕꓱ ꓟ ꓔꓯ ꓫ ꓒꓵꓽ ꓙꓰ ꓢꓲ ꓠꓬꓲ ꓕꓱ ꓡꓱ ꓬꓲꓼ ꓙꓰ ꓡ ꓗꓹ ꓟ ꓙꓳ꓿ ꓖꓳ ꓡꓱ ꓠꓬ ꓮ ꓟꓶ ꓕꓱ ꓒꓯꓼ ꓓꓰ ꓟꓵ ꓐꓳ ꓛꓲ ꓒꓳ ꓒꓯꓼ ꓓꓰ ꓟꓵ ꓗꓪ ꓕꓱ ꓡꓱ ꓐꓰ ꓥ ꓐꓷ ꓥ ꓣꓳ ꓟ ꓬꓲ ꓪꓴꓸ ꓕꓱ ꓡꓱ ꓐꓰ ꓪꓰ ꓠꓬ ꓣꓳ ꓡꓲ ꓢꓴ ꓗꓪ ꓬꓲ ꓪꓴꓸ ꓟꓸ ꓟꓲ ꓢꓳ ꓓꓳ ꓡ ꓢꓴ ꓠꓬ ꓮ ꓟꓶ ꓕꓱ ꓧꓶꓽ ꓟꓵ ꓟꓳꓸ ꓛꓲ ꓒꓳ ꓗꓪ ꓒꓯꓼ ꓓꓰ ꓗꓪ ꓐꓯˍ ꓟ ꓟꓽ ꓥ꓿ ꓕꓱ ꓡꓳꓽ ꓟꓵ ꓗꓪ ꓠꓬ ꓟꓸ ꓟꓲ ꓢꓳ ꓠꓬꓲ ꓬꓲ ꓪꓴꓸ ꓙꓳ ꓡ ꓗꓸ ꓠꓯ ꓙꓳ ꓪ ꓐ MICT MIT ꓐꓴ ꓙꓳ ꓡ ꓢꓲ ꓠꓬꓲ ꓡꓳꓽ ꓟꓵ ꓗꓪ ꓐꓰ ꓟꓸ ꓟꓲ ꓬꓲ ꓪꓴꓸ ꓢꓳ ꓓꓳ ꓡ ꓢꓴ ꓠꓬ ꓛꓳꓽ ꓒ ꓧꓶꓸ ꓓꓽ ꓟꓽ ꓢꓳ ꓡꓰ ꓣꓳ ꓡꓲ ꓢꓴ ꓧꓶꓸ ꓓꓽ ꓢꓳ ꓓꓳ ꓡ꓿ ꓣꓳ ꓟꓸ ꓒ ꓖꓴ ꓪꓴꓽ ꓐꓯˍ ꓟ ꓓꓰꓽ ꓙꓬ ꓟꓸ ꓒ ꓖꓴ ꓪꓴꓽ ꓐꓯˍ ꓟ ꓧꓪ ꓡꓳꓽ ꓟꓵ ꓟꓸ ꓟꓲ ꓢꓳ ꓦꓲ ꓗꓪ ꓐꓰ ꓬꓲ ꓪꓴꓸ ꓛꓳꓽ ꓒ ꓟꓽ ꓢꓳ ꓕꓯ ꓡꓰ ꓣꓳ ꓡꓲ ꓢꓴ ꓧꓶꓸ ꓓꓽ ꓢꓳ ꓓꓳ ꓡ꓿ ꓦ ꓗꓪ ꓣꓳ ꓒꓵꓽ ꓒ ꓐꓴ ꓗꓳ ꓘꓶ ꓛꓲ ꓠꓲꓹ ꓒꓵꓽ ꓠꓲꓹ ꓡꓰ ꓖꓳ ꓗꓸ ꓠꓯꓸ ꓢꓲ ꓠꓬꓲ ꓛꓳꓽ ꓒ ꓟꓸ ꓒ ꓐꓴ ꓢꓳ ꓬꓰ ꓣꓳ꓿ ꓬꓲ ꓪꓴꓸ ꓢꓳ ꓓꓳ ꓡ ꓢꓴ ꓠꓬ ꓣꓳ ꓪꓴꓽ ꓑꓳ ꓫꓵꓽ ꓗꓪ ꓠꓬ ꓣꓳ ꓡꓲ ꓢꓴ ꓥ ꓐꓴ ꓥ ꓟꓸ ꓒ ꓖꓴ ꓪꓴꓽ ꓐꓯˍ ꓟ ꓮ ꓗꓪ ꓔꓲ ꓙ ꓢꓴ ꓟꓽ ꓔꓬ ꓕꓲ ꓦꓲ ꓔꓴ ꓖꓶ ꓙ ꓪꓰ ꓔꓲ ꓙ ꓢꓴ ꓮ ꓔꓲ ꓠꓴ ꓮꓽ ꓘꓹ ꓪ ꓟ ꓟꓸ ꓒ ꓖꓴ ꓪꓴꓽ ꓥ꓿ ꓗꓷ ꓪ ꓠꓬ ꓮ ꓟꓶ ꓛꓳꓽ ꓟ ꓕꓲ ꓟ ꓗꓪ ꓙꓰ ꓡ ꓥ꓿ ꓕꓲ ꓐꓯ ꓗꓷ ꓖꓴ ꓡꓰ ꓟ ꓝꓮꓲ ꓕꓲ ꓫꓵ ꓓ ꓥꓳ ꓕꓲ ꓫꓵ ꓟ ꓥꓪ ꓕꓲ ꓗꓪ ꓓꓯ ꓐꓯ ꓠꓬ ꓮꓽ ꓢꓲ ꓢꓲ ꓠꓯ ꓐꓯ ꓓꓰ ꓙꓳ ꓟꓽ ꓡ ꓞꓹ ꓞꓹ ꓢꓳ ꓦꓲ ꓮꓽ ꓢꓳ ꓓꓯ ꓶ ꓟꓽ ꓢ ꓫꓵ ꓐꓯ ꓘꓶ ꓐꓯ ꓓꓰ ꓪ ꓠꓬ ꓮ ꓟꓶ ꓟꓽ ꓡ ꓞꓹ ꓞꓹ ꓢꓳ ꓦꓲ ꓔꓯ 1969 ꓘꓳ ꓕꓯ ꓒꓴ ꓪꓴꓸ ꓔꓴ ꓡꓳ꓿ ꓬꓲ ꓟꓬꓱ ꓠꓬ ꓡ ꓢ ꓢ ꓡꓲ ꓢꓴ ꓢꓲ ꓛꓬ ꓕꓳ ꓶ ꓢꓳ ꓦꓲ ꓐꓯ ꓡꓳ꓿ ꓗꓷ ꓡ ꓡ ꓢ ꓢ ꓦꓬꓼ ꓟ ꓓꓳ ꓕꓯ ꓡꓰ ꓥ ꓐꓳ ꓠꓬꓲ ꓡ ꓢ ꓢ ꓥ ꓓꓳ꓿ ꓡ ꓡ ꓢ ꓢ ꓟ ꓥ ꓓꓳ꓿ ꓬꓲ ꓪꓴꓸ ꓕꓲ ꓘꓳꓼ ꓟ ꓗꓪ ꓟ ꓬꓲ ꓟꓬꓱ ꓠꓬ ꓡ ꓢ ꓢ ꓥ ꓓꓳ꓿ 69 ꓘꓳꓼ ꓕꓲ ꓘꓳꓼ꓾ 69 ꓘꓳꓼ ꓖꓳ ꓕꓲ ꓘꓳꓼ ꓟ ꓔꓯ ꓟꓬꓱ ꓟ ꓬꓲ ꓟꓬꓱ ꓠꓬ ꓡ ꓢ ꓢ ꓡꓲ ꓢꓴ ꓢꓲ ꓛꓬ ꓕꓳ ꓶ ꓢꓳ ꓦꓲ ꓬꓲ ꓪꓴꓸ ꓟ ꓕꓯ ꓟꓶ ꓣꓳ ꓢꓳ ꓦꓲ ꓢꓳ ꓦꓲ ꓕꓯ ꓟ ꓥ ꓮ ꓕꓲ ꓗꓪ ꓐꓰ ꓬꓲ ꓪꓴꓸ ꓢꓳ ꓢꓴ ꓢꓳ ꓤ 45 ꓣꓳ ꓙꓳ ꓡꓳ꓿ ꓦ ꓐ ꓢ ꓟ ꓢꓳ ꓪꓴꓸ ꓔꓴ ꓙ ꓥꓪ ꓬꓲ ꓪꓽ ꓕꓯ ꓥ꓿ ꓥꓪ ꓠꓬ ꓮ ꓟꓬ ꓣꓳ ꓓꓴ ꓐꓯ ꓠꓬ ꓦ ꓐ ꓢ ꓟ ꓕꓱ ꓟ ꓠꓬ ꓡꓰ ꓗꓪ ꓐꓯ ꓚꓲ ꓬꓯꓼ ꓩꓴ ꓡ ꓐꓯ ꓠꓬ ꓟꓳꓸ ꓕꓲ ꓒꓳꓹ ꓐꓴ ꓒꓯꓼ ꓓꓰ ꓗꓪ ꓐꓯ ꓚꓲ ꓬꓯꓼ ꓩꓴ ꓡ ꓟ ꓥ꓿ ꓣꓳ ꓡꓲ ꓢꓴ ꓗꓪ ꓦ ꓐ ꓢ ꓟ ꓐꓯ ꓟ ꓮꓽ ꓢꓴ ꓐꓯ ꓟ ꓦ ꓐ ꓢ ꓟ ꓐꓯ ꓟ ꓚꓵꓹ ꓙ ꓟ ꓥꓳ ꓡꓰ ꓟ ꓖꓳ ꓟ ꓠꓬ ꓕꓱ ꓗꓪ ꓛꓲ ꓡ ꓟ ꓖꓳ ꓟ ꓠꓬ ꓡꓰ ꓗꓪ ꓐꓯ ꓡ ꓐꓯ ꓠꓬ ꓗꓳ ꓟꓳꓸ ꓕꓲ ꓒꓳꓹ ꓟꓵꓽ ꓗꓪ ꓟꓲ ꓦ ꓐ ꓢ ꓟ ꓢꓳ ꓕꓲ ꓒꓯꓼ ꓕꓲ ꓟꓵꓽ ꓗꓪ ꓟꓲ ꓖꓳ ꓡꓱ ꓢꓳ ꓖꓳ ꓗꓪ ꓐꓰ ꓠꓬꓲ ꓦ ꓐ ꓢ ꓟ ꓐꓯ ꓟ ꓖꓳ ꓟ ꓠꓬ ꓓꓯꓹ ꓢ ꓬꓲ ꓠꓬꓲ ꓕꓱ ꓗꓪ ꓛꓲ ꓡ ꓥ ꓟꓲ ꓮ ꓡꓲ ꓡꓰ ꓐꓯ ꓐꓯ ꓠꓬ ꓦ ꓐ ꓢ ꓟ ꓐꓯ ꓟ ꓖꓳ ꓕꓱ ꓟ ꓕꓱ ꓟ ꓗꓪ ꓐꓰ ꓪꓴꓸ ꓔꓴ ꓙꓳ ꓥ ꓠꓬ ꓦ ꓐ ꓢ ꓟ ꓢꓳ ꓓꓴ ꓓꓴ ꓦ ꓐ ꓢ ꓟ ꓢꓳ ꓓꓴ ꓓꓴ ꓪꓯ ꓗꓴ ꓤ ꓖꓶ ꓪ ꓖꓳ ꓕꓯ ꓗꓴ ꓤ ꓕꓲ ꓢꓲ ꓠꓬꓲ ꓢꓲ ꓢ ꓢꓲ ꓡꓲ ꓢꓲ ꓐꓯ ꓕꓯ ꓡꓰ ꓖꓶ ꓗꓴ ꓤ ꓖꓶ ꓫꓵ ꓪ ꓠꓬ ꓦꓲ ꓢꓲ ꓦꓬꓼ ꓔꓯ ꓦꓲ ꓢꓲ ꓖ ꓑꓳ ꓟꓴ ꓢꓲ ꓔꓯ ꓠꓬ ꓗꓴ ꓤ ꓡꓲ ꓢꓲ ꓖꓶ ꓪ ꓠꓬ ꓓꓳꓹ ꓟꓴ ꓒꓬꓽ ꓗꓪ ꓟꓲ ꓗꓴ ꓤ ꓡꓲ ꓢꓲ ꓐꓯ ꓖꓶ ꓔ ꓥꓳ ꓕꓲ ꓧꓪ ꓐꓯ ꓡꓲ ꓢꓲ ꓚꓰ ꓡꓰ ꓡꓳ ꓥ ꓪ ꓫꓳ ꓧꓳ ꓔꓯ ꓟ ꓥ ꓡꓳ ꓥ ꓚꓰ ꓥ ꓡꓳ ꓚꓰ ꓡꓰ ꓡꓳ ꓥ ꓗꓴ ꓤ ꓡꓲ ꓢꓲ ꓟ ꓕꓲ ꓧꓪ ꓐꓯ ꓖꓶ ꓔ ꓪ ꓥꓪ ꓓꓪ ꓟꓸ ꓒ ꓟꓸ ꓒ ꓟꓸ ꓢ ꓟꓳ MBC ꓗꓪ ꓟꓸ ꓒ ꓟꓸ ꓟ ꓧꓳꓽ ꓬꓰ ꓔꓬ ꓕꓯ ꓥꓪ ꓔꓯ ꓬꓲ ꓧꓶꓸ ꓓꓯ ꓬꓲ ꓞꓳ ꓡꓰ ꓧꓳꓽ ꓬꓰ ꓕꓯ ꓥꓪ ꓟꓲ ꓞꓳ ꓡꓰ ꓧꓳꓽ ꓮ ꓘꓶ ꓔ ꓬꓰ ꓡ ꓘꓳ ꓠꓬꓲ ꓟ ꓑꓳꓸ ꓓꓴ ꓙꓳ ꓗꓪ ꓛꓲ ꓠꓬ ꓢꓯꓼ ꓧꓳꓽ ꓕ ꓡꓰ ꓡꓰ ꓮ ꓓꓽ ꓡ ꓓꓳ ꓫꓬꓹ ꓐꓯ ꓬꓲ ꓟꓸ ꓒ ꓟꓸ ꓟ ꓧꓳꓽ ꓬꓰ ꓔꓬ ꓮ ꓘꓹ ꓠꓯꓸ ꓠꓯꓸ ꓫꓵꓸ ꓟ ꓗꓪ ꓠꓯꓸ ꓠꓯꓸ ꓖꓴ ꓠꓬꓲ ꓐ ꓥꓳ ꓕꓲ ꓡꓰ ꓐꓯ ꓥꓪ ꓮ ꓘꓹ ꓟꓸ ꓒ ꓟꓸ ꓟ ꓜꓴ ꓐꓴ ꓕꓲ ꓕꓳ ꓶ ꓒꓬꓽ ꓐꓴ ꓢ ꓣꓱꓽ ꓢ ꓓ ꓐꓴ ꓔ ꓫꓵꓹ ꓬꓰ ꓠꓬꓲ ꓗꓪ ꓗꓪ ꓔꓯ ꓬꓰ ꓙ ꓡꓯ ꓕꓱ ꓡꓱ ꓐꓯ ꓫꓵ ꓥ ꓕ ꓐꓯ ꓙꓰ ꓕꓯ ꓠꓬ ꓥꓪ ꓡꓲ ꓢꓴ ꓔꓯ ꓟ ꓔꓯ ꓔ ꓫꓵꓹ ꓬꓰ ꓕꓲ ꓡꓲ ꓢꓴ ꓔꓯ ꓟ ꓩꓮꓲ ꓐꓴ ꓖꓳ ꓡꓱ ꓖꓳ ꓠꓬꓲ ꓗꓷ ꓠꓬ ꓡ ꓞꓳ ꓕꓲ ꓪꓽ ꓔꓯ ꓕꓲ ꓥ ꓠꓬꓲ ꓗ ꓟꓳ ꓮꓳ ꓟꓬꓱ ꓘꓯꓼ ꓓꓳ ꓐꓴ ꓐꓯ ꓠꓬ ꓚꓰ ꓡꓰ ꓡꓳ ꓐꓯ ꓕꓲ ꓟ ꓐꓳ ꓔ ꓪ꓿ ꓮꓳ ꓟꓬꓱ ꓘꓯꓼ ꓓꓳ ꓐꓴ ꓬꓹ ꓘꓯꓼ ꓓꓳ ꓬꓹ ꓫꓵ ꓘꓯꓼ ꓓꓳ ꓐꓴ ꓐꓯ ꓟ ꓣꓳ ꓒꓲꓼ ꓠ ꓔ ꓟ ꓙꓳ ꓡꓯ ꓥ꓿ ꓬꓹ ꓫꓵ ꓘꓯꓼ ꓓꓳ ꓐꓴ ꓐꓯ ꓟ ꓗꓪ ꓒꓲꓼ ꓠ ꓔ ꓟ ꓗꓪ ꓚꓰ ꓡꓰ ꓡꓳ ꓐꓯ ꓕꓲ ꓟ ꓐꓳ ꓔ ꓪ꓿ ꓬꓲ ꓗꓳ ꓬꓲ ꓗꓳ ꓘꓳ ꓣꓳ ꓔ ꓥ ꓗꓪ ꓐꓯ ꓪ ꓫꓵ ꓟ ꓮ ꓟ ꓥ ꓟ ꓥꓪ ꓧꓪ ꓛꓬ ꓪꓰ ꓟ ꓐꓯ ꓖꓳ ꓡꓱ ꓠꓬ ꓠꓬꓲꓸ ꓠꓬꓲ ꓣꓳ ꓔꓯ ꓖꓳ ꓡꓱ ꓐꓰ ꓖꓳ ꓡꓱ ꓠꓬꓲ ꓗꓳꓸ ꓗꓪ ꓐꓰ ꓬꓲꓻ ꓬꓯꓼ ꓩꓴ ꓡ ꓟ ꓬꓲꓻ ꓘꓪ ꓚꓱꓹ ꓕꓯ ꓟ ꓠꓬ ꓮ ꓟꓶ ꓕꓲ ꓗꓪ ꓣꓳ ꓢꓳ ꓦꓲ ꓕꓱ ꓟ ꓒꓴ ꓪꓴꓸ ꓔꓴ ꓕꓯ ꓥ ꓟꓯ ꓬꓲ ꓪꓴꓸ ꓕꓯ ꓞꓳ ꓑ ꓡ ꓡꓰ ꓢꓳ ꓠ ꓗꓹ ꓤ ꓟ ꓕ ꓢꓳ ꓕꓱ ꓡꓱ ꓐꓯ ꓠꓬꓲ 45 ꓡꓳ ꓗꓪ ꓕꓱ ꓟꓸ ꓒ ꓮ ꓐꓯ ꓐꓴ ꓚꓬꓹ ꓥꓳ꓾ ꓟꓸ ꓒ ꓧꓳ ꓢꓯꓼ ꓐꓴ ꓚꓬꓹ ꓥꓳ꓾ ꓟꓸ ꓒ ꓣꓳ ꓠ ꓔ ꓮ ꓟꓶ ꓕꓱ ꓗꓪ ꓣꓳ ꓔꓯ ꓗꓪ ꓠꓬꓲ ꓢ ꓣꓳ ꓕꓱ ꓡꓱ ꓔꓯ ꓠꓬꓲ ꓥ ꓕꓱ ꓗꓪ ꓟ ꓬꓲ ꓪꓽ ꓖꓳ ꓡꓱ ꓢꓳ ꓪꓴꓸ ꓔꓴ ꓡꓯ꓿ ꓖꓳ ꓠꓬ ꓬꓲ ꓪꓴꓸ ꓟꓬꓱ ꓔ ꓟ ꓔꓯ ꓠꓬ ꓡꓰ ꓐꓯ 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 ꓠꓬ ꓡ ꓢ ꓢ ꓕꓱ ꓡꓱ ꓐꓯ ꓓꓳ ꓥ꓿ ꓗꓸ ꓠꓯ ꓬꓲ ꓪꓴꓸ ꓢꓴ ꓢꓴ ꓠꓬ ꓢꓳ ꓡ ꓡꓲ ꓞꓲ ꓥꓪꓽ ꓣꓳ ꓙꓳˍ ꓡꓳ꓿ ꓢꓳ ꓟ ꓟꓽ ꓙꓳ꓿ ꓕꓲ ꓔꓴ ꓗꓴ ꓠꓬ 70 ꓘꓳꓼ ꓗꓪ ꓐꓰ ꓡꓽ ꓡꓽ ꓢ ꓢ ꓡꓳ ꓟꓬꓱ ꓟꓬꓱ ꓢꓲꓽ ꓫꓬ ꓕꓳ ꓶ ꓢꓳ ꓦꓲ ꓐꓰ ꓡꓶꓸ ꓗꓸ ꓡꓳ꓿ ꓠꓬꓲꓸ ꓠꓬꓲ ꓟꓽ ꓡꓽ ꓢ ꓢ ꓥ ꓡꓳ꓿ ꓮ ꓕꓯ ꓟ ꓪꓴꓸ ꓠꓬ ꓣꓳ ꓢꓳ ꓦꓲ ꓠꓴ ꓟ ꓗꓪ ꓠꓬ ꓗꓪ ꓬꓲꓻ ꓬꓯꓼ ꓡ ꓟ ꓬꓲꓻ ꓘꓪ ꓛꓱ ꓠꓬ ꓙꓵꓻ ꓠꓲꓹ ꓙꓳˍ ꓟ ꓙꓵꓻ ꓠꓲꓹ ꓕꓶˍ ꓟ ꓒꓵꓽ ꓒ ꓧꓪꓽ ꓒꓴ ꓫꓵꓽ ꓟꓸ ꓒ ꓗꓪ ꓐꓰ ꓧꓪꓽ ꓒꓴ ꓫꓵꓽ ꓗꓪ ꓐꓰ ꓟꓽ ꓔꓲꓹ ꓡꓰ ꓟ ꓦꓵꓻ ꓓꓳ ꓡ ꓟ ꓟꓸ ꓒ ꓟꓸ ꓟ ꓐꓴ ꓗꓪ ꓐꓰ ꓮꓽ ꓤ ꓮꓽ ꓤ ꓐꓰ ꓬꓲꓻ ꓬꓯꓼ ꓩꓴ ꓡ ꓢꓲ ꓠꓬꓲ ꓠꓬꓲꓸ ꓠꓬꓲ 50 ꓘꓳꓼ ꓙ ꓗꓪ ꓛꓲ ꓢꓳ ꓦꓲ ꓠꓴ ꓟ ꓕꓶꓻ ꓞꓹ ꓐ ꓡ ꓟ ꓣꓱꓽ ꓛꓰ ꓠꓬ ꓕꓱ ꓟ ꓑꓶꓸ ꓓꓴ ꓥ꓿ ꓠꓲꓹ ꓘꓪ ꓫꓵ ꓓꓴ ꓐꓹ ꓥꓪ ꓥ꓾ ꓠꓲꓹ ꓘꓪ ꓫꓵ ꓓꓴ꓾ ꓠꓲꓹ ꓘꓪ ꓫꓵ ꓓꓴ ꓗꓹ ꓛꓲ ꓓꓴ ꓟꓸ ꓒ ꓪꓴꓽ ꓙ ꓪꓯ ꓕꓲ ꓪ ꓟꓸ ꓒ ꓪꓴꓽ ꓙ ꓡꓯ ꓟꓽ ꓔꓬ ꓔꓬ ꓗꓷ ꓮ ꓢꓴ ꓦꓲ ꓞꓲ ꓕꓲ ꓛꓬ ꓟ ꓗꓪ ꓟ ꓓ ꓗꓪ ꓡꓯ꓿ ꓥꓪ ꓠꓬ ꓪꓴ-ꓢ ꓦꓲ ꓗꓪ ꓟ ꓞꓳ ꓤ ꓥꓳ꓿ ꓢꓲ ꓫꓬ ꓢꓴ ꓐꓳ ꓐꓰ ꓕꓲ ꓡꓳ ꓦꓶ ꓟꓳ꓿ ꓕꓲ ꓜꓲ ꓡꓱ ꓟ ꓟ ꓠꓴ ꓔꓯ ꓣꓱꓽ ꓙ ꓟꓳ꓿ ꓕꓲ ꓟꓳ ꓠꓴ ꓠꓲ ꓡꓱ ꓔꓯ ꓛꓳ ꓟꓯ ꓡꓳ꓿ ꓫꓱ ꓓꓳ ꓬꓲ ꓓꓽ ꓟ ꓠꓯꓸ ꓗꓪ ꓐꓰ ꓥꓪ ꓔꓯ ꓙꓴ ꓓꓳ ꓩꓴ ꓡ ꓢꓲ ꓠꓬꓲ ꓪꓴ-ꓢ ꓠꓴ ꓚꓰ ꓛꓬ ꓢꓲ ꓠꓲ ꓠꓬ ꓥꓪ ꓠꓯꓸ ꓑꓯ ꓟꓶ ꓡꓰ ꓝꓲ ꓡꓳ꓿ ꓥꓪ ꓠꓬ ꓪꓴ-ꓢ ꓦꓲ ꓗꓪ ꓟ ꓞꓳ ꓤ ꓥꓳ꓿ ꓢꓲ ꓫꓬ ꓢꓴ ꓐꓳ ꓐꓰ ꓕꓲ ꓡꓳ ꓦꓶ ꓥꓳ꓿ ꓠꓲꓹ ꓙꓬ ꓟꓽ ꓝꓴꓲ ꓗꓪ ꓐꓰ ꓥꓪ ꓔꓯ ꓙꓳ ꓓꓳ ꓧꓳꓽ ꓡ ꓢꓲ ꓠꓬꓲ ꓪꓴ-ꓢ ꓠꓴ ꓕꓲ ꓛꓬ ꓢꓲ ꓫꓬ ꓟ ꓥꓪ ꓔꓯ ꓑꓯꓹ ꓟꓶ ꓡꓰ ꓝꓲˍ ꓡꓳ꓿ ꓥꓪ ꓠꓬ ꓪꓴ-ꓢ ꓬꓲ ꓗꓪ ꓟ ꓞꓳ ꓤ ꓥꓳ꓿ ꓢꓲ ꓫꓬ ꓢꓴ ꓐꓳ ꓐꓰ ꓕꓲ ꓡꓳ ꓦꓶ ꓥꓳ꓿ ꓕꓲ ꓤ ꓡꓯꓸ ꓐ ꓟ ꓠꓴ ꓔꓯ ꓣꓱꓽ ꓙ ꓟꓳ꓿ ꓕꓲ ꓟꓳ ꓠꓴ ꓠꓲꓹ ꓡꓶ ꓔꓯ ꓚꓪ ꓐꓯ ꓡꓳ꓿ ꓙꓱ ꓟ ꓖꓴ ꓟ ꓮ ꓑꓶꓸ ꓗꓪ ꓐꓰ ꓥꓪ ꓔꓯ ꓠꓴ ꓡꓰ ꓧꓶꓹ ꓩꓴ ꓗꓷ ꓡꓳ꓿ ꓟꓴꓽ ꓗꓪ ꓗꓪ ꓘꓪ ꓟ ꓣꓱꓽ ꓛꓰ ꓠꓬ ꓥꓪ ꓔꓯ ꓑꓯꓹ ꓟꓶ ꓡꓰ ꓝꓲˍ ꓡꓳ꓿ ꓥꓪ ꓠꓬ ꓪꓴ-ꓢ ꓦꓲ ꓗꓪ ꓟ ꓞꓳ ꓤ ꓥꓳ꓿ ꓢꓲ ꓫꓬ ꓢꓴ ꓐꓳ ꓐꓰ ꓕꓲ ꓡꓳ ꓦꓶ ꓥꓳ꓿ ꓕꓲ ꓤ ꓡꓯꓸ ꓐ ꓟ ꓠꓴ ꓔꓯ ꓣꓱꓽ ꓙ ꓟꓳ꓿ ꓕꓲ ꓟꓳ ꓠꓴ ꓠꓲꓹ ꓡꓶ ꓔꓯ ꓚꓪ ꓐꓯ ꓡꓳ꓿ ꓧꓹ ꓛꓳ ꓠꓬꓲ ꓠꓹ ꓡ ꓢꓲ ꓙ ꓙ ꓗꓹ ꓟ ꓟꓸ ꓐ ꓓ ꓪꓰ ꓠꓴ ꓟꓸ ꓒ ꓡꓳ ꓘꓹ ꓡ ꓟꓽ ꓧꓪ ꓟꓽ ꓢꓲ ꓙ ꓦ ꓐꓬ ꓟ ꓥꓪ ꓠꓴ ꓟꓸ ꓒ ꓡꓳ ꓘꓹ ꓡ ꓢꓳ ꓓ ꓥꓳ꓿ ꓬꓲ ꓟꓴꓽ ꓗꓪ ꓔꓯ ꓕꓲ ꓛꓬ ꓟ ꓡ ꓡꓳꓸ ꓠꓬꓲ ꓗꓷ ꓕꓯ ꓠꓬ ꓮꓸ ꓫꓵ ꓟꓳˍ ꓐꓯ ꓠꓬ ꓬꓲ ꓠꓯꓸꓼ ꓗꓪ ꓙꓵꓻ ꓠꓲꓹ ꓮ ꓡꓲ ꓙꓳˍ ꓟ ꓕꓯ ꓟ ꓮꓽ ꓙꓵ ꓕꓲ ꓗꓪ ꓟꓳꓻ ꓙꓽ ꓬꓲ ꓔ ꓥ꓿ ꓬꓲ ꓙꓵꓻ ꓠꓲꓹ ꓕꓯ ꓟ ꓥꓪ ꓠꓬ ꓟꓴꓽ ꓗꓪ ꓗꓪ ꓟ ꓑ ꓫꓬꓼ ꓥ꓿ ꓕꓲ ꓞꓲꓼ ꓕꓲ ꓞꓲꓼ ꓕꓲ ꓞꓲꓼ ꓕꓲ ꓞꓲꓼ ꓔꓯ ꓡꓳꓸ ꓠꓬꓲ ꓕꓯ ꓠꓬ ꓦ ꓫꓬꓼ ꓮꓽ ꓘꓶꓸ ꓟꓳꓸ ꓫꓵꓽ ꓟꓴꓽ ꓗꓪ ꓕꓲ ꓚꓱꓹ ꓥ ꓠꓬꓲ꓿ ꓥꓪ ꓬꓲ ꓪꓴꓸ ꓔꓯ ꓟꓽ ꓧꓪ ꓠꓬ ꓮꓽ ꓘꓶꓸ ꓟꓽ ꓢꓷꓸ ꓥꓪ ꓧꓪꓽ ꓒꓴ ꓫꓵꓽ ꓡ ꓐꓳ ꓔ ꓠꓹ ꓓꓵꓽ ꓙ ꓖꓳ ꓥ ꓟꓲ ꓣꓳ ꓟ ꓒ ꓡ ꓐꓳ ꓔ ꓥ꓿ ꓙꓵꓻ ꓠꓲꓹ ꓬꓲ ꓕꓲ ꓚꓱꓹ ꓡꓰ ꓡ ꓡꓳꓸ ꓠꓬꓲ ꓬꓲ ꓝꓲꓸ ꓐꓯ ꓪꓰ ꓠꓬꓲ ꓬꓲ ꓘꓳ ꓣꓴˍ ꓟ ꓙꓵꓻ ꓚꓱꓹ ꓕꓲ ꓗꓪ ꓒ ꓑꓲꓸ ꓐꓯ ꓓꓯ ꓬꓲ ꓡꓰ ꓐꓰ ꓙꓵꓻ ꓐꓯ ꓟ ꓡꓳ꓿ ꓖꓳ ꓠꓬ ꓮꓽ ꓘꓶꓸ ꓠꓲꓹ ꓘꓪ ꓫꓵˍ ꓡꓳ ꓥꓪ ꓠꓬ ꓥ꓿ ꓟꓴꓽ ꓗꓪ ꓔꓯ ꓚꓬꓴ ꓟ ꓠꓬ ꓮꓽ ꓟ ꓟꓬꓽ ꓘꓶꓸ ꓖꓪ ꓖꓳ ꓠꓬꓲ ꓬꓲ ꓙꓽ ꓖꓳ ꓕꓲ ꓟ ꓔꓯ ꓣꓳ ꓮꓽ ꓘꓶꓸ ꓟꓽ ꓢꓰ ꓣꓳ ꓟꓸ ꓒ꓿ ꓖꓳ ꓡꓱ ꓥ ꓐꓷˍ꓿ ꓖꓳ ꓡꓱ ꓠꓬ 1970 ꓘꓳꓼ ꓗꓪ ꓐꓰ ꓡꓽ ꓡꓽ ꓢ ꓢ ꓡꓳ ꓟꓬꓱꓽ ꓟꓵ ꓡꓲ ꓢꓴ ꓢꓲꓽ ꓫꓬ ꓕꓳ ꓶ ꓢꓳ ꓦꓲ ꓐꓰ ꓡꓶꓸ ꓗꓷˍ ꓡꓳ꓿ ꓠꓬꓲꓸ ꓠꓬꓲ ꓠꓬ ꓟꓽ ꓡꓽ ꓢ ꓢ꓾ ꓟꓽ ꓡꓽ ꓢ ꓢ ꓐꓰ ꓡꓽ ꓡꓽ ꓢ ꓢ ꓕꓲ ꓡꓰ ꓥꓳ꓿ ꓟꓬ ꓟ ꓗꓴꓷꓼ ꓡꓲ ꓢꓴ ꓧꓶꓸ ꓕꓯ ꓠꓬ ꓡꓳ ꓟꓲꓽ꓾ ꓮ ꓟꓶ ꓠꓬ ꓡꓳ ꓟꓲꓽ ꓟꓽ ꓐꓯ ꓟꓬ ꓟ ꓕꓱ ꓡꓱ ꓐꓰ ꓖꓳ ꓡꓱ ꓡꓶꓸ ꓗꓷ ꓟ ꓡꓰ ꓛꓬ ꓡꓯꓽ ꓥ꓿ ꓧꓶꓸ ꓕꓯ ꓠꓬ ꓡꓳ ꓟꓲꓽ ꓗꓴꓷꓼ꓾ ꓮ ꓟꓶ ꓠꓬ ꓟꓬ ꓟ ꓗꓴꓷꓼ꓾ ꓐ ꓟ ꓐꓰ ꓟꓽ ꓐꓯ ꓐꓯ ꓟ ꓟꓬ ꓟ꓾ ꓐ ꓟ ꓐꓰ ꓟꓽ ꓐꓯ ꓐꓯ ꓟꓬ ꓟ ꓐꓯ꓿ ꓖꓳ ꓡꓱ ꓐꓰ ꓛꓳ ꓢꓲ ꓠꓬꓲ ꓡꓶꓸ ꓙ ꓟ ꓕꓯ ꓟ ꓥ꓿ ꓖꓳ ꓠꓬꓲ ꓡꓽ ꓡꓽ ꓢ ꓢ ꓐꓰ ꓟꓽ ꓡꓽ ꓢ ꓢ ꓠꓬ ꓕꓲ ꓡꓰ ꓥ꓿ ꓬꓲ ꓟꓬꓱ ꓐꓯ ꓥꓪ ꓬꓲ ꓟꓬꓱ ꓥ꓿ ꓪ ꓟꓬꓱ ꓧꓪ ꓡꓶꓸ ꓙ ꓟ ꓗꓷ ꓖꓳ ꓡꓱ ꓠꓬ ꓡꓳꓸ ꓠꓬꓲ ꓡ ꓢꓳ ꓦꓲ ꓗꓪ ꓬꓲ ꓪꓴꓸ ꓟꓸ ꓖꓶ ꓢꓴ ꓟꓸ ꓒ ꓡꓴ ꓘꓶꓻ ꓣꓳ ꓮꓽ ꓢꓳ ꓔꓯ ꓧꓪ ꓒꓴ ꓫꓵꓽ ꓟꓸ ꓒ ꓡꓰ ꓤ ꓚꓬꓹ ꓟꓶ ꓡꓰ ꓢꓴ ꓟꓸ ꓒ ꓡꓴ ꓘꓶꓻ ꓣꓳ꓿ ꓟꓸ ꓒ ꓠꓹ ꓔꓯ ꓫꓵꓽ ꓟꓸ ꓖꓶ ꓡ ꓪꓽ ꓬꓲ ꓪꓴ-ꓢ ꓓꓶꓽ ꓔ ꓟ ꓛꓴꓽ ꓬꓲ ꓟꓽ ꓥ ꓐ꓿ ꓬꓲ ꓪꓴꓸ ꓟꓸ ꓖꓶ ꓡ ꓕꓯ ꓟꓸ ꓒ ꓧꓪ ꓢ ꓬꓰ ꓟꓸ ꓒ ꓡꓴ ꓘꓶꓻ ꓣꓳ ꓕꓲ ꓞꓲꓼ ꓕꓲ ꓑ ꓟ ꓓꓶꓽ ꓔ ꓟ ꓛꓴꓽ ꓬꓲ ꓟꓸ ꓒ ꓬꓰ ꓟꓲ ꓟꓸ ꓠꓬ ꓟꓽ ꓥ꓿ ꓝꓮꓲ ꓠꓬ ꓟꓸ ꓒ ꓗꓷ ꓡꓰ ꓕꓲ ꓣꓳ ꓐꓰ ꓟꓸ ꓟꓽ ꓥ꓿ ꓟꓬꓽ ꓟꓬꓽ ꓠꓬ ꓟꓸ ꓒ ꓗꓷ ꓡꓰ ꓕꓲ ꓣꓳ ꓟꓸ ꓥ꓿ ꓳ ꓗꓷ ꓳ ꓗꓷ ꓥꓳ ꓖꓳ ꓡꓱ ꓠꓬ ꓖꓳ ꓡꓱ ꓠꓬ ꓔꓯ ꓟꓸ ꓒ ꓡꓴ ꓘꓶꓻ ꓣꓳ ꓕꓲ ꓕꓲ ꓣꓳ ꓟ ꓠꓬ ꓬꓲ ꓙꓵꓻ ꓠꓲꓹ ꓮꓽ ꓘꓶꓸ ꓙꓳ ꓬꓲ ꓤ ꓚꓬꓹ ꓔꓳ ꓕꓲ ꓕꓲ ꓣꓳ ꓙꓳ ꓛꓳꓽ ꓒ ꓟꓸ ꓒ ꓗꓪ ꓟꓸ ꓒ ꓘꓳ ꓢꓳ꓿ ꓟꓸ ꓒ ꓘꓳ ꓢꓳ ꓡ ꓥ ꓗꓪ ꓫꓵꓽ ꓡꓴ ꓘꓶꓻ ꓣꓳ ꓮꓽ ꓘꓶꓸ ꓫꓬꓼ ꓡꓯꓼ ꓡꓯꓼ ꓐꓯ ꓕꓲ ꓡꓯꓼ ꓐꓯ ꓔꓪ ꓬꓰ ꓗꓪ ꓛꓲ ꓐꓰ ꓥ꓿ ꓬꓰ ꓖꓳ ꓡꓯꓼ ꓐꓯ ꓔꓬ ꓥ꓿ ꓠꓯ ꓟꓸ ꓒ ꓬꓲ ꓫꓵꓸ ꓪꓽ ꓚꓲ ꓗꓪ ꓒ ꓘꓹ ꓬꓲ ꓫꓵꓸ ꓪꓽ ꓚꓲ ꓗꓪ ꓦꓴ ꓬꓰ ꓢꓴ ꓧꓪꓸ ꓓꓯ ꓢ ꓘꓳꓽ ꓢ ꓦꓬꓼ ꓢ ꓦꓬꓼ ꓢ ꓢꓲꓽ ꓠꓽ ꓔꓯ ꓠꓬꓲ ꓧꓳꓹ ꓟꓴ ꓢꓴ ꓟꓸ ꓒ ꓘꓳ ꓢꓳ꓾ MD ꓘꓳ ꓢꓳ ꓐꓯ ꓐꓯ꓾ MD ꓐꓯ ꓟ ꓠꓬ ꓮꓸ ꓫꓵ ꓔꓯ ꓐꓯ ꓐꓯ ꓠꓬꓲ ꓟꓶ ꓓꓰꓽ ꓗꓪ ꓢꓴ ꓥ ꓫꓵ꓿ ꓟꓶ ꓓꓰꓽ ꓗꓪ ꓢꓴ ꓥ ꓐꓳ ꓓꓳ ꓠꓬꓲ MD ꓐꓯ ꓟ ꓖꓳ ꓟ ꓔꓯ ꓣꓱꓽ ꓢꓴ ꓟꓶ ꓓꓰꓽ ꓘꓳ ꓢꓳ꓿ ꓕꓱ ꓡꓱ ꓐꓯ ꓠꓬꓲ MD ꓘꓳ ꓢꓳ꓾ MD ꓘꓳ ꓢꓳ ꓐꓯ ꓬꓲ ꓔꓯ ꓖꓳ ꓡꓱ ꓘꓴ꓿ ꓪꓯ ꓖꓳ ꓕꓲ ꓣꓳ ꓟ ꓠꓬ ꓮ ꓕꓯ ꓟꓲ ꓖꓳ ꓡꓱ ꓐꓯ ꓥꓳ꓿ ꓥ ꓬꓲ ꓗꓪ ꓫꓵꓽ ꓡꓴ ꓘꓶꓻ ꓣꓳ ꓮꓽ ꓘꓶꓸ ꓫꓬꓼ ꓡꓯ꓾ ꓫꓵꓽ ꓡꓴ ꓘꓶꓻ ꓣꓳ ꓮꓽ ꓘꓶꓸ ꓫꓬꓼ ꓡꓯ꓿ ꓫꓵꓻ ꓫꓵꓻ ꓠꓹ ꓡꓯ ꓕꓱ ꓡꓱ ꓐꓯ ꓔꓬ ꓥꓳ ꓟ ꓥ꓿ ꓬꓲ ꓥꓪ ꓬꓲ ꓡꓰ ꓟꓸ ꓖꓶ ꓔ ꓟ ꓥ ꓐꓯ ꓠꓬꓲ ꓛꓳꓽ ꓒ ꓗꓳ ꓡꓳ ꓗꓪ ꓟꓲ ꓖꓳ ꓡꓱ ꓐꓯ ꓔꓬ ꓥꓪ ꓮꓽ ꓘꓶꓸ ꓘꓹ ꓛꓲ ꓟ ꓥ꓿ ꓮꓽ ꓘꓶꓸ ꓘꓹ ꓛꓲ ꓓꓴ ꓙꓳ꓿ ꓛꓳꓽ ꓒ ꓟꓸ ꓒ ꓓꓽ ꓟ ꓕꓯ ꓟꓸ ꓒ ꓡꓴ ꓘꓶꓻ ꓟꓸ ꓖꓶ ꓟ ꓡꓰ ꓛꓬ ꓡꓰ ꓟ ꓥ ꓤ ꓚꓬꓹ ꓣꓳ꓿ ꓧꓶꓸ ꓕꓯ ꓣꓳ ꓪꓽ ꓘꓴ ꓓꓴ ꓓꓴ ꓓꓽ ꓟ ꓕꓲ ꓟ ꓗꓪ ꓟꓯꓼ ꓕꓲ ꓧꓪꓹ ꓐꓯ ꓔ ꓔ ꓟꓸ ꓟꓲ ꓚ ꓬꓲ ꓠꓬꓲ ꓥ ꓬꓲ ꓗꓪ ꓫꓵꓽ ꓮ ꓡꓴ ꓘꓰ ꓬꓲ ꓪꓽ ꓗꓷ ꓫꓬ ꓟꓯꓼ ꓠꓬꓲ ꓥꓪ ꓕꓲ ꓧꓪꓹ ꓐꓯ ꓔ ꓕꓳ ꓒ ꓕꓳ ꓒ ꓕꓳ ꓮ ꓟꓬ ꓔ ꓪ ꓟꓸ ꓟꓲ ꓚ ꓔ ꓟ ꓗꓪ ꓖꓳ ꓡꓱ ꓐꓯ ꓔ ꓥꓪ ꓠꓬ ꓟꓸ ꓒ ꓘꓳ ꓢꓳ ꓠꓬ ꓮ ꓢꓳ ꓟꓸ ꓒ ꓡꓴ ꓘꓰ ꓬꓲ ꓔ ꓠꓬ ꓮ ꓬꓲ ꓟꓽ ꓫꓵ ꓮ ꓬꓲ ꓔ ꓟꓸ ꓒ ꓗꓪ ꓐꓰ ꓠꓬ ꓬꓲ ꓔ ꓮ ꓫꓵ ꓚ ꓖꓶ ꓔ ꓐꓯ ꓠꓬ ꓤ ꓚ ꓖꓶ ꓔ ꓟ ꓡꓰ ꓐꓰ ꓬꓲ ꓥ ꓟꓲ ꓕꓳ ꓒ ꓕꓲ ꓟ ꓠꓬ ꓤ ꓚ ꓖꓶ ꓡꓯꓼ ꓪ ꓖꓶ ꓐ ꓡ ꓐꓯ ꓙꓵꓻ ꓠꓲꓹ ꓡꓯꓼ ꓪ ꓖꓶ ꓐ ꓡ ꓥꓪ ꓗꓪ ꓛꓬ ꓗꓪ ꓖꓳ ꓡꓱ ꓐꓯ ꓔꓬ ꓥ꓿ ꓟꓸ ꓒ ꓘꓳ ꓢꓳ ꓠꓹ ꓟ ꓙ ꓠꓽ ꓠꓬꓲ ꓢ ꓗꓪ ꓬꓰ ꓠꓽ ꓠꓬꓲ ꓥ ꓟꓸ ꓒ ꓘꓳ ꓢꓳ ꓠꓽ ꓠꓬꓲ ꓬꓲ ꓗꓪ ꓐꓯ ꓥ꓿ ꓟꓸ ꓒ ꓘꓳ ꓢꓳ ꓠꓬ ꓫꓸ ꓡꓴ ꓘꓰ ꓪ ꓗꓷ ꓫꓬ ꓣꓷ ꓡꓰ ꓥ꓿ ꓫꓵꓻ ꓫꓵꓻ ꓠꓽ ꓡꓰ ꓕꓱ ꓡꓱ ꓐꓯ ꓔꓬ ꓥꓪ ꓬꓲ ꓟꓸ ꓟꓲ ꓚ ꓕꓯ ꓠꓽ ꓥ꓿ ꓥꓪ ꓡꓯ ꓬꓲ ꓡꓰ ꓟꓸ ꓗꓷ ꓔ ꓗꓷ ꓗꓳ ꓟ ꓟꓸ ꓒ ꓡꓴ ꓘꓰ ꓣꓳ ꓔꓯ ꓠꓬ ꓟꓸ ꓒ ꓜꓲ ꓕꓳ ꓟ ꓔꓯ ꓟ ꓣꓳ ꓗꓳ ꓟꓳ ꓗꓪ ꓟ ꓥ ꓟꓸ ꓒ ꓜꓲ ꓕꓳ ꓟ ꓔꓯ ꓠꓬ ꓟꓸ ꓒ ꓫꓵꓸ ꓢ ꓬꓲ ꓮ ꓟꓶ ꓟꓸ ꓒ ꓢꓳ ꓦꓲ ꓣꓱꓽ ꓔꓯ ꓟ ꓓꓳ ꓓ ꓣꓱ ꓪꓯ ꓓꓳ ꓓ ꓮ ꓐ ꓠꓲ ꓤ ꓬꓲ ꓮ ꓑ ꓥꓳ ꓮ ꓑ ꓫꓵꓸ ꓢ ꓬꓲ ꓡꓯꓼ ꓪ ꓡꓯꓼ ꓪ ꓝꓸ ꓬꓰ ꓬꓲꓻ ꓬꓯꓼ ꓡ ꓔꓯ ꓟ ꓥ ꓬꓰ ꓑ ꓗꓪ ꓐꓰ ꓕꓲ ꓮ ꓟꓶ ꓠꓬ ꓟꓸ ꓒ ꓮ ꓐ ꓠꓲ ꓤ ꓗꓪ ꓛꓲ ꓬꓲꓻ ꓬꓯꓼ ꓡ ꓔꓯ ꓪꓴꓽ ꓫꓵ ꓔꓯ ꓟ ꓬꓲꓻ ꓡ ꓟ ꓬꓲꓻ ꓙꓬ ꓙꓵꓻ ꓠꓲꓹ ꓬꓲꓻ ꓚꓰ ꓟꓸ ꓒ ꓥꓪ ꓬꓰ ꓐꓰ ꓕꓱ ꓟ ꓠꓬ ꓗꓪ ꓜꓲ ꓣꓴ ꓗꓪ ꓥ ꓬꓰ ꓥꓳ ꓥ꓿ ꓝꓮꓲ ꓠꓬ ꓟꓸ ꓒ ꓥꓪ ꓡꓴꓽ ꓘꓹ ꓕꓱ ꓟ ꓠꓬ ꓠꓽ ꓢ ꓬꓰ ꓗꓪ ꓥ ꓬꓰ ꓠꓬꓲ ꓟꓲ ꓚꓲ ꓠꓽ ꓗꓪ ꓐꓰ ꓗꓳ ꓟꓳ ꓢꓳ ꓦꓲ ꓗꓪ ꓙ ꓖꓴ ꓫꓵꓽ ꓢꓴ ꓟꓸ ꓖꓶ ꓢꓴ ꓥ ꓡꓳ꓿ ꓗꓷ ꓟꓴꓽ ꓗꓪ ꓐꓳ ꓒ ꓦꓲ ꓢꓲ ꓕꓲ ꓚꓱꓹ ꓐꓳ ꓒ ꓟ ꓟꓲ ꓙꓱ ꓬꓲ ꓗꓸ ꓠꓯꓸ ꓠꓽ ꓠꓽ ꓢꓯꓸ ꓗꓪ ꓐꓰ ꓚꓵ ꓡ ꓢꓲ ꓠꓬꓲ ꓙꓳ ꓚꓴ ꓐꓲ ꓔ ꓗꓪ ꓮ ꓟꓶ ꓟꓸ ꓒ ꓮ ꓐꓯ ꓐꓳ ꓔꓬ ꓟ ꓘꓴ ꓞꓳ ꓙꓳ ꓗꓪ ꓔꓬ ꓙꓳ ꓫꓵ ꓙꓳ ꓗꓪ ꓔꓬ ꓙꓳ ꓢꓲ ꓕꓯ ꓗꓪ ꓢꓳ ꓦꓲ ꓗꓪ ꓟꓸ ꓓ ꓙ ꓖꓴ ꓫꓵꓽ ꓢꓲ ꓠꓬꓲ ꓡ ꓡ ꓕꓱ ꓟ ꓬꓲ ꓐꓯ ꓠꓬ ꓕꓱ ꓬꓲ ꓟꓸ ꓟꓲ ꓟꓸ ꓒ ꓡꓴꓽ ꓘꓹ ꓠꓬ ꓙꓱ ꓥꓪ ꓠꓴ ꓓ ꓟꓸ ꓗꓪ ꓕꓯ ꓟꓲ ꓚꓲ ꓠꓽ ꓗꓪ ꓐꓰ ꓙ ꓖꓴ ꓫꓵꓽ ꓡ ꓟ ꓔꓲ ꓔꓲ ꓐꓰ ꓙ ꓖꓴ ꓫꓵꓽ ꓕ ꓛꓲ ꓡꓰ ꓟꓸ ꓬꓲ ꓟꓸ ꓗꓹ ꓡ ꓡꓲ ꓤ ꓡꓰ ꓕ ꓙ ꓖꓴ ꓫꓵꓽ ꓟꓸ ꓒ ꓓ-ꓪꓵ ꓠꓴ ꓟꓽ ꓧꓪ ꓫꓵꓽ ꓙ ꓖꓴ ꓫꓵꓽ ꓢꓴ ꓠꓬꓲ ꓮ ꓟꓶ ꓕꓲ ꓛꓲ ꓟꓸ ꓢꓳ ꓓꓯ ꓟꓲ ꓗꓳ ꓕꓲ ꓬꓰ ꓡ ꓐꓯ ꓡꓲ ꓥ ꓡ ꓟꓴ ꓢꓲ ꓥ꓿ ꓠꓽ ꓟꓸ ꓢꓴ ꓢꓳ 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 ꓡ ꓡꓱ ꓣꓳ ꓮꓽ ꓙꓵ ꓞꓳ ꓙꓵꓻ ꓠꓲꓹ ꓗꓪ ꓓꓵꓽ ꓙ ꓠꓬꓲ ꓓꓴ ꓥꓳ ꓡ꓿ ꓓꓴ ꓟ ꓙꓵꓻ ꓠꓲꓹ ꓗꓪ ꓓꓵꓽ ꓙ ꓠꓬꓲ ꓓꓴ ꓥꓪ ꓠꓬ ꓕꓱ ꓡꓱ ꓥ ꓮ ꓠꓲꓹ ꓕꓯ ꓟ ꓒꓵꓽ ꓒ ꓐꓴ ꓬꓲ ꓪꓽ ꓙꓵꓻ ꓠꓲꓹ ꓔꓯ ꓠꓬ ꓣꓳ ꓠꓬ ꓮ ꓟꓬ ꓢꓳ ꓓꓴ ꓙꓳ ꓔꓬ ꓓꓴ ꓙꓳ꓿ ꓠꓬꓲ ꓠꓬꓲ ꓣꓳ ꓟꓲ ꓙꓵꓻ ꓠꓲꓹ ꓟꓽ ꓙꓳ ꓟꓽ ꓐꓯ ꓡꓳ꓿ ꓣꓳ ꓟꓲ ꓙꓵꓻ ꓠꓲꓹ ꓙꓳ ꓖꓳ ꓡꓱ ꓥ ꓟꓲ ꓔꓬ ꓠꓬꓲ ꓡꓯ ꓐꓯ ꓥꓪ ꓔꓬ ꓠꓬꓲ ꓡꓯ ꓐꓯ ꓥꓪ ꓥꓪ ꓣꓳ ꓟꓲ ꓙꓵꓻ ꓠꓲꓹ ꓙꓳ ꓠꓬꓲ ꓟꓸ ꓟꓲ ꓢꓪ ꓥꓳ꓾ ꓙꓵꓻ ꓠꓲꓹ ꓙꓳ ꓠꓬꓲ ꓪꓴ-ꓢ ꓟꓬꓱꓽ ꓬꓰ ꓥꓳ꓾ ꓙꓵꓻ ꓠꓲꓹ ꓙꓳ ꓠꓬꓲ ꓕꓲ ꓗꓪ ꓛꓲ ꓡ ꓥꓳ ꓡꓯ꓿ ꓖꓳ ꓡꓱ ꓥ ꓟꓲ ꓡꓲ ꓐ ꓔꓬ ꓟꓽ ꓕꓳ ꓛꓲ ꓟ ꓙꓳ ꓥꓳ ꓬꓰ ꓔꓯ ꓬꓰ ꓤꓲ ꓗꓪ ꓮ ꓔꓯ ꓟꓽ ꓕꓳ ꓛꓲ ꓟ ꓠꓬꓲ ꓠꓬꓲ ꓣꓳ ꓬꓰ ꓟ ꓣꓳ ꓬꓰ ꓟ ꓬꓲ ꓫꓱ ꓫꓱ ꓛꓲ ꓫꓵ ꓥꓳ꓿ ꓥꓪ ꓡꓰ ꓥ ꓟꓲ ꓮ ꓠꓲ ꓕꓯ ꓞꓳ ꓟꓳ ꓐꓳ ꓠꓬ ꓕꓱ ꓡꓱ ꓬꓰ ꓗꓳ ꓡ ꓐꓷ꓿ ꓬꓲ ꓪꓽ ꓕꓱ ꓗꓷ ꓛꓲ ꓔꓲ ꓖꓶ ꓐ ꓡ ꓟ ꓙꓵꓻ ꓠꓲꓹ ꓕꓱ ꓟ ꓣꓳ ꓥ ꓟꓲ ꓐꓯ ꓣꓳ ꓢꓲ ꓠꓬꓲ ꓣꓳ ꓤꓲ ꓗꓪ ꓥ ꓟꓲ ꓕꓱ ꓟ ꓒꓬꓱꓼ ꓡ ꓠꓹ ꓟ ꓐꓰ ꓕꓲ ꓔꓯ ꓟꓳ ꓐꓯ ꓟ ꓕꓱ ꓟ ꓥ ꓡꓰ ꓮ ꓟꓶ ꓟ ꓣꓳ ꓕꓲ ꓧꓳꓽ ꓟ ꓫꓵ ꓟꓽ ꓥ ꓐꓯ ꓟ ꓟꓽ ꓥ ꓡꓳ꓿ ꓕꓲ ꓔꓯ ꓟꓳ ꓕꓽ ꓠ ꓠꓹ ꓙꓰ ꓟꓽ ꓥ꓾ ꓕꓲ ꓔꓯ ꓟꓳ ꓟꓽ ꓥ ꓟ ꓪ ꓠꓬ ꓕꓲ ꓔꓴ ꓗꓴ ꓠꓬ ꓫꓵꓽ ꓞꓲ ꓘꓳꓼ ꓗꓪ ꓐꓰ ꓟꓸ ꓒ ꓘꓳꓽ ꓡꓰ ꓮ ꓟꓶ ꓟꓸ ꓒ ꓙꓰ ꓢꓲ ꓬꓲ ꓐꓹ ꓐ ꓥꓳ꓿ ꓝꓮꓲ ꓠꓬ ꓟꓸ ꓒ ꓐꓬꓽ ꓬꓳ ꓦ ꓟꓸ ꓒ ꓐꓬꓽ ꓢ ꓕꓱ ꓟ ꓠꓬ ꓟꓽ ꓔꓬ ꓗꓷ ꓡꓳ꓿ ꓥꓳ ꓟꓽ ꓥ ꓟꓴ ꓖꓳ ꓙꓰ ꓙꓰ ꓟꓸ ꓘꓰ ꓐꓬꓽ ꓢ ꓔ ꓟꓽ ꓐꓯ ꓡꓳ꓿ ꓟꓴ ꓖꓳ ꓐꓬꓽ ꓢ ꓔ ꓐꓯ ꓡꓳ꓿ ꓕꓱ ꓟ ꓥ ꓟꓴ ꓖꓳ ꓟꓽ ꓐꓬꓽ ꓢ ꓕꓱ ꓟ ꓫꓵꓸ ꓓꓰ ꓡꓰ ꓡ ꓢꓬ ꓢꓬ ꓢꓳ ꓓ ꓐꓰ ꓠꓴ ꓐꓳ ꓠꓴ ꓟꓶ ꓓ ꓐꓰ ꓠꓴ ꓢꓬ ꓐꓬꓽ ꓢ ꓳ ꓟ ꓔꓬ ꓓꓰ ꓟ ꓔꓬ ꓟꓽ ꓫꓵ ꓡ ꓳ ꓓꓰ ꓟ ꓔꓬ ꓫꓵ ꓓꓰ ꓠꓴ ꓠꓬ ꓟꓽ ꓞ ꓫꓵ ꓥ ꓟꓽ ꓞ ꓫꓵ ꓥ ꓖꓳ ꓡꓱ ꓠꓬ ꓕꓲ ꓕꓲ ꓧꓳꓽ ꓟ ꓔꓯ ꓡꓴꓽ ꓡ ꓕꓲ ꓕꓲ ꓧꓳꓽ ꓟ ꓥ ꓟꓲ ꓪꓴ-ꓢ ꓬꓲ ꓐꓯ ꓘꓶ ꓒ ꓐꓲ ꓐꓰ ꓟꓸ ꓐ ꓐꓬꓽ ꓢ ꓥ ꓟꓲ ꓬꓲ ꓮ ꓟꓲ ꓟꓸ ꓟ ꓖꓶ ꓪꓴ-ꓢ ꓟꓲ ꓢꓴ ꓓꓽ ꓟ ꓕꓲ ꓡꓰ ꓦꓵꓻ ꓔꓳ ꓡꓳ ꓢꓲ ꓠꓬꓲ ꓬꓲꓼ ꓮ ꓡ ꓟ ꓬꓲꓼ ꓘꓪ ꓫꓱ ꓐꓴ ꓗꓪ ꓕꓲ ꓡꓰ ꓒꓬꓱꓼ ꓡ ꓗꓹ ꓟ ꓔꓯ ꓟ ꓟꓸ ꓐꓬꓽ ꓟꓸ ꓒ ꓐꓬꓽ ꓬꓰ ꓦ ꓐꓯ ꓟꓲ ꓬꓲꓼ ꓮ ꓡ ꓟ ꓬꓲꓼ ꓘꓪ ꓫꓱ ꓗꓪ ꓐꓰ ꓬꓲ ꓤ ꓐꓬꓽ ꓐꓳ ꓢꓲ ꓮ-ꓟꓷ-ꓣꓲ-ꓗ ꓗꓪ ꓛꓲ ꓟꓬꓱꓽ ꓬꓰ ꓔꓬ ꓪ ꓕꓲ ꓬꓲ ꓕꓲ ꓡꓰ ꓐꓯ ꓥ ꓮ ꓟꓬꓹ ꓕꓲ ꓡꓰ ꓙꓳ ꓕꓲ ꓟꓸ ꓒ ꓘꓳ ꓡꓰ ꓐꓯ ꓠꓬ ꓟꓶ ꓙꓰ ꓢꓲ ꓘꓳ ꓡꓰ ꓙꓳ ꓥꓳ ꓕꓲ ꓗꓪ ꓟꓸ ꓖꓶ ꓔꓯ ꓟ ꓟꓸ ꓟ ꓘꓳ ꓟꓶ ꓡꓰ ꓟꓸ ꓟ ꓘꓳ ꓟꓲ ꓪꓴ ꓕꓲ ꓡꓰ ꓬꓲꓻ ꓘꓪ ꓚꓱꓹ ꓙꓵꓻ ꓠꓲꓹ ꓗꓪ ꓐꓯ ꓬꓲꓻ ꓮ ꓡ ꓟ ꓬꓲꓻ ꓘꓪ ꓚꓱꓹ ꓪꓴ ꓮ ꓟꓬꓹ ꓕꓲ ꓟ ꓖꓳ ꓡꓱ ꓠꓬ ꓕꓲ ꓡꓰ ꓥ ꓡꓳ꓿ ꓒꓵꓽ ꓒ ꓙꓵꓻ ꓠꓲꓹ ꓡꓯꓼ ꓪ ꓟꓶ ꓢꓴ ꓥ ꓢꓲ ꓡꓯꓼ ꓞꓹ ꓟꓸ ꓖꓶ ꓐ ꓡ ꓢꓴ ꓐꓴ ꓥ ꓡꓳ꓿ ꓮ ꓟꓶ ꓑꓬ ꓑꓰꓹ ꓠꓯꓼ ꓡꓯꓼ ꓪ ꓔꓯ ꓖꓶ ꓐ ꓡ ꓪꓳ ꓫꓵꓽ ꓡꓰ ꓧꓳ ꓟ ꓙꓵꓻ ꓠꓲꓹ ꓡꓯꓼ ꓪ ꓠꓬꓲꓸ ꓠꓬꓲ ꓣꓳ ꓥ ꓟꓲ ꓣꓳ ꓟꓶ ꓔ ꓟ ꓙꓵꓻ ꓠꓲꓹ ꓡꓯꓼ ꓪ ꓕꓱ ꓟ ꓔꓯ ꓠꓬ ꓢ ꓗꓪ ꓣꓳ ꓟꓬ ꓮ ꓡꓲ ꓗꓷ ꓡꓰ ꓥꓪ ꓐꓯ ꓠꓬ ꓣꓳ ꓟꓬ ꓫꓵ ꓗꓷ ꓡꓰ ꓥꓪ ꓒꓵꓽ ꓒ ꓗꓷ ꓡꓰ ꓥꓳ ꓡꓰ꓿ ꓒꓵꓽ ꓒ ꓓ-ꓐꓲ ꓒꓵꓽ ꓒ ꓬꓲ-ꓡꓲ-ꓟꓲ ꓕꓱ ꓡꓱ ꓗꓷ ꓡꓰ ꓥꓳ ꓡꓳ꓿ ꓥꓳ ꓡꓰ ꓠꓬ ꓣꓳ ꓔꓯ ꓟꓲ ꓗꓸ ꓠꓯꓸ ꓢꓲ ꓪ ꓝꓸ ꓡ ꓢꓴ ꓐꓴ ꓒꓵꓽ ꓒ ꓙꓵꓻ ꓠꓲꓹ ꓢꓪꓸ ꓕꓯ ꓠꓬ ꓟꓸ ꓒ ꓘꓳ ꓢ ꓟꓲ ꓡꓯ ꓓꓰ ꓓꓰ ꓚꓬ ꓡ ꓡꓳ ꓟꓽ ꓢꓷꓸ ꓧꓪ ꓥꓪ ꓕꓱ ꓡꓱ ꓖꓳ ꓡꓱ ꓬꓲ ꓖꓳ ꓡꓱ ꓡꓳ ꓫꓵ ꓕꓲ ꓐꓯ ꓕꓲ ꓐꓯ ꓙꓳ ꓬꓲ ꓖꓳ ꓡꓱ ꓠꓬꓲ ꓠꓬꓲꓸ ꓠꓬꓲ ꓣꓳ ꓣꓱꓽ ꓔꓬ ꓟ ꓣꓳ ꓙꓵꓻ ꓠꓲꓹ ꓣꓳ ꓟꓸ ꓖꓶ ꓔꓬ ꓟ ꓣꓳ ꓢꓯꓸ ꓔꓬ ꓟ ꓕꓱ ꓟ ꓠꓽ ꓮꓽ ꓔꓳ ꓟꓽ ꓥ ꓡꓳ꓿ ꓢ ꓗꓪ ꓒꓵꓽ ꓒ ꓙꓵꓻ ꓠꓲꓹ ꓗꓪ ꓓꓵꓽ ꓙꓳ ꓫꓵꓽ ꓥ ꓡꓳ꓿ ꓒꓵꓽ ꓒ ꓙꓵꓻ ꓠꓲꓹ ꓗꓪ ꓝꓸ ꓙꓳ ꓫꓵꓽ ꓥ ꓫꓵ꓿ ꓢ ꓗꓪ ꓣꓳ ꓞꓲ ꓡꓯꓹ ꓡ ꓐꓳ ꓦꓬꓼ ꓠꓬꓲ ꓗꓪ ꓠꓬ ꓣꓳ ꓔꓯ ꓒꓵꓽ ꓒ ꓐꓯ ꓝꓲ ꓪ ꓟꓸ ꓟꓲ ꓢꓪꓸ ꓦꓲ ꓥꓳ ꓡ꓿ ꓖꓳ ꓡꓱ ꓖꓳ ꓡꓱ ꓖꓳ ꓒꓵꓽ ꓒ ꓖꓳ ꓟ ꓕꓱ ꓡꓱ ꓕꓱ ꓡꓱ ꓐꓯ ꓮꓲ ꓕꓲ ꓕꓲ ꓥ꓿ ꓖꓳ ꓡꓱ ꓠꓬ ꓣꓳ ꓠꓬ ꓮ ꓟꓬ ꓛꓲ ꓬꓲꓻ ꓘꓪ ꓛꓱꓹ ꓗꓪ ꓬꓲꓻ ꓙꓬ ꓟꓬ ꓛꓲ ꓗꓷ ꓔꓲ ꓖꓶ ꓐ ꓡ ꓐꓯ ꓟ ꓕꓱ ꓟ ꓕꓱ ꓟ ꓟꓲ ꓮꓽ ꓟꓬꓹ ꓬꓰ ꓛꓲ ꓟ ꓕꓱ ꓟ ꓠꓬꓲꓸ ꓠꓬꓲ ꓣꓳ ꓦꓬꓼ ꓟ ꓕꓱ ꓟ ꓮꓽ ꓘꓶꓸ ꓕꓱ ꓟ ꓬꓰ ꓛꓲ ꓟ ꓕꓱ ꓟ ꓥ꓿ ꓗꓷ ꓖꓳ ꓡꓱ ꓠꓬ ꓮ ꓟꓶ ꓠꓬ ꓕꓲ ꓕꓲ ꓘꓶꓽ ꓟ ꓔꓯ ꓐꓯ ꓢꓲ ꓠꓬꓲ ꓮ ꓔꓯ ꓓꓵꓽ ꓙꓽ ꓠꓬꓲ ꓓꓴ ꓬꓰ ꓔꓲ ꓡ ꓥ꓿ ꓮ ꓟꓶ ꓮ ꓔꓯ ꓡꓯꓼ ꓓ ꓐꓳ ꓬꓰ ꓙꓵ꓿ ꓖꓳ ꓡꓱ ꓠꓬ ꓕꓱ ꓗꓪ ꓕꓲ ꓦꓲ ꓟ ꓕꓲ ꓟ ꓗꓪ ꓡꓳꓸ ꓠꓬꓲ ꓢꓳ ꓦꓲ ꓗꓪ ꓐꓰ ꓡꓯꓼ ꓪ ꓖꓶ ꓗꓳꓸ ꓡ ꓟ ꓙꓵꓻ ꓠꓲꓹ ꓦꓲ ꓚꓰ ꓗꓷ꓿ ꓣꓳ ꓢꓳ ꓦꓲ ꓗꓪ ꓐꓰ ꓕꓲ ꓡ ꓢ ꓢ ꓡ ꓡ ꓢ ꓢ ꓶ ꓟ ꓢ ꓟ ꓡ ꓢ ꓢ ꓕꓱ ꓗꓪ ꓐꓰ ꓡꓯꓼ ꓪ ꓖꓶ ꓩꓴ ꓡ ꓟ ꓙꓵꓻ ꓠꓲꓹ ꓦꓲ ꓚꓰ ꓐꓴ ꓠꓬ ꓮꓸ ꓫꓵ ꓥ ꓐꓯ ꓟ ꓥꓪ ꓕꓱ ꓗꓪ ꓡꓯꓼ ꓛꓬ ꓟ ꓡꓰ ꓛꓬ ꓮ ꓔꓯ ꓕꓱ ꓡꓱ ꓐꓳ ꓔ ꓡꓳ꓿ ꓟꓸ ꓟꓲ ꓢꓲ ꓐꓴ ꓮꓽ ꓙꓵ ꓠꓬ ꓣꓳ ꓮꓽ ꓙꓵ ꓢꓳ ꓢꓯꓸ ꓥ꓿ ꓕꓲ ꓞꓲ ꓕꓲ ꓞꓲ ꓕꓲ ꓞꓲ ꓕꓲ ꓞꓲ ꓐꓯ ꓐꓯ ꓗꓹ ꓕꓯ ꓠꓬ ꓢ ꓠꓲ ꓢꓲ ꓗꓴ ꓫꓱ ꓡꓰ ꓡꓳ꓿ ꓖꓳ ꓡꓱ ꓠꓬꓲ ꓟꓽ ꓐꓯ ꓓꓳ ꓡꓯ ꓖꓳ ꓟ ꓪꓴꓸ ꓠꓬ ꓢꓳ ꓦꓲ ꓗꓪ ꓡꓯꓼ ꓪ ꓟꓶ ꓗꓪ ꓡ ꓟ ꓙꓵꓻ ꓠꓲꓹ ꓦꓲ ꓚꓰ ꓔꓯ ꓡꓳꓸ ꓕꓯ ꓠꓬ ꓕꓲ ꓗꓪ ꓠꓬ ꓕꓲ ꓪꓰ ꓠꓬꓲ ꓡꓯ ꓪꓴ-ꓢ ꓠꓬ ꓡꓳ꓿ ꓕꓱ ꓟ ꓣꓳ ꓔꓯ ꓡꓯꓼ ꓪ ꓖꓶ ꓩꓴ ꓡ ꓟ ꓥ꓿ ꓝꓮꓲ ꓠꓬꓲ ꓟ ꓕꓲ ꓟ ꓟ ꓪꓰ ꓡꓯ꓿ ꓕꓱ ꓟ ꓟꓲ ꓣꓳ ꓔꓯ ꓩꓳ-ꓓꓰ-ꓫꓲ ꓖꓶ ꓩꓴ ꓡ ꓟ ꓙꓵꓻ ꓚꓰ ꓕꓲ ꓟ ꓢ ꓟ ꓕꓲ ꓟ꓿ ꓫꓸ ꓟꓳ ꓡꓲ ꓟ꓿ ꓫꓸ ꓟꓳ ꓥꓪ ꓟ꓿ ꓳ ꓘꓰ ꓕꓲ ꓗꓪ ꓕꓲ ꓑ ꓠꓽ ꓔ ꓡꓯ꓿ ꓠꓬꓲꓸ ꓠꓬꓲ ꓕꓱ ꓕꓲ ꓔꓳꓸ ꓗꓪ ꓛꓲ ꓡ ꓕꓯ ꓮ ꓟꓶ ꓣꓳ ꓔꓯ ꓫꓵꓽ ꓪꓴ ꓓꓳ ꓡ ꓔꓬ ꓪꓳ ꓕꓲ ꓔꓳꓸ ꓗꓪ ꓛꓲ ꓡ ꓕꓯ ꓣꓳ ꓔꓯ ꓖꓶ ꓔ ꓟ ꓠꓬ ꓣꓳ ꓟꓶ ꓗꓪ ꓡ ꓟ ꓙꓵꓻ ꓚꓱꓹ ꓕꓱ ꓟ ꓠꓬ ꓮꓸ ꓫꓵ ꓥ ꓐꓯ ꓠꓬ ꓬꓰ-ꓢꓴ ꓠꓯꓸꓼ ꓗꓪ ꓡꓰ ꓢꓯꓼ ꓟꓬ ꓝꓸ ꓟꓶ ꓡꓳ ꓐꓯˍ ꓟ ꓔꓯ ꓣꓳ ꓘꓳ ꓣꓴˍ꓿ ꓢꓯꓼ ꓟꓬ ꓝꓸ ꓟꓶ ꓗꓷ ꓗꓸ ꓠꓯꓸ ꓢꓽ ꓟꓶ ꓝꓸ ꓡ ꓢꓯꓸ ꓔꓯ ꓟꓽ ꓓ ꓫꓵ꓿ ꓠꓬꓲꓸ ꓠꓬꓲ ꓣꓳ ꓘꓳ ꓣꓴˍ ꓟ ꓣꓳ ꓘꓳ ꓣꓴˍ ꓟ ꓙꓵꓻ ꓚꓱꓹ ꓠꓬ ꓮꓸ ꓫꓵ ꓥ ꓐꓯ ꓠꓬ ꓙꓵꓻ ꓠꓲꓹ ꓐꓰ ꓞꓳ ꓙꓳ ꓚꓱꓹ ꓔꓯ ꓠꓬ ꓕꓲ ꓧꓪꓹ ꓐꓰ ꓝꓸ ꓙꓰ ꓝꓲˍ ꓟ ꓕꓱ ꓟ꓿ ꓮꓽ ꓢꓳ ꓞꓳ ꓙꓳ ꓚꓱꓹ ꓡꓳꓸ ꓟꓽ ꓐꓲ ꓗꓷ ꓡꓰ ꓠꓬ ꓟꓸ ꓒ ꓡ ꓥꓪ ꓔ ꓔ ꓡꓰ ꓬꓰ ꓗꓳ ꓐꓯ ꓔ ꓠꓽ ꓗꓴ ꓞꓳ ꓐꓯˍ ꓟ ꓥ꓿ ꓖꓳ ꓥ ꓟꓲ ꓠꓬꓲꓸ ꓠꓬꓲ ꓣꓳ ꓔꓯ ꓗꓪ ꓓꓵꓽ ꓡ ꓔꓬ ꓟ ꓕꓱ ꓟ ꓬꓰ ꓫꓸ ꓓꓴ ꓠꓬ ꓮꓸ ꓫꓵ ꓗꓷ ꓡꓰ ꓐꓯ ꓔꓬ ꓙꓵꓻ ꓗꓷ ꓠꓬ ꓓꓻ ꓥꓳ꓿ ꓣꓳ ꓟ ꓬꓲ ꓔꓬ ꓡꓳ ꓓꓵꓽ ꓡ ꓔꓬ ꓫꓵ꓿ ꓒꓱ ꓒ ꓐꓴ ꓟꓸ ꓖꓶ ꓔ ꓟ ꓙꓵꓻ ꓚꓱꓹ ꓗꓪ ꓐꓰ ꓥꓳꓽ ꓙꓰ ꓝꓲˍ ꓟ ꓧꓶꓸ ꓙꓰ ꓝꓲˍ ꓟ ꓕꓱ ꓡꓱ ꓫꓴꓽ ꓣꓳ ꓔꓯ ꓓꓵꓽ ꓡ ꓔꓬ ꓫꓵ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟ ꓡꓳ ꓐꓯˍ ꓟ ꓠꓬ ꓥꓳ꓿ ꓖꓳ ꓡꓱ ꓥ ꓟꓲ ꓢꓯꓼ ꓟꓬ ꓝꓸ ꓟꓶ ꓗꓷ ꓗꓸ ꓠꓯꓸ ꓬꓰ ꓠꓹ ꓟ ꓟꓲ ꓐꓲ ꓘꓶ ꓣꓳ ꓔꓯ ꓡꓯꓼ ꓖꓶ ꓔꓲ ꓟ ꓓꓪ ꓡꓰ꓿ ꓣꓳ ꓔꓯ ꓖꓶ ꓔꓲ ꓟ ꓡꓯꓼ ꓪ ꓠꓬ ꓮꓸ ꓫꓵ ꓥ ꓐꓯ ꓠꓬ ꓢꓯꓼ ꓟꓬ ꓝꓸ ꓟꓶ ꓗꓷ ꓢꓴ ꓠꓬ ꓞꓳ ꓙꓳ ꓚꓱꓹ ꓗꓪ ꓡꓳꓸ ꓐꓲ ꓠꓹ ꓟ ꓢꓯꓼ ꓕꓵꓼ ꓢꓲ ꓞꓳ ꓫꓱꓽˍ ꓟ ꓙꓵꓻ ꓚꓰ꓿ ꓕꓯ ꓬꓲ ꓩꓴ ꓕꓳ ꓕꓳ ꓶ 2 ꓕꓱ ꓗꓪ ꓣꓳ ꓡꓳꓸ ꓠꓬꓲ 8 ꓝꓲꓸ 10 ꓝꓲꓸ ꓗꓪ ꓛꓲ ꓡꓳꓸ ꓠꓬꓲ ꓗꓷ ꓠꓬ ꓟꓲ ꓠꓯ ꓗꓪ ꓣꓱꓽ ꓛꓰ ꓗꓪ ꓐꓰ ꓢꓯꓼ ꓟꓬ ꓝꓸ ꓟꓶ ꓢꓴ ꓠꓬ ꓙꓲˍ ꓟ ꓞꓳ ꓙꓳ ꓠꓹ ꓟ ꓕꓲ ꓧꓪꓸ ꓐꓯ ꓓꓳ ꓐꓳ ꓡ ꓖꓶˍ ꓟ ꓔꓯ ꓕꓲ ꓧꓪꓸ ꓐꓯ ꓝꓸ ꓓꓳ ꓫꓵꓽ ꓥ꓿ ꓖꓳ ꓡꓱ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟ ꓟ ꓥ ꓡꓳ꓿ ꓮꓽ ꓟ ꓔꓯ ꓟꓲ ꓟꓽ ꓘꓶꓽ ꓘꓹ ꓞꓲ ꓠꓹ ꓟ ꓐꓯˍ ꓟ ꓖꓳ ꓡꓱ ꓛꓬ ꓓꓶ ꓣꓴ ꓗꓷ ꓠꓬꓲ ꓚꓱꓹ ꓕꓲ ꓕꓱ ꓟ ꓬꓰˍ ꓟ ꓙꓳ ꓟ ꓔꓯ ꓠꓬꓲ ꓕꓱ ꓟ ꓠꓬꓲ ꓟ ꓡꓰ ꓵ ꓗꓷ ꓢꓷꓸ ꓡꓰ ꓠꓬꓲ ꓠꓬꓲ ꓣꓳ ꓘꓳ ꓣꓴˍ ꓟ ꓚꓱꓹ ꓕꓱ ꓟ ꓔꓯ ꓐꓲ ꓜꓲꓼ ꓡꓰˍ ꓡꓳ꓿ ꓗꓷ ꓕꓲ ꓵ ꓠꓬꓲ ꓡꓴꓽ ꓬꓰ ꓡ ꓥ ꓕꓱ ꓕꓲ ꓟ ꓔꓯ ꓠꓬ ꓕꓲ ꓵ ꓠꓬꓲ ꓫꓸ ꓥ꓿ ꓮꓽ ꓙꓵ ꓢꓴ ꓵ ꓔꓯ ꓡꓰ ꓮ ꓕꓯ ꓟꓬ ꓗꓷ ꓟꓬ ꓧꓪ ꓵ ꓗꓷ ꓟ ꓡꓰ ꓥꓳ ꓣꓳ ꓕꓱ ꓟ ꓖꓳ ꓡꓱ ꓥ ꓟꓲ ꓕꓲ ꓵ ꓠꓬꓲ ꓡ ꓐꓯ ꓥꓪ ꓥ꓿ ꓥꓪ ꓟ ꓠꓹ ꓵ ꓔꓯ ꓟ ꓪ ꓕꓱ ꓟ ꓮ ꓕꓯ ꓟꓲ ꓵ ꓔꓯ ꓟ ꓥ ꓟ ꓘꓳ ꓣꓴ ꓔꓯ ꓟ ꓢꓴ ꓔꓯ ꓦꓬꓼ ꓟꓬ ꓘꓶꓽ ꓟ ꓗꓷ ꓗꓷ ꓟ ꓗꓷ ꓥꓪ ꓠ ꓠꓹ ꓓꓴ ꓡ ꓥ ꓥꓪ ꓥꓪ ꓵ ꓠꓬꓲ ꓮ ꓡꓲꓳ ꓐꓯ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓪꓽ ꓢꓯꓼ ꓟꓬ ꓝꓸ ꓟꓶ ꓗꓷ ꓟ ꓥ ꓡꓳ꓿ ꓕꓱ ꓟ ꓠꓽ ꓚꓲ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓮꓽ ꓟ ꓔꓯˍ ꓟꓲ ꓟꓽ ꓘꓶꓽ ꓘꓹ ꓞꓲ ꓠꓹ ꓟ ꓬꓲˍ ꓟ ꓟꓬꓱꓽ ꓗꓪ ꓐꓰ ꓟꓽ ꓥ꓿ ꓮ ꓡꓲꓳ ꓐꓯ ꓠꓬ ꓣꓳꓽ ꓠꓽ ꓬꓲ ꓡꓯꓼ ꓟꓬꓱꓽ ꓥ ꓢꓲ ꓙꓲˍ ꓟ ꓟꓬꓱꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ꓿ ꓗꓷ ꓫꓬꓼ ꓟꓬ ꓝꓸ ꓟꓶˍ ꓟ ꓣꓳ ꓔꓯ ꓚꓰꓼ ꓔ ꓟ ꓠꓬ ꓙꓲˍ ꓟ ꓟꓬꓱꓽ ꓬꓰ ꓠꓹ ꓟ ꓐꓱ ꓶ ꓥ ꓣꓳ꓿ ꓕꓲ ꓧꓪꓹ ꓐꓯ ꓫꓬꓼ ꓟꓬ ꓟꓶ ꓢꓴ ꓛꓳ ꓫꓱꓽ ꓠ ꓗꓹ ꓟ ꓚꓱꓹ ꓟꓲ ꓕꓲ ꓧꓪꓹ ꓐꓯ ꓣꓳ ꓔꓯ ꓐꓳ ꓗꓷ ꓔ ꓫꓵꓽ ꓙꓳ ꓗꓪ꓿ ꓖꓳ ꓡꓱ ꓥ ꓟꓲ ꓠꓬꓲꓸ ꓠꓬꓲ ꓣꓳ ꓮ ꓧꓪꓹ ꓝꓮꓲ ꓕꓲ ꓕꓳ ꓗꓪ ꓣꓳ ꓡꓳꓸ ꓠꓬ ꓕꓯ ꓠꓬ ꓖꓳ ꓟ ꓟꓳꓻ ꓥꓳ ꓥ꓿ ꓗꓷ ꓖꓳ ꓡꓱ ꓠꓬ ꓞꓳ ꓟ ꓵ ꓡꓯ ꓪꓰ ꓬꓰ-ꓢꓴ ꓙꓲ-ꓢꓴ ꓔꓯ ꓡꓳ꓿ ꓮ ꓘꓰ ꓕꓱ ꓟ ꓟꓬ ꓫꓵꓽ ꓪ ꓔꓯ ꓒꓬꓱꓼ ꓡ ꓔꓯ ꓟ ꓥ꓿ ꓬꓰ-ꓢꓴ ꓔꓯ ꓘꓳ ꓣꓴ ꓗꓷ ꓢꓴ ꓠꓬ ꓢꓯꓼ ꓟꓬ ꓒꓲꓼ ꓬꓰ ꓟ ꓒꓲꓼ ꓬꓰ ꓟ ꓒꓲꓼ ꓬꓰ ꓒꓲꓼ ꓬꓰ ꓐꓯ ꓟ ꓣꓳ ꓔꓯ ꓠꓽ ꓢꓯꓼ ꓟꓬ ꓟꓽ ꓒꓲꓼ ꓐꓯ ꓟ ꓟꓸ ꓖꓶ ꓔ ꓣꓳ꓿ ꓙꓲ-ꓢꓴ ꓠꓬ ꓡꓳꓸ ꓪ ꓢꓯꓼ ꓟꓬ ꓟꓽ ꓒꓲꓼ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓬꓲ ꓐꓯ꓿ ꓪꓴꓸ ꓡꓰ ꓥ ꓟꓲ ꓢꓯꓼ ꓟꓬ ꓝꓸ ꓟꓶ ꓗꓷ ꓥ ꓟꓲ ꓝꓴꓲ ꓬꓰ ꓙꓰ ꓗꓴꓳ꓿ ꓝꓴꓲ ꓬꓰ ꓙꓰ ꓗꓴꓳ꓿ ꓢꓯꓼ ꓟꓬ ꓝꓸ ꓟꓶ ꓗꓷ ꓠꓽ ꓐꓯ ꓠꓬꓲ ꓝꓴꓲ ꓬꓰ ꓔꓯ ꓬꓰ ꓔꓯ ꓫꓵꓻ ꓗꓪ ꓚꓰ ꓝꓴꓲ ꓬꓰ ꓔꓯ ꓖꓳ ꓟ ꓢꓯꓼ ꓟꓬ ꓟꓽ ꓝꓸ ꓟꓶ ꓢꓲ ꓡ ꓞꓳ ꓥ꓿ ꓠꓬꓲꓸ ꓠꓬꓲ ꓣꓳ ꓔꓯ ꓕꓱ ꓡꓱ ꓐꓰ ꓘꓳ ꓣꓴ ꓕꓱ ꓕꓲ ꓚꓱꓹ ꓟ ꓣꓳ ꓘꓳ ꓣꓴ ꓫꓵ꓿ ꓕꓱ ꓟ ꓣꓳ ꓔꓯ ꓟꓸ ꓖꓶ ꓔ ꓪꓴ ꓫꓵ꓿ ꓪꓴꓸ ꓠꓬ ꓢꓯꓼ ꓟꓬ ꓝꓸ ꓟꓶ ꓢꓴ ꓠꓬ ꓝꓴꓲ ꓬꓰ ꓙꓰ ꓗꓪ ꓐꓶꓽ ꓙ ꓡꓱꓸ ꓗꓷ ꓗꓪ꓿ ꓥꓪ ꓡꓰ ꓥ ꓟꓲ ꓝꓮꓲ ꓕꓲ ꓧꓪꓹ ꓓꓵꓽ ꓙ ꓒꓳꓹ ꓡ ꓧꓪꓸ ꓛꓲ ꓡ꓿ ꓪꓴ-ꓢ ꓟꓲꓽ ꓙ ꓗꓪ ꓳ' ꓟꓶꓽ ꓓꓶꓽ ꓠꓬꓲ ꓛꓬ ꓖꓴ ꓥꓳꓽ ꓖꓴ ꓣꓱꓽ ꓢꓲ ꓠꓬꓲ ꓚꓱꓹ ꓡ꓿ ꓥꓪ ꓟꓲ ꓥꓪ ꓠꓽ ꓣꓱꓽ ꓛꓰ ꓗꓪ ꓐꓰ ꓙꓵꓻ ꓠꓲꓹ ꓐꓶꓸ ꓓꓴ ꓢꓯꓼ ꓟꓬ ꓝꓸ ꓟꓶ ꓗꓷ ꓐꓯ ꓠꓬ ꓮꓽ ꓡꓳ ꓒꓴ ꓮꓽ ꓡꓲ ꓠꓸ ꓡꓰ ꓤ ꓤ ꓟ ꓡꓰ ꓠꓸ ꓡꓰ ꓗꓪ ꓙꓲ ꓗꓪ ꓡꓰ ꓠꓸ ꓡꓰ ꓫꓵꓻ ꓙꓳ ꓗꓪ ꓬꓰ ꓗꓪ ꓟ ꓬꓳ ꓕꓯ ꓡꓰ ꓢꓯꓼ ꓟꓬ ꓝꓸ ꓟꓶ ꓡ꓿ ꓮ ꓠꓬꓲ ꓣꓳ ꓘꓳ ꓣꓴ ꓟ ꓚꓱꓹ ꓕꓲ ꓟ ꓥ꓿ ꓕꓱ ꓟ ꓣꓳ ꓕꓱ ꓟ ꓔꓯ ꓬꓲ ꓝꓲꓸ ꓐꓯ ꓣꓳ ꓢꓷꓸ ꓔ ꓠ ꓗꓹ ꓕꓲ ꓟ꓿ ꓖꓳ ꓡꓱ ꓥ ꓟꓬ ꓟꓶ ꓠꓬ ꓕꓱ ꓟ ꓔꓯ ꓟꓽ ꓔꓲ ꓢꓲꓽ ꓢꓲ ꓠꓬꓲ ꓮꓽ ꓟꓬꓹ ꓓꓵꓽ ꓡ ꓔꓬ ꓥ ꓣꓳ ꓗꓳ ꓡꓳ ꓗꓪ ꓣꓳ ꓬꓰ ꓟꓽ ꓐꓯ ꓡꓳ꓿ ꓓꓵꓽ ꓡ ꓔꓬ ꓐꓯ ꓡꓳ꓿ ꓣꓳ ꓠꓬ ꓕꓱ ꓟ ꓬꓲ ꓔꓯ ꓣꓳ ꓔꓯ ꓟꓸ ꓖꓶ ꓔ ꓟ ꓚꓱꓹ ꓠꓬ ꓕꓶꓻ ꓕꓶꓻ ꓡꓰ ꓥ ꓫꓵ꓿ ꓣꓳ ꓦꓲ ꓚꓰ ꓠꓬ ꓕꓶꓻ ꓕꓶꓻ ꓡꓰ ꓥ ꓫꓵ꓿ ꓣꓳ ꓦꓲ ꓚꓰ ꓠꓬ ꓤꓲ ꓤꓲ ꓡꓰ ꓥ ꓫꓵ꓿ ꓥꓪ ꓡꓰ ꓥ ꓟꓲ ꓟꓲ ꓠꓯ ꓕꓳ ꓥꓳ ꓙꓵꓻ ꓠꓲꓹ ꓕꓳ ꓥꓳ ꓐꓯ ꓟ ꓕꓱ ꓡꓱ ꓫꓵ ꓮꓽ ꓟꓬꓹ ꓣꓳ ꓔꓯ ꓙꓳ ꓡ ꓟ ꓑꓶꓸ ꓓꓴ ꓗꓷ ꓫꓵꓽ ꓟ ꓵ ꓡ ꓪꓰ꓿ ꓦꓲ ꓟ ꓗꓴ ꓟ ꓕꓯꓽ ꓢꓲ ꓗꓪ ꓟ ꓗꓴ ꓫꓵꓽ ꓠꓬ ꓙꓵꓻ ꓠꓲꓹ ꓦꓲ ꓚꓰ ꓬꓲ ꓠꓲꓹ ꓟ ꓐꓴ ꓥ ꓢꓲ ꓟꓽ ꓘꓳ ꓣꓴ ꓔ ꓟꓽ ꓓ ꓟ ꓥ ꓡꓳ꓿ ꓮ ꓘꓰ꓿ ꓕꓱ ꓟ ꓥ ꓐꓷ ꓣꓳ ꓔꓯ ꓮ ꓠꓲ ꓕꓯ ꓡꓰ ꓬꓲꓻ ꓘꓪ ꓛꓱ ꓗꓪ ꓬꓲꓻ ꓬꓯꓼ ꓩꓴ ꓡꓯ ꓢꓳ ꓦꓲ ꓗꓪ ꓛꓲ ꓬꓲꓻ ꓢꓯꓸ ꓕꓲ ꓔ ꓬꓲꓻ ꓙ ꓟ ꓕꓱ ꓟ ꓗꓷ ꓖꓳ ꓡꓱ ꓠꓬ ꓤꓯꓼ ꓡꓰ ꓟ ꓢ ꓖꓶ ꓢꓲ ꓠꓬꓲ ꓢꓳ ꓓꓴ ꓬꓲ ꓡ ꓟꓳ ꓬꓲ ꓙꓵ ꓥꓪ ꓔꓯ ꓖꓶ ꓔ ꓟ ꓬꓲ ꓙꓵ ꓐꓬꓱ꓿